ꓧꓳꓽ ꓢꓴ ꓐꓯˍ ꓟ ꓥ꓿ ꓮꓽ ꓢꓳ ꓮ ꓪꓴꓽ ꓬꓲ ꓪꓴꓸ ꓕꓲ ꓘꓶꓽ ꓗꓪ ꓢꓳ ꓗꓷ ꓟ ꓧꓳꓽ ꓢꓴ ꓐꓯˍ ꓟ ꓠꓬ ꓑꓱ-ꓣꓷ-ꓢꓲ-ꓔꓯ-ꓟꓲ꓾ ꓑꓱ-ꓣꓷ-ꓢꓲ-ꓔꓯ-ꓟꓲ ꓐꓯˍ ꓟ ꓠꓬ ꓣꓱꓽ ꓬꓯꓼ ꓢꓴ ꓔꓯ ꓫꓱꓸ ꓤ ꓠꓲꓹ ꓡꓰ ꓧꓳꓽ ꓙˍ ꓟ ꓥ꓾ ꓡꓳꓸ ꓙˍ ꓟ ꓚꓳ ꓑꓸ ꓫꓱꓸ ꓫꓱˍ ꓡꓰ ꓥ꓾ ꓣꓱꓽ ꓙˍ ꓟ ꓧꓳꓽ ꓙˍ ꓟ ꓕꓱ ꓟ ꓔꓯ ꓐꓯˍ ꓥ꓿ ꓮ ꓕꓽ ꓟꓶ ꓝꓮꓲ ꓕꓲ ꓘꓶꓽ ꓦꓲ ꓡꓰ ꓥꓳꓽ ꓗꓪ ꓝꓮꓲ ꓕꓲ ꓘꓶꓽ ꓟ ꓠꓬ ꓟꓬꓱꓽ ꓧꓳꓽ ꓢꓴ ꓔꓯ ꓐꓯˍ ꓥ꓿ ꓟꓬꓱꓽ ꓧꓳꓽ ꓢꓴ ꓔꓯ ꓐꓯˍ ꓟ ꓕꓱ ꓕꓲ ꓘꓶꓽ ꓠꓬ ꓘꓴ-ꓐꓷ-ꓠꓯ-ꓢꓲ ꓕꓱ ꓡꓱ ꓐꓯˍ ꓥ꓿ ꓘꓴ-ꓐꓷ-ꓠꓯ-ꓢꓲ ꓐꓯˍ ꓟ ꓠꓬ ꓡꓲ ꓙꓲꓽ ꓢꓴ ꓕꓱ ꓡꓱ ꓐꓯˍ ꓫꓵ꓿ ꓡꓲ ꓙꓲꓽ ꓢꓴ ꓐꓯ ꓕꓯ ꓢꓷꓸˍ ꓥ꓿ ꓟꓳꓻ ꓓꓳ ꓗꓪ ꓠꓬ ꓟꓳꓻ ꓓꓳ ꓫꓵꓸ ꓢꓴ ꓙꓳˍ ꓥ꓿ ꓬꓲꓻ ꓡꓴꓽ ꓐꓱ ꓗꓪ ꓟ ꓡꓲ ꓔꓯ ꓠꓬ ꓡꓲ ꓫꓵꓸ ꓢꓴ ꓙꓳˍ ꓫꓵ꓿ ꓖꓳ ꓟ ꓔꓯ ꓡꓲ ꓙꓲꓽ ꓢꓴ ꓐꓯˍ ꓫꓵ꓿ ꓡꓲ ꓖꓳ ꓟ ꓡꓰ ꓕꓲ ꓛꓱꓽ ꓗꓪ ꓙꓰ ꓝꓲ ꓠꓲꓹ ꓫꓸ ꓠꓬ ꓬꓲ ꓙꓲꓽ ꓢꓴ ꓡꓰ ꓙꓲꓽ ꓠ ꓗꓹ ꓫꓵ꓿ ꓮꓽ ꓠꓱ ꓟ ꓦꓬꓼ ꓠꓬꓲ ꓗꓪ ꓠꓬ ꓠꓬꓲꓸ ꓠꓬꓲ ꓟ ꓦꓬꓼ ꓠꓬꓲ ꓡꓰ ꓬꓲ ꓙꓽ ꓬꓲ ꓘꓶꓸ ꓔꓶ ꓢꓲ ꓠꓬꓲ ꓑꓳꓽ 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 ꓕꓲ ꓙꓰ ꓫꓵꓽ ꓟꓽ ꓥ ꓥ꓿ ꓮꓽ ꓠꓱ ꓟ ꓦꓬꓼ ꓠꓬꓲ ꓗꓪ ꓠꓬ ꓟꓶ ꓛ ꓔꓶ ꓔ ꓫꓵꓽ ꓕꓲ ꓤꓲ ꓘꓴ ꓔꓶ ꓔ ꓠꓽ ꓥ꓾ ꓬꓲ ꓘꓴ ꓔꓶ ꓢꓲ ꓠꓽ ꓬꓯꓼ ꓛꓬ ꓕꓲ ꓔꓶ ꓗꓷ ꓔ꓾ ꓖꓳ ꓕꓯ ꓚꓵ ꓚ ꓟꓬꓹ ꓕꓲ ꓞꓳ ꓗꓷ ꓔ ꓫꓵꓽ꓿ ꓮ ꓕꓯ ꓚꓵ ꓚ ꓟ ꓮ ꓡꓲ ꓛꓱꓽ ꓙꓰ ꓠꓲꓹ ꓫꓸ ꓟꓲꓽ ꓦꓬꓼ ꓡꓰ ꓙꓱ ꓐꓯ ꓟ ꓠꓯ ꓔꓱꓹ ꓢꓲ ꓬꓲ ꓚꓵ ꓚ ꓕꓲ ꓟ ꓔꓯ ꓚꓵ ꓠ ꓗꓹ ꓫꓵꓽ꓿ ꓮ ꓕꓯ ꓚꓵ ꓟꓽ ꓜꓳꓽ ꓡꓰ ꓠꓬ ꓟꓽ ꓥ ꓙꓰ ꓠꓽ ꓥ꓿ ꓢꓷꓸ ꓢꓴ ꓐꓯ ꓠꓬ ꓚꓵ ꓜꓳꓽ ꓡꓰ ꓠ ꓚꓵ ꓜꓳꓽ ꓡꓰ ꓠ ꓕꓲ ꓚꓵ ꓡꓯ ꓡꓲ ꓙꓲꓽ ꓢꓴ ꓖꓳ ꓟ ꓠꓬ ꓕꓲ ꓣꓳ ꓡꓰ ꓠꓬ ꓟꓲꓽ ꓬꓰ ꓟꓽ ꓠꓸ ꓫꓵꓽ꓿ ꓖꓳ ꓗꓪ ꓡꓲ ꓘꓴꓽ ꓠꓯꓸꓼ ꓗꓪ ꓟꓲꓽ ꓐꓬꓱꓽ ꓘꓶꓽ ꓟꓯꓻ ꓢꓴ ꓮꓽ ꓙꓵ ꓕꓲ ꓠꓲꓹ ꓕꓲ ꓪꓺꓼ ꓟꓲꓽ ꓟ ꓖꓳ ꓡꓱ ꓬꓰ ꓠ ꓔ ꓫꓵꓽ꓿ ꓪ ꓕꓯ ꓡꓲ ꓮ ꓡꓲ ꓕꓲ ꓛꓱꓽ ꓙꓰ ꓝꓲ ꓠꓲꓹ ꓫꓵˍ ꓠꓬ ꓙꓰ ꓡ ꓫꓵꓽ꓿ ꓮꓽ ꓠꓱ ꓟ ꓦꓬꓼ ꓠꓬꓲ ꓗꓪ ꓐꓯ ꓫꓵꓽ ꓥ꓿ ꓠꓬꓲꓸ ꓠꓬꓲ ꓟ ꓦꓬꓼ ꓠꓬꓲ ꓗꓪ ꓠꓬ ꓬꓲ ꓙꓽ ꓔꓶ ꓔ ꓢꓲ ꓠꓬꓲ ꓑꓳꓽ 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 ꓟꓶ ꓖꓳ ꓟ ꓡꓰ ꓙꓰˍ ꓠꓽ ꓥ꓿ ꓮꓽ ꓠꓱ ꓟ ꓠꓬ ꓟꓲꓽ ꓦꓲ ꓗꓪ ꓙꓳ ꓙꓰˍ ꓫꓵꓽ꓿ ꓟꓶ ꓔꓶ ꓔ ꓢꓲ ꓠꓬꓲ ꓚꓵ ꓚ ꓚꓵꓽ ꓢꓲ ꓙꓰˍ ꓫꓵꓽ꓿ ꓮ ꓕꓯ ꓖꓳ ꓗꓪ ꓪꓴꓸ ꓓꓵ ꓣꓱꓽ ꓢꓴ ꓟ ꓔꓯ ꓠꓬ ꓡꓲ ꓙꓲꓽ ꓢꓴ ꓐꓯˍ ꓫꓵꓽ꓿ ꓮ ꓕꓯ ꓡꓲ ꓙꓲꓽ ꓢꓴ ꓖꓳ ꓟ ꓠꓬ ꓡꓲ ꓮ ꓡꓲ ꓕꓲ ꓛꓱꓽ ꓗꓪ ꓙꓰ ꓠ ꓗꓹ ꓐꓯˍ ꓟ ꓔꓯ ꓧꓳꓽ ꓟꓳꓸ ꓖꓶ ꓢꓴ ꓐꓯˍ ꓫꓵꓽ ꓥ꓿ ꓕꓱ ꓟ ꓠꓬ ꓡꓲ ꓙꓰ ꓚꓱꓹ ꓖꓴ ꓟꓳꓸ ꓖꓶ ꓢꓴ ꓐꓯ ꓛꓲ ꓡ ꓥ꓿ ꓮ ꓡꓲ ꓟ ꓡꓲ ꓛꓱꓽ ꓙꓰ ꓠ ꓔ ꓡꓲ ꓛꓱꓽ ꓙꓰ ꓠ ꓗꓹ ꓐꓯˍ ꓟ ꓬꓲ ꓚꓱꓹ ꓟꓳꓸ ꓢꓴ꓿ ꓮ ꓕꓯ ꓬꓲ ꓪꓽ ꓤ ꓬꓲ ꓕꓲ ꓐꓰ ꓕꓲ ꓪꓺꓼ ꓟꓲꓽ ꓬꓰ ꓢꓴ ꓠꓬ ꓬꓲ ꓮ ꓡꓲ ꓐꓯ ꓡꓰ ꓬꓰ ꓥ ꓥ꓾ ꓬꓲ ꓮ ꓡꓲ ꓐꓯ ꓡꓰ ꓬꓰ ꓡꓰ ꓮ ꓡꓲ ꓐꓯ ꓡꓰ ꓬꓰ ꓕꓯ ꓠꓬ ꓡꓲ ꓟ ꓖꓳ ꓡꓱ ꓙꓰ ꓡ ꓫꓵꓽ꓿ ꓖꓳ ꓟ ꓡꓰ ꓐꓰ ꓘꓴ ꓜꓲ ꓞꓳ ꓗꓪˍ ꓟꓲ ꓡꓲ ꓙꓲꓽ ꓢꓴ ꓙꓳ ꓠ ꓗꓹ ꓥ ꓐꓯ ꓫꓵꓽ ꓥ꓿ ꓡꓲ ꓙꓲꓽ ꓢꓴ ꓫꓱ ꓫꓱ ꓟ ꓙꓳ ꓠ ꓗꓹ ꓫꓵꓽ꓿ ꓣꓳ ꓘꓴ ꓜꓲ ꓞꓳ ꓕꓱ ꓟ ꓔꓯ ꓡꓰ ꓕꓲ ꓛꓱꓽ ꓗꓪ ꓙꓰ ꓝꓲ ꓠꓲꓹ ꓫꓵˍ ꓘꓴ ꓜꓲ ꓞꓳ ꓟꓲꓽ ꓐꓬꓱꓽ ꓘꓶꓽ ꓮ ꓡꓲ ꓫꓵꓽ ꓬꓰ ꓠ ꓗꓹ ꓐꓯˍ ꓟ ꓠꓬ ꓘꓴ ꓜꓲ ꓞꓳ ꓗꓪ ꓧꓳꓽ ꓢꓴ ꓐꓴ ꓠꓯꓸꓼ ꓗꓪ ꓓꓻ ꓫꓵꓽ꓿ ꓮ ꓕꓯ ꓘꓴ ꓜꓲ ꓞꓳ ꓐꓱ ꓶ ꓕꓲ ꓘꓳꓼ ꓐꓱ ꓶ ꓕꓲ ꓘꓳꓼ ꓔꓶ ꓙꓱꓽ ꓙꓳ ꓝꓲ꓾ ꓕꓲ ꓘꓳꓼ ꓐꓱ ꓶ ꓕꓲ ꓘꓳꓼ ꓟꓲꓽ ꓕꓯ ꓢꓲ ꓟ ꓐꓱ ꓶ ꓔꓶ ꓙꓱꓽ ꓙꓳ ꓝꓲ꓾ ꓧꓳꓽ ꓥ ꓟꓲ ꓚꓱꓹ ꓖꓳ ꓟ ꓔꓯ ꓟꓳꓸ ꓔ ꓢꓲ ꓧꓳꓽ꓿ ꓖꓳ ꓡꓱ ꓕꓯ ꓘꓴ ꓜꓲ ꓞꓳ ꓟꓲ ꓚꓱꓹ ꓙꓳ ꓙꓳ ꓙꓰ ꓠꓸ ꓫꓵꓽ꓿ ꓔꓶ ꓙꓱꓽ ꓙꓳ ꓙꓳ ꓙꓰ ꓠꓸ ꓫꓵꓽ꓿ ꓪꓴꓽ ꓡ ꓟꓴ ꓡ ꓫꓵꓽ꓿ ꓮ ꓕꓯ ꓘꓴ ꓜꓲ ꓞꓳ ꓟꓲ ꓕꓲ ꓠꓲꓹ ꓕꓲ ꓪꓽ ꓧꓳꓽ ꓢꓴ ꓡꓰ ꓧꓪꓽ ꓠꓬ ꓬꓲ ꓠꓯꓸ ꓗꓪ ꓟ ꓢꓲ ꓤ ꓐꓴ ꓟꓲ ꓕꓲ ꓠꓲꓹ ꓕꓲ ꓪꓽ ꓖꓳ ꓡꓱ ꓒꓬꓱꓼ ꓡ ꓥ ꓥ꓿ ꓮ ꓕꓯ ꓡꓲ ꓔꓯ ꓟꓳꓸ ꓐꓯ ꓕꓯ ꓮ ꓕꓯ ꓟ ꓕꓯ ꓟꓲꓽ ꓦꓲ ꓮ ꓡꓲ ꓙꓰ ꓠꓲꓹ ꓫꓸ ꓡꓰ ꓙꓱꓼ ꓡꓳ ꓫꓵꓽ ꓟꓽ ꓥ ꓥ꓿ ꓟꓲꓽ ꓦꓲ ꓙꓱꓼ ꓟꓬꓽ ꓡꓰ ꓕꓯ ꓙꓲ ꓣꓳ ꓟꓽ ꓙꓲ ꓣꓳ꓿ ꓙꓲ ꓣꓳ ꓥ꓿ ꓕꓳ ꓥꓳ ꓙꓱꓼ ꓡ ꓕꓯ ꓮꓽ ꓘꓶꓸ ꓙꓲ ꓣꓳ ꓓꓴ ꓙꓳ ꓫꓵꓽ꓿ ꓒꓳ-ꓡꓳ ꓡꓰ ꓡꓲ ꓐꓬ ꓡꓰ ꓟ ꓟꓬꓽ ꓟꓬꓽ ꓧꓪ ꓐꓳ ꓗꓷ ꓔ ꓥ ꓕꓳ ꓶ ꓗꓪ ꓡꓲ ꓕꓱ ꓟ ꓟꓲꓽ ꓦꓲ ꓣꓳ ꓠꓱꓽ ꓪ ꓡꓰ ꓟꓽ ꓙꓱꓼ ꓡ ꓥ ꓠꓬ ꓣꓳ ꓠꓱꓽ ꓟ ꓕꓯꓽ ꓢꓲ ꓟꓬꓽ ꓠꓬꓲ ꓙꓱꓼ ꓡ ꓕꓯ ꓠꓬ ꓬꓲ ꓘꓴꓽ ꓠꓯꓸꓼ ꓗꓪ ꓟꓲꓽ ꓟꓯꓻ ꓢꓴ ꓤꓲ ꓟ ꓪ ꓜꓲ ꓢꓯꓼ ꓕꓵꓼ ꓠ ꓗꓹ ꓟꓽ ꓗꓹ꓿ ꓪ ꓜꓲ ꓢꓯꓼ ꓕꓵꓼ ꓠ ꓗꓹ꓾ ꓪ ꓜꓲ ꓪꓴꓽ ꓧꓶ ꓠ ꓗꓹ꓿ ꓖꓳ ꓟ ꓡꓰ ꓐꓰ ꓥꓪ ꓣꓳ ꓘꓴ ꓜꓲ ꓞꓳ ꓗꓪ ꓟꓲ ꓕꓲ ꓗ ꓕꓲ ꓧꓪꓹ ꓣꓳ ꓧꓳꓽ ꓟ ꓡꓰ ꓐꓰ ꓣꓳ ꓙꓲ ꓝꓲ ꓠꓲꓹ ꓫꓵ ꓟ ꓡꓰ ꓐꓰ ꓟꓽ ꓙꓲ ꓡ ꓕꓯ ꓧꓳꓽ ꓢꓴ ꓕꓲ ꓐꓴ ꓟ ꓪꓴꓽ ꓧꓶ ꓫꓵꓽ꓿ ꓪꓴꓽ ꓧꓶ ꓕꓯ ꓙꓲ ꓟꓴ ꓡꓯꓽ ꓘꓳ ꓓꓴ ꓟꓽ ꓥ ꓥ꓾ ꓠꓴ ꓥꓪ ꓕꓲ ꓙꓲ ꓟꓴ ꓡꓯꓽ ꓘꓳ ꓓꓴ ꓟꓽ ꓥ ꓫꓵꓽ꓿ ꓕꓲ ꓠꓲꓹ ꓕꓲ ꓪꓽ ꓢꓯꓼ ꓖꓶ ꓡꓯꓽ ꓘꓳ ꓢꓲ ꓠꓬꓲ ꓢꓯꓼ ꓕꓵꓼ ꓠ ꓗꓹ ꓫꓵꓽ꓿ ꓕꓲ ꓠꓲꓹ ꓕꓲ ꓪꓽ ꓧꓳꓽ ꓠ ꓗꓹ ꓫꓵꓽ꓿ ꓖꓳ ꓕꓯ ꓢꓲ ꓕꓲ ꓖꓼ ꓗꓪ ꓙꓰ ꓠ ꓫꓵꓽ꓿ ꓙꓰ ꓠ ꓗꓹ ꓟ ꓬꓲ ꓔꓶ ꓙꓱꓼ ꓗꓪ ꓛꓲ ꓬꓰ ꓫꓵꓽ꓿ ꓮ ꓕꓯ ꓧꓳꓹ ꓡꓯꓽ ꓘꓳ ꓪꓽ ꓡꓯꓽ ꓘꓳ ꓟ ꓟꓽ ꓙꓳ꓾ ꓕꓲ ꓠꓲꓹ ꓕꓲ ꓪꓽ ꓟ ꓟꓽ ꓙꓳ ꓕꓯ ꓕꓲ ꓟ ꓕꓲ ꓠꓲꓹ ꓟ ꓗꓷ ꓡꓰ ꓕꓯ ꓡꓲ ꓧꓶ ꓙꓰ ꓟꓽ ꓠ ꓟ ꓡꓰ ꓐꓰ ꓘꓴ ꓜꓲ ꓞꓳ ꓟꓲ ꓖꓳ ꓡꓱ ꓙꓰ ꓟꓽ ꓠ ꓥ꓿ ꓖꓳ ꓡꓱ ꓠꓬꓲ ꓡꓲ ꓬꓲꓻ ꓡꓴꓽ ꓐꓱ ꓗꓪ ꓕꓳ ꓥꓳ ꓔꓳꓹ ꓜꓳꓽ ꓟ ꓡꓰ ꓐꓰ ꓘꓴ ꓜꓲ ꓞꓳ ꓗꓪ ꓟꓲ ꓫꓵꓽ ꓪꓴ ꓔꓳꓹ ꓜꓳꓽ ꓡ ꓥꓳ꓾ ꓘꓶꓻ ꓡꓶꓽ ꓓꓴ ꓔꓳꓹ ꓜꓳꓽ ꓡ ꓥꓳ꓿ ꓖꓳ ꓕꓯ ꓘꓴ ꓜꓲ ꓞꓳ ꓗꓪ ꓧꓳꓽ ꓢꓴ ꓟꓳ ꓢꓴ ꓐꓴ ꓠꓬ ꓕꓲ ꓠꓲꓹ ꓕꓲ ꓪꓽ ꓟ ꓠꓲꓹ ꓟ ꓗꓪ ꓐꓰ ꓪ ꓜꓲ ꓢꓯꓼ ꓩꓴ ꓠ ꓗꓹ ꓥ ꓥ꓿ ꓢꓯꓼ ꓩꓴ ꓢꓲ ꓠꓬꓲ ꓓꓵꓽ ꓙꓽ ꓔ ꓟ ꓬꓲ ꓚꓱꓹ ꓔꓶ ꓙꓱꓼ ꓔꓶ ꓔ ꓟ ꓬꓲ ꓚꓱꓹ ꓗꓪ ꓛꓲ ꓠꓹ ꓟ ꓢꓯꓼ ꓕꓵꓼ ꓠꓹ ꓟ ꓟꓬꓱꓽ ꓐꓬꓱꓼ ꓘꓶꓽ ꓙꓳ ꓥ ꓥ꓿ ꓮ ꓕꓯ ꓡꓲ ꓘꓴꓽ ꓗꓪ ꓟꓬꓱꓽ ꓟꓯꓻ ꓢꓴ ꓔꓲ ꓕꓲ ꓜꓴ ꓟ ꓠꓬ ꓥꓪ ꓟꓬꓽ ꓠꓬꓲ ꓙꓵꓽ ꓪ ꓙꓳ꓾ ꓥꓪ ꓠꓴ ꓟꓬꓽ ꓠꓬꓲ ꓙꓵꓽ ꓪ ꓙꓳ ꓐꓯ ꓢꓲ ꓙꓵꓽ ꓪ ꓦꓴ ꓡꓯꓽ ꓘꓳ ꓔꓯ ꓠꓬ ꓡꓲ ꓕꓱ ꓟ ꓙꓰ ꓡ ꓟꓽ ꓙꓰ ꓡ꓿ ꓟꓽ ꓙꓰ ꓡꓳ꓿ ꓖꓳ ꓡꓱ ꓠꓬ ꓮꓽ ꓟ ꓟꓲꓽ ꓐꓬꓱꓼ ꓘꓶꓽ ꓮꓽ ꓟ ꓢꓷꓸ ꓢꓲ ꓠꓬꓲ ꓮꓽ ꓟ ꓟꓲꓽ ꓐꓬꓱꓼ ꓘꓶꓽ ꓗꓪ ꓮꓽ ꓟ ꓕꓲ ꓠꓲꓹ ꓕꓲ ꓪꓽ ꓢꓯꓼ ꓕꓵꓼ ꓠ ꓗꓹ ꓥ ꓥ꓿ ꓠꓴ ꓪ ꓜꓲ ꓪꓴꓽ ꓥ꓾ ꓥꓪ ꓪ ꓜꓲ ꓪꓴꓽ ꓥ ꓕꓱ ꓡꓱ ꓐꓯ ꓓꓴ ꓟꓽ ꓥ ꓬꓲ꓿ ꓡꓲ ꓗꓪ ꓟꓲ ꓖꓳ ꓡꓱ ꓐꓯ ꓓꓴ ꓟꓽ ꓥ꓾ ꓘꓴ ꓜꓲ ꓞꓳ ꓗꓪ ꓟꓲ ꓖꓳ ꓡꓱ ꓐꓯ ꓓꓴ ꓟꓽ ꓥ ꓬꓲ꓿ ꓧꓳꓽ ꓢꓴ ꓐꓴ ꓠꓬ ꓕꓲ ꓠꓲꓹ ꓕꓲ ꓪꓽ ꓖꓪ ꓙꓱ ꓡꓯꓽ ꓧꓳ꓾ ꓖꓪ ꓙꓱ ꓡꓯꓽ ꓧꓳˍ ꓟ ꓡꓰ ꓐꓰ ꓔꓶ ꓙꓱꓽ ꓔꓶ꓾ ꓔꓶ ꓙꓱꓽ ꓔꓶ ꓔ ꓟ ꓡꓰ ꓐꓰ ꓧꓳꓽ꓿ ꓘꓶꓻ ꓡꓶꓽ ꓓꓴ ꓙꓳˍ ꓟꓲ ꓖꓪ ꓙꓱ ꓡꓯꓽ ꓧꓳ꓿ ꓖꓳ ꓡꓱ ꓢꓲ ꓕꓲ ꓚ ꓙꓰ ꓥ ꓝꓲ ꓓꓴ ꓐꓴˍ ꓟꓲ ꓖꓳ ꓡꓱ ꓬꓰˍ ꓟ ꓔꓯ ꓣꓳ ꓝꓲ ꓓꓴ ꓕꓳ 15 ꓕꓱ ꓗꓪ ꓡꓳꓸ ꓟꓳꓻ ꓗꓷ ꓥ꓿ ꓫꓵꓽ ꓪꓴꓻ ꓙꓳ ꓡ ꓕꓯ ꓖꓪ ꓙꓱ ꓡꓯꓽ ꓧꓳ꓿ ꓖꓪ ꓙꓱ ꓞꓷꓹ ꓗꓷ ꓠꓬ ꓞꓷꓹ ꓔ ꓟ ꓖꓳ ꓟ ꓔꓯ ꓛꓳ꓿ ꓖꓳ ꓡꓱ ꓬꓰˍ ꓥ ꓥ꓿ ꓣꓳ ꓘꓴ ꓜꓲ ꓞꓳ ꓗꓪˍ ꓟꓲ ꓫꓵꓽ ꓪꓴꓻ ꓓꓳ ꓡ ꓕꓯ ꓖꓪ ꓙꓱ ꓡꓯꓽ ꓧꓳ꓾ ꓖꓪ ꓙꓱ ꓡꓯꓽ ꓧꓳ ꓢꓲ ꓧꓳꓹ ꓡꓰ ꓕꓯ ꓧꓳꓹ ꓡꓰ ꓟ ꓔꓯ ꓣꓱꓽ꓿ ꓖꓳ ꓡꓱ ꓢꓲ ꓠꓬꓲ ꓔꓶ ꓙꓱꓽ ꓔꓯ ꓟꓳꓸ ꓙꓰ꓿ ꓖꓳ ꓡꓱ ꓬꓰˍ ꓕꓯ ꓘꓴ ꓜꓲ ꓞꓳ ꓪꓴꓽ ꓡ ꓥ ꓥ꓿ ꓕꓲ ꓟ ꓕꓲ ꓠꓲꓹ ꓟ ꓕꓲ ꓟ ꓕꓲ ꓫꓵꓽ ꓠꓴ ꓢꓲ ꓙꓲꓽ ꓪ ꓙꓳ ꓥ꓾ ꓥꓪ ꓢꓲ ꓙꓲꓽ ꓪ ꓙꓳ ꓥ ꓕꓱ ꓐꓯ ꓡꓯꓽ ꓘꓳ ꓔꓬ ꓠꓬ ꓘꓴ ꓜꓲ ꓞꓳ ꓙꓰ ꓟꓽ ꓠ ꓥ꓿ ꓮ ꓟꓶ ꓠꓬ ꓙꓲꓽ ꓪ ꓚꓱꓹ ꓗꓪ ꓡꓰ ꓓꓵꓽ ꓡꓯ ꓐꓯˍ ꓟ ꓥ꓿ ꓔꓯ ꓟꓳꓸ ꓙꓰˍ ꓥꓳ ꓥ꓿ ꓙꓲꓽ ꓪ ꓣꓱꓽˍ ꓟ ꓚꓱꓹ ꓗꓪ ꓓꓵꓽ ꓙꓰˍ ꓟ ꓘꓴ ꓜꓲ ꓞꓳ ꓕꓱ ꓟ ꓠꓬ ꓮ ꓡꓲ ꓐꓰ ꓙꓲꓽ ꓪ ꓣꓱꓽ ꓢꓴ ꓠꓯꓸꓼ ꓗꓪ ꓓꓵꓽ ꓡꓰ ꓥ꓾ ꓙꓲꓽ ꓪ ꓣꓱꓽˍ ꓟ ꓬꓲ ꓚꓱꓹ ꓗꓪ ꓓꓵꓽ ꓡꓰ ꓥ ꓐꓯˍ ꓟ ꓔꓯ ꓣꓳ ꓢꓳ ꓠꓬꓲ ꓡꓳꓸ ꓠꓬꓲ ꓓꓴ ꓥꓳ ꓥ꓿ ꓟꓸ ꓟꓲ ꓗꓪ ꓣꓳ ꓡꓳꓸ ꓠꓬꓲ ꓕꓯ ꓝꓲ ꓓꓴ ꓐꓴ ꓠꓬ ꓙꓲꓽ ꓪ ꓣꓱꓽ ꓢꓴ ꓟꓽ ꓥ ꓐꓯˍ ꓟ ꓔꓯ ꓣꓳ ꓡꓳꓸ ꓟꓳꓻ ꓗꓷ ꓥ꓿ ꓕꓲ ꓡꓲꓹ ꓟ ꓙꓲꓽ ꓪ ꓕꓲ ꓟ ꓟꓴ ꓕꓲ ꓟ ꓵ ꓟꓽ ꓥ꓾ ꓕꓲ ꓟ ꓙꓲꓽ ꓪ ꓟꓬꓽ ꓠꓬꓲ ꓙꓳ꓾ ꓕꓲ ꓟ ꓠꓲꓸ ꓠꓬꓲ ꓙꓳ꓾ ꓕꓱ ꓡꓱ ꓐꓱ ꓡꓯꓽ ꓘꓳˍ ꓟ ꓟꓽ ꓐꓯ ꓔ ꓥ꓿ ꓙ ꓣꓳꓽˍ ꓟ ꓠꓲꓹ ꓟ ꓡꓰ ꓣꓱꓽ ꓙ ꓧꓳꓽ ꓙ ꓚꓱꓹ ꓖꓴ ꓟꓳꓸ ꓖꓶ ꓢꓲꓽ ꓫꓬ ꓕꓳ ꓶ ꓗꓪ ꓠꓬ ꓕꓱ ꓡꓱ ꓐꓯ ꓔ ꓥꓳ꓿ ꓖꓳ ꓡꓱ ꓥ ꓟꓲ ꓠꓬꓲꓸ ꓠꓬꓲ ꓘꓴ ꓜꓲ ꓞꓳ ꓕꓲ ꓟ ꓡꓰ ꓕꓲ ꓟ ꓘꓴ ꓜꓲ ꓞꓳ ꓕꓲ ꓫꓵꓽ ꓡꓰ ꓕꓲ ꓫꓵꓽ ꓥ ꓘꓴ ꓜꓲ ꓞꓳ ꓗꓷ ꓬꓲ ꓫꓵꓽ ꓐꓯ ꓖꓴ ꓟꓽ ꓓ ꓥ꓿ ꓮꓽ ꓟꓬꓹ ꓫꓵꓽ ꓙꓳˍ ꓟꓶ ꓟ ꓦꓬꓼ ꓠꓬꓲ ꓗꓪ ꓠꓬ ꓙꓲꓽ ꓚꓱꓹˍ ꓟꓲ ꓟꓽ ꓫꓱꓸ ꓡꓯꓽ ꓘꓳ꓾ ꓧꓳꓽ ꓚꓱꓹˍ ꓟꓲ ꓟꓽ ꓫꓱꓸ ꓡꓯꓽ ꓘꓳ꓾ ꓙꓲꓽ ꓪꓽ ꓚꓱꓹˍ ꓟꓲ ꓟꓽ ꓫꓱꓸ ꓡꓯꓽ ꓘꓳ꓾ ꓬꓲ ꓫꓵꓽ ꓬꓲ ꓙꓲꓽ ꓮꓽ ꓟꓬꓹ ꓫꓵꓽ ꓕꓱ ꓡꓱ ꓓꓳ ꓡ ꓟ ꓮ ꓡꓲ ꓐꓰ ꓓꓳ ꓡ ꓥ꓿ ꓮ ꓡꓲ ꓐꓰ ꓙꓲꓽ ꓪꓽ ꓚꓱꓹ ꓗꓪ ꓓꓵꓽ ꓙꓰ ꓥ꓿ ꓬꓰ-ꓢꓴ ꓡꓰ ꓐꓯ ꓔ ꓟ ꓬꓲ ꓚꓱꓹ ꓗꓪ ꓐꓰ ꓧꓶꓸ ꓙꓰ ꓢꓲ ꓠꓬꓲ ꓟꓲ ꓠꓯ ꓗꓪ ꓟ ꓙꓲꓽ ꓪꓽ ꓣꓱꓽ ꓚꓱꓹ ꓗꓪ ꓓꓵꓽ ꓙꓰ ꓥ꓿ ꓕꓲ ꓜꓶꓻ ꓗꓸ ꓠꓯꓸ ꓕꓲ ꓜꓶꓻ ꓝꓲ ꓓꓴ ꓐꓴ ꓡꓰ ꓡꓯꓼ ꓙꓱ ꓩꓴ ꓡ ꓟ ꓔꓯ ꓟꓽ ꓫꓱꓸ ꓡꓰ ꓟ ꓮ ꓡꓲ ꓐꓰ ꓓꓳ ꓡ ꓥ ꓐꓯˍ ꓟ ꓔꓯ ꓣꓳ ꓡꓳꓸ ꓠꓬꓲ ꓓꓴ ꓥꓳ ꓥ꓿ ꓬꓲ ꓪꓴꓸ ꓮ ꓟꓶ ꓟ ꓦꓬꓼ ꓠꓬꓲ ꓟ ꓐꓯ ꓕꓯ ꓠꓬ ꓧꓶꓸ ꓕꓯ ꓟ ꓔꓯ ꓟꓽ ꓫꓱꓸ ꓡꓰ ꓟ ꓮꓽ ꓟꓬꓹ ꓙꓳ ꓥ ꓥ꓿ ꓟꓸ ꓟꓲ ꓕꓲ ꓝꓲꓸ ꓗꓪ ꓧꓶꓸ ꓕꓯ ꓡꓳꓸ ꓠꓬꓲ ꓡꓯ ꓥ꓿ 1 ꓗꓳ-ꓡꓲ-ꓕꓴ 11 ꓕꓱ 2 ꓝꓲꓸ ꓗꓪ ꓕꓱ ꓡꓱ ꓐꓯ ꓔ ꓥ꓿ ꓠꓴ ꓪꓽ ꓠꓬ ꓮ ꓕꓯˍ ꓟꓲ ꓥꓪ ꓓꓵꓽ ꓙꓽ ꓛꓲ ꓡ ꓢꓲ ꓥꓪ ꓡꓰ ꓟꓸ ꓖꓶˍ ꓟ ꓟꓸ ꓟꓲ ꓔꓯ ꓕꓶꓻ ꓕꓶˍ ꓡꓰ ꓒꓵꓽ ꓛꓳˍ ꓠꓬ ꓥꓪ ꓠꓬ ꓠꓴ ꓪꓽ ꓔꓯ ꓫꓱꓸ ꓖꓶˍ ꓡꓳ꓿ ꓕꓶꓻ ꓕꓶˍ ꓡꓰ ꓒꓵꓽ ꓛꓳˍ ꓠꓬꓲ ꓥꓪ ꓠꓬ ꓠꓴ ꓪꓽ ꓔꓯ ꓫꓱꓸ ꓖꓶˍ ꓡꓳ꓿ ꓝꓲ ꓓꓴ ꓒꓳ-ꓡꓳ ꓡꓰ ꓟꓸ ꓖꓶˍ ꓟ ꓟꓸ ꓟꓲ ꓔꓯ ꓕꓶꓻ ꓕꓶˍ ꓡꓰ ꓒꓵꓽ ꓛꓳˍ ꓠꓬꓲ ꓫꓱꓸ ꓖꓶˍ ꓥꓳ꓾ ꓓꓳꓹ ꓟꓴˍ ꓥꓳ ꓕꓱ ꓡꓱ ꓐꓯˍ ꓫꓵꓽ ꓥ꓿ ꓮ ꓕꓯ ꓒꓳ-ꓡꓳ ꓠꓬ ꓘꓳ-ꓡꓲ-ꓕꓴ ꓖꓴ ꓜꓲ ꓞꓳ ꓔꓯ ꓓꓵꓽ ꓙ ꓛꓲ ꓡ ꓕꓯ ꓘꓳ-ꓡꓲ-ꓕꓴ ꓢꓴ ꓠꓬ ꓕꓶꓻ ꓕꓶˍ ꓡꓰ ꓟꓸ ꓖꓶ ꓔ ꓟ ꓔꓯ ꓒꓵꓽ ꓛꓳˍ ꓟ ꓔꓯ ꓓꓵꓽ ꓙ ꓛꓲ ꓡ ꓥ ꓓꓴ꓿ ꓟꓸ ꓖꓶ ꓔ ꓟ ꓔꓯ ꓕꓶꓻ ꓕꓶˍ ꓡꓰ ꓒꓵꓽ ꓛꓳˍ ꓐꓷˍ ꓠꓬ ꓬꓲ ꓚꓱꓹ ꓗꓪ ꓐꓰ ꓧꓶꓸ ꓙꓰˍ ꓟꓽ ꓧꓶꓸ ꓙꓰˍ꓾ ꓟꓽ ꓧꓶꓸ ꓙꓰ ꓥ꓿ ꓕꓶꓻ ꓕꓶˍ ꓡꓰ ꓒꓵꓽ ꓛꓳ ꓔꓬ ꓠꓬ ꓟꓽ ꓧꓶꓸ ꓙꓰ꓿ ꓖꓳ ꓡꓱ ꓟꓲ ꓕꓶꓻ ꓕꓶˍ ꓡꓰ ꓒꓵꓽ ꓛꓳˍ ꓟ ꓟꓽ ꓗꓷ ꓡꓰ ꓐꓷˍ ꓠꓬ ꓧꓶꓸ ꓙꓰˍ ꓥ ꓥ꓿ 2 ꓕꓲ-ꓢ-ꓡꓳ-ꓠꓲ-ꓬ 2 ꓕꓱ 15 ꓗꓪˍ ꓟꓲ ꓡꓳꓸ ꓠꓬꓲ ꓡꓯ ꓥ꓿ ꓪ ꓔꓱ ꓡꓱ ꓐꓯ ꓔ ꓥ꓾ 2 ꓕꓲ 2 ꓕꓱ 15 ꓞꓳ ꓗꓪ ꓖꓳ ꓡꓱ ꓠꓬꓲ ꓬꓲꓼ ꓤ ꓠꓬꓲ ꓤ ꓐꓴ ꓥꓪ ꓠꓴꓽ ꓟꓷꓽ ꓠꓷꓹ ꓘꓶꓽ ꓐꓰ ꓕꓳ ꓶ ꓡꓯꓼ ꓫꓴ ꓗꓪ ꓐꓰ ꓠꓴ ꓪꓽ ꓔꓯ ꓟꓸ ꓖꓶ ꓗꓷ ꓟ ꓟꓸ ꓟꓲ ꓔꓯ ꓕꓶꓻ ꓕꓶˍ ꓡꓰ ꓣꓴ ꓔ꓿ ꓕꓲ ꓗꓪ ꓐꓯˍ ꓟ ꓠꓬ ꓝꓲ ꓓꓴ ꓐꓴ ꓡꓰ ꓕꓳ ꓶ ꓐꓳ ꓢꓲ ꓠꓬꓲ ꓟꓸ ꓖꓶ ꓗꓷ ꓟ ꓠꓬ ꓢꓲꓽ ꓫꓬ ꓕꓳ ꓶ ꓕꓱ ꓟ ꓔꓯ ꓐꓯˍ ꓥꓳ ꓥ꓿ ꓕꓱ ꓟ ꓔꓯ ꓕꓶꓻ ꓕꓶˍ ꓡꓰ ꓣꓴ ꓔ꓿ ꓝꓮꓲ ꓠꓬ ꓟꓷꓽ ꓠꓷꓹ ꓘꓶꓽ ꓗꓪ ꓐꓰ ꓟꓸ ꓖꓶ ꓗꓷ ꓟ ꓝꓲ ꓓꓴ ꓐꓴ ꓦꓬꓼ ꓠꓬꓲ ꓗꓪ ꓝꓲ ꓓꓴ ꓐꓴ ꓡꓰ ꓟꓸ ꓗꓷ ꓢꓲ ꓠꓬꓲ ꓟꓽ ꓐꓳ ꓔ ꓫꓵꓽ ꓘꓴ ꓜꓲ ꓞꓳ ꓔꓯ ꓟꓸ ꓖꓶ ꓗꓷ ꓟ ꓖꓳ ꓡꓱ ꓟꓲ ꓢꓲꓽ ꓫꓬ ꓕꓳ ꓶ ꓗꓪ ꓟꓽ ꓐꓳ ꓗꓷ ꓔ ꓟ ꓬꓲ ꓪꓽ ꓑ ꓙꓽ ꓗꓷ ꓟ ꓖꓳ ꓟ ꓔꓯˍ ꓟꓲ ꓕꓶꓻ ꓕꓶˍ ꓡꓰ ꓣꓴ ꓔ ꓕꓱ ꓡꓱ ꓐꓯˍ ꓥ꓿ ꓠꓬꓲꓸ ꓠꓬꓲ ꓣꓳ ꓐꓴ ꓠꓬ ꓮꓸ ꓫꓵ ꓔꓯ ꓕꓶꓻ ꓕꓶˍ ꓡꓰ ꓣꓴ ꓔ ꓠ ꓗꓹ꓾ ꓢꓲꓽ ꓫꓬ ꓕꓳ ꓶ ꓕꓱ ꓟ ꓔꓯ ꓕꓶꓻ ꓕꓶˍ ꓡꓰ ꓣꓴ ꓔ ꓠ ꓗꓹ꓿ ꓮ ꓡꓲ ꓐꓯ ꓠꓬ ꓣꓳ ꓔꓯ ꓡꓯꓼ ꓙꓱ ꓩꓴ ꓡ ꓟ ꓪꓴ-ꓢ ꓐꓯ ꓘꓶ꓾ ꓪꓴ-ꓢ ꓙꓲꓽ ꓚꓱꓹ꓾ ꓪꓴ-ꓢ ꓕꓵꓼ ꓪ ꓠꓬ ꓢꓲꓽ ꓫꓬ ꓕꓳ ꓶ ꓕꓱ ꓟ ꓠꓯꓸꓼ ꓗꓪ ꓙꓳˍ ꓥ ꓥ꓿ ꓮ ꓕꓯ ꓟꓸ ꓟꓲ ꓕꓱ ꓟ ꓔꓯ ꓣꓳ ꓕꓶꓻ ꓕꓶˍ ꓡꓰ ꓣꓴ ꓔ ꓕꓯ ꓣꓳ ꓥ ꓟꓲ ꓢꓴ ꓔꓯ ꓔꓲ ꓚ ꓟꓸ ꓖꓶ ꓠ ꓗꓹ ꓟꓽ ꓗꓹ꓾ ꓟꓸ ꓖꓶ ꓠ ꓗꓹ꓿ ꓟꓸ ꓟꓲ ꓗꓪ ꓙꓳˍ ꓟ ꓡꓰ ꓐꓰ ꓟꓸ ꓖꓶ ꓠ ꓗꓹ ꓥ꓿ 3 ꓕꓱ꓾ 2 ꓕꓲ-ꓢ-ꓡꓳ-ꓠꓲ-ꓬ 3 ꓕꓱ 6 ꓝꓲꓸ ꓗꓪ ꓕꓱ ꓡꓱ ꓐꓯˍ ꓥ꓿ ꓬꓲꓼ ꓤ ꓠꓬꓲ ꓤ ꓐꓴ ꓥꓪ ꓠꓴꓽ ꓡꓰ ꓟꓸ ꓖꓶ ꓗꓷ ꓟ ꓟꓸ ꓟꓲ ꓔꓯ ꓟꓽ ꓛꓳ ꓛꓳ꓿ ꓞꓳ ꓐꓴ ꓬꓰ ꓔꓬ ꓟ ꓬꓲꓼ ꓤ ꓠꓬꓲ ꓤ ꓐꓴ ꓮ ꓡꓲ ꓕꓲ ꓣꓳ ꓔꓯˍ ꓟꓲ ꓟꓽ ꓙ ꓡꓯꓽ ꓘꓳ ꓠꓹ ꓟ ꓥꓪ ꓠꓴꓽ ꓠꓬ ꓣꓳ ꓢꓲ ꓒꓽ ꓬꓰ-ꓢꓴ ꓙꓲ-ꓢꓴ ꓟꓲ ꓗꓪ ꓐꓰ ꓠꓴ ꓪꓽ ꓔꓯ ꓕꓵꓼ ꓪꓽ ꓖꓶˍ ꓥꓳ꓿ ꓕꓶꓻ ꓕꓶˍ ꓡꓰ ꓟꓽ ꓛꓳ ꓔꓬ ꓢꓴ ꓐꓴ ꓢꓴ ꓖꓳ ꓕꓲ ꓧꓪꓽ ꓔꓯ ꓕꓽ ꓙ ꓡꓯꓽ ꓘꓳ ꓣꓳ꓿ ꓬꓲ ꓪꓽ ꓔꓯ ꓕꓽ ꓔꓯ ꓢꓳ ꓐꓯ ꓫꓵꓽ ꓥ꓿ ꓬꓲ ꓪꓽ ꓔꓯ ꓙ ꓡꓯꓽ ꓘꓳ ꓔꓯ ꓬꓲ ꓪꓽ ꓔꓯ ꓔꓯ ꓢꓳ ꓟꓶˍ ꓟꓽ ꓔꓯ ꓢꓳ ꓟꓶˍ꓾ ꓔꓯ ꓢꓳ ꓟꓶˍ ꓥꓳ꓿ ꓕꓶꓻ ꓕꓶˍ ꓡꓰ ꓟꓽ ꓛꓳ ꓢꓴ ꓔꓯ ꓙ ꓡꓯꓽ ꓘꓳ ꓔ ꓡꓯꓽ ꓘꓳ ꓠꓬ ꓬꓲ ꓪꓽ ꓡꓰ ꓐꓰ ꓗꓷ ꓡꓰ ꓫꓵꓽ꓿ ꓕꓶꓻ ꓕꓶˍ ꓛꓳˍ ꓟ ꓚꓱꓹ ꓗꓪ ꓐꓰ ꓧꓶꓹ ꓙꓰ ꓧꓹ ꓙꓰ ꓐꓴ ꓙꓰ ꓡ ꓫꓵꓽ꓿ ꓡꓯ ꓟꓲ ꓣꓳ ꓔꓯ ꓢꓯꓼ ꓖꓶ ꓔ ꓟ ꓠꓬ ꓘꓴ ꓜꓲ ꓞꓳ ꓔꓯ ꓢꓯꓼ ꓖꓶ ꓔ ꓟ ꓠꓬ ꓕꓶꓻ ꓕꓶˍ ꓡꓰ ꓣꓴ ꓔ ꓙꓳ꓿ ꓝꓲ ꓓꓴ ꓐꓴ ꓡꓰ ꓐꓳ ꓔ ꓟ ꓟꓸ ꓔ ꓟ ꓕꓱ ꓟ ꓔꓯ ꓕꓶꓻ ꓕꓶˍ ꓡꓰ ꓣꓴ꓿ ꓕꓱ ꓡꓱ ꓐꓯ ꓫꓵꓽ ꓥꓳ ꓥ꓿ ꓖꓳ ꓡꓱ ꓠꓬꓲ ꓪꓴꓸ ꓟ ꓘꓴ ꓜꓲ ꓞꓳ ꓝꓲ ꓓꓴ ꓐꓴ ꓦꓬꓼ ꓠꓬꓲ ꓗꓪ ꓟ ꓘꓴ ꓜꓲ ꓞꓳ ꓔꓯ ꓐꓯ ꓕꓯ ꓠꓬ ꓟꓬꓽ ꓠꓬꓲ ꓠꓬ ꓝꓲ ꓓꓴ ꓐꓴ ꓔꓯ ꓑ ꓙꓽ ꓗꓷ ꓢꓴ ꓝꓲ ꓓꓴ ꓐꓴ ꓡꓰ ꓐꓳ ꓔ ꓟ ꓕꓳ ꓶ ꓔꓯ ꓵ ꓟꓶ ꓢꓴ ꓐꓴ ꓖꓳ ꓕꓲ ꓧꓳꓽ ꓠꓬ ꓕꓶꓻ ꓕꓶꓻ ꓡꓰ ꓥ ꓟꓽ ꓥ꓿ ꓕꓶꓻ ꓕꓶꓻ ꓡꓰ ꓥꓳ꓿ ꓬꓲ ꓪꓽ ꓠꓬ ꓝꓲ ꓓꓴ ꓐꓴ ꓟꓸ ꓘꓶꓽ ꓝꓲ ꓓꓴ ꓐꓴ ꓧꓳꓽ ꓣꓱꓽ ꓟ ꓚꓱꓹ ꓕꓱ ꓟ ꓠꓯꓸꓼ ꓗꓪ ꓕꓶꓻ ꓕꓶꓻ ꓡꓰ ꓖꓳ ꓡꓱ ꓔꓬ ꓫꓵꓽ ꓥꓳ꓿ ꓖꓳ ꓡꓱ ꓥ ꓟꓲ ꓝꓲ ꓓꓴ ꓐꓴ ꓫꓵꓻ ꓖꓴ ꓗꓸ ꓠꓯꓸ ꓘꓴ ꓜꓲ ꓞꓳ ꓠꓬ ꓕꓲ ꓜꓶꓻ ꓗꓸ ꓠꓯꓸ ꓕꓲ ꓜꓶꓻ꓾ ꓕꓲ ꓜꓶꓻ ꓗꓸ ꓠꓯꓸ ꓕꓲ ꓜꓶꓻ꓿ ꓮꓸ ꓔꓲꓸ ꓧꓹ ꓙꓰ ꓟꓽ ꓧꓹ ꓙꓰ꓿ ꓮꓸ ꓔꓲꓸ ꓧꓹ ꓙꓰ꓾ ꓧꓹ ꓙꓰ ꓕꓱ ꓡꓱ ꓗꓹ ꓫꓵꓽ ꓥ꓿ ꓔꓯ ꓥꓳ ꓐꓯ ꓕꓯ ꓟꓸ ꓟꓲ ꓟꓸ ꓟꓲ ꓕꓱ ꓟ ꓡꓰ ꓟꓽ ꓐꓳ ꓔ ꓫꓵꓽ ꓥꓳ ꓐꓯ ꓠꓬ ꓟꓷꓽ ꓠꓷꓹ ꓘꓶꓽ ꓗꓪ ꓐꓰ ꓮ ꓑ ꓬꓯꓼ ꓐꓴ ꓡꓰ ꓣꓳ ꓔꓯ ꓐꓯ ꓖꓶ ꓡ꓾ ꓣꓳ ꓡꓰ ꓣꓳ ꓤ ꓣꓳ ꓠꓱ ꓔꓯ ꓐꓯ ꓖꓶ꓾ ꓣꓳ ꓤ ꓣꓳ ꓠꓱ ꓐꓴ ꓡꓰ ꓣꓳ ꓡꓲ ꓑꓸ ꓡꓲ ꓒꓲꓼ ꓔꓯ ꓕꓱ ꓡꓱ ꓐꓯ ꓖꓶ꓾ ꓕꓱ ꓡꓱ ꓐꓯ ꓩꓴ ꓡꓳ ꓫꓵꓽ ꓡꓰ ꓥꓳ ꓐꓯ ꓠꓬ ꓮꓽ ꓠꓱ ꓥꓪꓽ ꓡꓰ ꓚ ꓩꓴ ꓡꓳ ꓫꓵꓽ ꓥꓳ ꓐꓯ ꓠꓬ ꓧꓶꓸ ꓙꓰ ꓟꓽ ꓧꓶꓸ ꓙꓰ꓿ ꓧꓶꓸ ꓙꓰ ꓫꓵꓽ꓿ ꓔ ꓡꓴꓽ ꓡ ꓟ ꓧꓶ ꓙꓳ ꓫꓵꓽ꓾ ꓞꓰꓻ ꓡꓰ ꓟ ꓧꓶ ꓙꓳ ꓫꓵꓽ꓿ ꓬꓲ ꓚꓰꓹ ꓪꓴꓸ ꓕꓯ ꓐꓯ ꓟ ꓡꓰ ꓐꓰ ꓟꓽ ꓗꓷ ꓡꓰ ꓬꓲ ꓔꓱꓹ ꓕꓲ ꓫꓵꓽ ꓖꓶ ꓓꓳ ꓡ ꓗꓪ ꓫꓵꓽ꓿ ꓧꓳꓽ ꓣꓱꓽ ꓚꓱꓹ ꓟꓲ ꓖꓳ ꓡꓱ ꓗꓷ ꓡꓰ ꓫꓵꓽ꓿ ꓟꓸ ꓟꓲ ꓕꓱ ꓟ ꓔꓯ ꓕꓶꓻ ꓕꓶꓻ ꓟꓽ ꓣꓴ ꓔ ꓟꓽ ꓵ ꓔꓬ ꓟꓽ ꓛꓳ ꓔꓬ ꓐꓯ ꓠꓬ ꓧꓳꓽ ꓣꓱꓽ ꓚꓱꓹ ꓗꓪ ꓟꓲ ꓟꓲ ꓠꓯ ꓚꓱꓹ ꓔꓯ ꓔ ꓙꓰ ꓠꓬ ꓟꓲ ꓠꓯ ꓬꓲ ꓡꓲꓽ ꓕꓱ ꓟ ꓔꓯꓹ ꓓꓵꓽ ꓡ ꓫꓵꓽ꓿ ꓢꓲꓽ ꓒ ꓔꓯ ꓔ ꓙꓰ ꓠꓬ ꓢꓲꓽ ꓒ ꓬꓲ ꓡꓲꓽ ꓔꓯꓹ ꓓꓵꓽ ꓡ ꓫꓵꓽ꓿ ꓟꓽ ꓦ ꓡꓱ ꓢꓴ ꓔꓯ ꓔꓯꓹ ꓙꓰ ꓠꓬ ꓟꓽ ꓦ ꓡꓱ ꓢꓴ ꓬꓲ ꓡꓲꓽ ꓟ ꓔꓯꓹ ꓓꓵꓽ ꓡ ꓫꓵꓽ꓿ ꓘꓴ ꓜꓲ ꓞꓳ ꓗꓪ ꓕꓱ ꓡꓱ ꓓꓵꓽ ꓡ ꓗꓴꓸ ꓫꓵꓽ꓿ ꓖꓳ ꓡꓱ ꓠꓬꓲ ꓕꓶꓻ ꓕꓶꓻ ꓡꓰ ꓣꓴ ꓔ ꓠꓹ ꓟ ꓠꓬ ꓣꓳ ꓧꓪꓸ ꓛꓲ ꓠ ꓗꓹ꓿ ꓮ ꓕꓯ ꓕꓶꓻ ꓕꓶꓻ ꓟꓽ ꓛꓳ ꓢꓴ ꓐꓴ ꓐꓴ ꓢꓴ ꓐꓴ ꓖꓳ ꓟ ꓔꓯ ꓠꓬ ꓕꓽ ꓙ ꓡꓯꓽ ꓘꓳ ꓐꓯ ꓕꓯ ꓬꓲ ꓪꓽ ꓔꓯ ꓕꓽ ꓔꓯ ꓢꓳ꓾ ꓬꓲ ꓪꓽ ꓡꓰ ꓐꓰ ꓕꓽ ꓬꓰ ꓕꓱ ꓡꓱ ꓐꓯ ꓫꓵꓽ ꓥꓳ ꓥ꓿ ꓮ ꓠꓽ ꓟꓸ ꓟꓲ ꓗꓪ ꓝꓲ ꓓꓴ ꓐꓴ ꓗꓸ ꓠꓯꓸ ꓕꓲ ꓝꓲꓸ ꓕꓲ ꓝꓸ ꓕꓲ ꓝꓸ ꓣꓳ ꓕꓱ ꓡꓱ ꓡꓳꓸ ꓠꓬꓲ ꓕꓯ ꓮꓽ ꓟꓬꓹ ꓜꓲ ꓗꓳꓸ ꓡ ꓕꓯ ꓥ꓾ ꓝꓲ ꓓꓴ ꓐꓴ ꓫꓵꓻ ꓗꓷ ꓗꓸ ꓠꓯꓸ ꓮꓽ ꓟꓬꓹ ꓜꓲ ꓗꓳꓸ ꓡ ꓕꓯ ꓧꓶꓸ ꓙꓰ ꓔꓬ ꓟ ꓔꓯ ꓡꓳꓸ ꓓꓳ ꓡ꓿ ꓮ ꓕꓯ ꓧꓶꓸ ꓙꓰ ꓔꓬ ꓟ ꓔꓯ ꓪꓴꓸ ꓡꓳꓸ ꓓꓳ ꓡ ꓢꓴ ꓕꓱ ꓕꓲ ꓣꓳ ꓟ ꓠꓬ ꓮꓯ-ꓠꓯ-ꓫꓲ-ꓬ ꓕꓱ ꓡꓱ ꓐꓯ ꓔ ꓥ꓿ ꓮꓯ-ꓠꓯ-ꓫꓲ-ꓬ ꓟꓸ ꓒ ꓕꓲ ꓣꓳ ꓥ ꓥ ꓕꓱ ꓟ ꓟꓸ ꓒ ꓥ ꓫꓵꓽ꓿ ꓘꓴ ꓜꓲ ꓞꓳ ꓗꓪ ꓟꓲ ꓡꓳꓸ ꓒ ꓟꓸ ꓒ ꓮ ꓓ 110 ꓘꓳꓼ ꓔꓯ ꓔꓬ ꓗꓷ ꓢꓴ ꓕꓲ ꓣꓳ ꓥ ꓫꓵꓽ꓿ ꓮ ꓓ 110 ꓘꓳꓼ ꓐꓯ ꓕꓯ ꓝꓲ ꓓꓴ ꓐꓴ ꓗꓸ ꓠꓯꓸ ꓟꓶ ꓫꓵˍ ꓟꓽ ꓟꓶ ꓫꓵˍ꓾ ꓟꓽ ꓟꓶ ꓫꓵ ꓥ꓿ ꓝꓲ ꓓꓴ ꓬꓲ ꓟꓶ ꓕꓲ ꓣꓳ ꓫꓬꓼ ꓟ ꓠꓬ 96 ꓘꓳꓼ ꓔꓯ ꓥ ꓫꓵꓽ꓿ ꓮ ꓓ 96 ꓔꓯ ꓥ ꓫꓵꓽ꓿ ꓖꓳ ꓡꓱ ꓠꓬ ꓝꓲ ꓓꓴ ꓐꓴ ꓫꓵꓻ ꓗꓸ ꓠꓯꓸ 10 ꓘꓳꓼ ꓟꓽ ꓞꓲ ꓞꓲ ꓥꓳ ꓡꓯ ꓥ꓿ ꓮꓽ ꓘꓶꓸ ꓐꓯ ꓡꓰ 20 ꓘꓳꓼ ꓖꓼ ꓡꓯ ꓖꓼ ꓙꓲ ꓐꓯ ꓛꓲ ꓡꓯ꓿ ꓖꓳ ꓕꓯ ꓡꓰ ꓧꓶꓸ ꓙꓰ ꓔꓬ ꓫꓵꓽ꓿ ꓮꓸ ꓫꓵ ꓑꓶꓸ ꓓꓴ ꓐꓯ ꓕꓯ ꓦꓬꓼ ꓠꓬꓲ ꓖꓳ ꓟ ꓗꓪ ꓠꓬ ꓕꓳ ꓶ ꓑꓶꓸ ꓕꓱ ꓡꓱ ꓫꓵꓽ ꓟꓽ ꓙꓳ ꓥ꓿ ꓝꓲ ꓓꓴ ꓐꓴ ꓡꓰ ꓐꓳ ꓔ ꓟ ꓕꓳ ꓶ ꓥ ꓟꓲ ꓕꓳ ꓶ ꓡꓯꓼ ꓫꓴ ꓕꓲ ꓚꓳꓸ ꓕꓲ ꓚꓳꓸ ꓡꓰ ꓥ ꓬꓲ꓿ ꓖ-ꓡ-ꓕꓲ-ꓬ ꓕꓳ ꓶ ꓐꓯ ꓠꓬ ꓖ-ꓡ-ꓕꓲ-ꓬ ꓕꓳ ꓶ ꓡꓰ꓾ ꓒꓲ-ꓡꓲ-ꓒꓲ ꓕꓳ ꓶ ꓐꓯ ꓠꓬ ꓒꓲ-ꓡꓲ-ꓒꓲ ꓕꓳ ꓶ ꓡꓰ꓿ ꓮ ꓕꓯ ꓕꓱ ꓡꓱ ꓑꓶ ꓟꓽ ꓜꓯꓻ ꓗꓷ ꓔ꓿ ꓕꓳ ꓶ ꓡꓯꓼ ꓫꓴ ꓕꓲ ꓚꓳꓸ ꓫꓱꓸ ꓫꓱˍ ꓡꓰ ꓐꓳ ꓔ ꓫꓵꓽ꓿ ꓮ ꓕꓯ ꓘꓴ ꓜꓲ ꓞꓳ ꓕꓲ ꓟ ꓔꓯ ꓦ ꓖꓶ ꓩꓴ ꓖꓳ ꓕꓲ ꓐꓴ ꓟ ꓵ ꓗꓷ ꓠꓬ ꓠꓱꓸ ꓐꓯꓼ ꓕꓲ ꓘꓴ ꓜꓲ ꓔꓯ ꓦ ꓖꓶ ꓩꓴ ꓖꓳ ꓕꓲ ꓜꓴ ꓟ ꓵ꓿ ꓕꓱ ꓡꓱ ꓬꓲ ꓔꓬ ꓟ ꓡꓰ ꓛꓬ ꓡꓰ ꓟꓽ ꓥ ꓠꓬꓲ ꓬꓲ ꓑꓶꓽ ꓟꓽ ꓙꓳ ꓫꓵꓽ꓿ ꓪꓴꓸ ꓡꓰ ꓕꓯ ꓬꓲ ꓑꓶꓽ ꓟꓽ ꓙꓳ ꓢꓲ ꓕꓲ ꓟꓸ ꓟꓲ ꓔꓯ ꓔꓯꓺ ꓢꓲ ꓐꓯ ꓓꓴ ꓟꓽ ꓙꓳ꓿ ꓢꓴ ꓡꓰ ꓟꓸ ꓖꓶ ꓡ ꓟ ꓑ ꓙꓽ ꓔꓳ꓿ ꓟꓶ ꓫꓵꓽ ꓫꓵꓽ ꓗ ꓠꓬ ꓟꓲ ꓓꓰꓽ ꓫꓵꓽ꓿ ꓔꓯ ꓥꓳꓽ ꓐꓯ ꓕꓯ ꓮꓽ ꓧꓶꓽ ꓟꓵꓽ ꓗꓪ ꓥ ꓣꓳ ꓡꓰ ꓢꓴ ꓪꓴꓸ ꓬꓲ ꓪꓴꓸ ꓦ ꓡꓱ ꓡ ꓕꓯ ꓮ ꓠꓴ ꓮꓽ ꓐꓽ ꓐꓴ ꓦꓬꓼ ꓠꓬꓲ ꓗꓪ ꓥ ꓠꓴ ꓟꓲꓽ ꓗꓪ ꓕꓱ ꓟꓸ ꓒ ꓟꓳꓻ ꓢꓲꓽ ꓐꓴ ꓟꓸ ꓫꓵ ꓡ ꓕꓯ ꓥꓳ ꓠꓽ ꓥ ꓬꓲ ꓪꓴꓸ ꓔꓯ ꓮ ꓠꓴ ꓮꓽ ꓐꓽ ꓐꓴ ꓮꓽ ꓐꓽ ꓠꓬ ꓜꓽ ꓖꓴ ꓡꓯꓸ ꓗꓹ ꓕꓯ ꓟ ꓦꓬꓼ ꓠꓬꓲ ꓐꓯ ꓥ ꓗꓴ ꓕꓯ ꓡꓲ ꓢꓴ ꓕꓳ ꓶ ꓕꓱ ꓡꓱ ꓑꓶꓽ ꓟꓽ ꓓꓳ ꓡ ꓢꓰꓽ ꓥ꓿ ꓡꓲ ꓢꓴ ꓥꓳꓽ ꓗꓪ ꓟꓽ ꓡꓶꓸ ꓓꓳ ꓡ ꓢꓰꓽ꓿ ꓓꓳꓹ ꓟꓴ ꓕꓳ ꓶ ꓡꓰ ꓟꓽ ꓙꓳ ꓣꓳ꓿ ꓬꓲ ꓚꓱꓹ ꓬꓲ ꓚꓱꓹ ꓡꓰ ꓙꓳ ꓫꓵꓽ꓿ ꓮ ꓕꓯ ꓟꓸ ꓒ ꓐꓴ ꓕꓲ ꓧꓶꓸ ꓕꓲ ꓧꓶꓸ ꓡ ꓠꓬ ꓟꓴꓽ ꓗꓪ ꓕꓲ ꓚꓱꓹ ꓕꓲ ꓚꓱꓹ ꓟꓸ ꓖꓶ ꓔꓲ ꓡ ꓗꓴꓸ ꓙꓰ ꓠꓬ ꓮ ꓡꓲ ꓖꓪ ꓠꓲꓽ ꓫꓵ ꓮ ꓡꓲ ꓖꓪ ꓔꓬ ꓖꓴ ꓥꓳ ꓓꓳ꓿ ꓟꓽ ꓙꓳ ꓟ ꓑꓶꓸ ꓓꓴ ꓥ꓿ ꓠꓲꓹ ꓟ ꓚꓲꓸ ꓟꓶˍ ꓟ ꓖꓪ ꓔꓬ ꓥꓳ ꓡꓯ꓿ ꓮ ꓕꓯ ꓮ ꓡꓲ ꓖꓪ ꓐꓯ ꓕꓯ ꓢꓲ ꓒꓽ ꓠꓴ ꓔꓯ ꓥꓪꓸ ꓓꓰꓽ ꓡ ꓥꓳ ꓕꓱ ꓡꓱ ꓖꓪ ꓠꓬꓲ ꓥ꓿ ꓠꓴ ꓟꓽ ꓙꓳ ꓠꓬ ꓡꓰ ꓟꓽ ꓬꓰ꓿ ꓠꓴ ꓙꓳˍ ꓠꓬ ꓕꓲ ꓟ ꓖꓶ ꓡꓯ꓿ ꓳ ꓬꓲ ꓔꓶ ꓓꓴ ꓬꓰ ꓠꓲ ꓐꓯ ꓙꓳ꓿ ꓮ ꓕꓯ ꓟꓸ ꓒ ꓐꓴ ꓖꓳ ꓡꓱ ꓟꓽ ꓟ ꓗꓷ ꓔ ꓥꓳ ꓠꓽ ꓥ꓿ ꓟꓴꓽ ꓖꓪ ꓢꓯꓼ ꓠꓬ ꓚꓲꓸ ꓟꓶˍ ꓐꓯ ꓘꓶꓽ ꓟ ꓚꓲꓸ ꓟꓽ ꓟꓶ ꓕꓯ ꓮ ꓡꓲ ꓚꓲꓸ ꓟꓶˍ ꓡꓰ ꓖꓪ ꓫꓵꓽ꓿ ꓮ ꓕꓯ ꓖꓳ ꓕꓯ ꓟ ꓦꓬꓼ ꓠꓬꓲ ꓗꓪ ꓥ ꓟꓲ ꓢꓲꓽ ꓫꓬ ꓕꓳ ꓶ ꓬꓲ ꓑꓶꓽ ꓕꓱ ꓡꓱ ꓟꓽ ꓙꓳ ꓕꓯ ꓠꓸ ꓑꓳ ꓗꓪ ꓑ ꓙꓽ ꓢꓲ ꓡꓰ ꓢꓳ ꓔꓬ ꓕꓯ ꓚꓲꓸ ꓟꓶ ꓚꓲꓸ ꓟꓽ ꓟꓶ ꓗꓷ ꓡꓰ ꓕꓯ ꓝꓲ ꓓꓴ ꓐꓴ ꓡꓰ ꓟꓸ ꓗꓷ ꓔ ꓟ ꓙꓲꓽ ꓪꓽ ꓚꓱꓹ ꓫꓱꓽ ꓚꓱꓹ ꓟꓴ ꓚꓱꓹ ꓗꓪ ꓐꓰ ꓮ ꓔꓯ ꓧꓶꓸ ꓙꓰˍ ꓟ ꓠꓬ ꓕꓯ 29 ꓛꓲ ꓝꓲ ꓓꓴ ꓐꓴ ꓗꓸ ꓠꓯꓸ 29 ꓖꓼ ꓡꓰ ꓖꓽ ꓙꓲ ꓕꓯ ꓡꓰ ꓡꓳꓸ ꓓꓳ ꓡ ꓔꓬ ꓫꓵꓽ꓿ ꓮꓲ-ꓠꓯ-ꓫꓬ ꓦꓬꓼ ꓠꓬꓲ ꓗꓪ ꓡꓰ ꓡꓳꓸ ꓓꓳ ꓡ ꓔꓬ ꓣꓳ꓿ ꓮ ꓕꓯ ꓕꓱ ꓟ ꓗꓸ ꓠꓯꓸ 250 ꓕꓯ ꓥ ꓢꓯꓸ-ꓑꓱ-ꓣꓲ-ꓬ ꓐꓱ ꓫꓵꓽ ꓕꓲ ꓟ ꓙꓳˍ ꓥ꓿ ꓕꓱ ꓕꓲ ꓣꓳ ꓟ ꓠꓽ ꓠꓲ 250 ꓖꓼ ꓡꓰ ꓖꓽ ꓙꓲ ꓗꓪ ꓔꓬ ꓢꓴ ꓥ ꓥ꓿ ꓕꓱ ꓮ ꓓ ꓥ꓿ ꓕꓱ ꓕꓲ ꓪꓽ ꓟ ꓗꓸ ꓠꓯꓸ 139 ꓘꓳꓼ ꓛꓲ ꓕꓯ ꓐꓯ ꓛꓲ ꓡꓳ ꓥ꓿ ꓡ ꓞꓳ ꓕꓲ ꓜꓶꓻ ꓟꓽ ꓞꓲ ꓗꓳꓸ ꓙꓳ ꓖꓳ ꓕꓯ ꓠꓬ ꓥ꓿ ꓮꓲ-ꓠꓯ-ꓫꓬ ꓗꓸ ꓠꓯꓸ ꓕꓲ ꓜꓶꓻ ꓟꓽ ꓞꓲ ꓗꓳꓸ ꓙꓳ꓿ ꓢꓯꓸ-ꓑꓱ-ꓣꓲ-ꓬ ꓦꓬꓼ ꓠꓬꓲ ꓗꓪ ꓛꓲ ꓡ ꓕꓯ ꓮ ꓕꓯ ꓦꓬꓼ ꓠꓬꓲ ꓕꓱ ꓕꓲ ꓠꓬꓲ ꓗꓪ ꓛꓲ ꓡ ꓕꓯ 250 ꓘꓳꓼ ꓛꓲ ꓮ ꓓ 250 ꓖꓼ ꓡꓯꓼ ꓖꓽ ꓙꓲ ꓗꓪ ꓛꓲ ꓕꓯ ꓠꓬ ꓮꓽ ꓟꓬꓹ ꓧꓶꓸ ꓙꓰ ꓔꓬ ꓣꓳ꓿ ꓙꓵꓽ ꓪ ꓚꓱꓹ ꓗꓪ ꓐꓯ ꓔꓯ ꓫꓵꓽ ꓥ꓾ ꓧꓳꓽ ꓚꓱꓹ ꓟꓴ ꓚꓱꓹ ꓙꓵꓽ ꓪ ꓣꓱꓽ ꓚꓱꓹ ꓗꓪ ꓮꓽ ꓟꓬꓹ ꓧꓶꓸ ꓙꓰ ꓔꓬ ꓥ ꓕꓱ ꓡꓱ ꓐꓯ ꓫꓵꓽ꓿ ꓕꓱ ꓟ ꓑꓶꓸ ꓓꓴ ꓬꓲ ꓡꓰ ꓬꓲ ꓡꓰ ꓮ ꓡꓲ ꓐꓯ ꓐꓯ ꓕꓯ ꓘꓴ ꓜꓲ ꓞꓳ ꓢꓴ ꓡꓰ ꓬꓲ ꓔꓯ ꓕꓱ ꓡꓱ ꓐꓯ ꓙꓳ ꓥ꓿ ꓟꓸ ꓒꓳꓹ ꓠꓴ ꓡꓰ ꓙꓲꓽ ꓡꓯ ꓕꓱ ꓐꓯ ꓫꓵꓽ ꓥ꓿ ꓘꓴ ꓞꓳ ꓕꓱ ꓟ ꓗꓪ ꓠꓴ ꓡꓰ ꓙꓲꓽ ꓡꓯ ꓟꓲꓽ ꓐꓬꓱꓽ ꓘꓶꓽ ꓙꓲ ꓠꓴ ꓟꓯꓻ ꓡꓯ ꓕꓱ ꓡꓱ ꓐꓯ ꓙꓳ꓿ ꓮ ꓕꓯ ꓧꓶꓸ ꓙꓰ ꓔꓬ ꓟ ꓔꓯ ꓟꓲ ꓬꓲ ꓡꓳꓸ ꓓꓳ ꓡ ꓕꓯ ꓟꓸ ꓒ ꓕꓱ ꓟ ꓠꓬ ꓕꓱ ꓡꓱ ꓐꓯ ꓙꓳ ꓥ꓿ ꓥꓪ ꓟꓬꓱꓽ ꓬꓰ ꓪꓴꓸ ꓔꓴˍ ꓟ ꓕꓲ ꓠꓬꓲ ꓗꓪ ꓐꓰ ꓮꓸ ꓫꓵ ꓫꓵ ꓫꓵꓽ ꓪꓴ ꓥ ꓟꓲ ꓥ꓾ ꓥꓪ ꓟꓬꓱꓽ ꓬꓰ ꓪꓴꓸ ꓕꓲ ꓠꓬꓲ ꓗꓪ ꓐꓰ ꓟꓬꓱꓽ ꓬꓰ ꓪꓴꓸ ꓔꓴ ꓕꓲ ꓠꓬꓲ ꓗꓪ ꓐꓰ ꓮꓸ ꓫꓵ ꓫꓵ ꓪꓴ ꓥ ꓟꓲ ꓘꓴ ꓜꓲ ꓞꓳ ꓔꓯ ꓟꓽ ꓖꓪꓽ ꓙꓱ ꓙꓱ ꓥꓪ ꓕꓲ ꓣꓳˍ ꓡꓰ ꓟꓽ ꓓꓵꓽ ꓙꓽ ꓞꓷꓹ ꓠꓬꓲ ꓕꓱ ꓡꓱ ꓐꓯ꓾ ꓘꓴ ꓜꓲ ꓞꓳ ꓔꓯ ꓕꓱ ꓡꓱ ꓐꓯ ꓖꓶˍ ꓫꓵ꓿ ꓮ ꓡꓲ ꓐꓯ ꓠꓬ ꓙꓵꓽ ꓪ ꓣꓱꓽ ꓢꓴ ꓟꓽ ꓥ ꓐꓯ ꓕꓲ ꓘꓶꓽ ꓟ ꓥꓳ ꓡꓯ ꓥ꓿ ꓥꓪ ꓡꓰ ꓠꓲꓹ ꓫꓵˍ ꓡꓰ ꓬꓰˍ ꓟ ꓟꓽ ꓥ꓿ ꓘꓴ ꓜꓲ ꓞꓳ ꓔꓯ ꓖꓪꓽ ꓙꓱ ꓢꓲ ꓘꓴ ꓜꓲ ꓞꓳ ꓧꓳꓽˍ ꓟ ꓡꓰ ꓐꓰ ꓪꓳꓽˍ ꓟ ꓡꓰ ꓐꓰ ꓥꓪ ꓠꓬ ꓕꓱ ꓡꓱ ꓬꓰ ꓔꓬ ꓫꓵꓽ ꓥ꓿ ꓕꓱ ꓡꓱ ꓐꓯ ꓫꓵꓽ꓿ ꓮ ꓡꓲ ꓐꓯ ꓠꓬ ꓬꓲ ꓠꓬ ꓘꓴ ꓜꓲ ꓞꓳ ꓗꓪ ꓙꓵꓽ ꓪ ꓣꓱꓽˍ ꓟ ꓧꓳꓽˍ ꓟ ꓟꓴˍ ꓟ ꓠꓬ ꓢꓲꓽ ꓫꓬ ꓕꓳ ꓗꓪ ꓐꓯˍ ꓟ ꓗꓪ ꓐꓰ ꓧꓶꓸ ꓙꓰ ꓔꓬ ꓧꓹ ꓙꓰ ꓔꓬ꓿ ꓖꓳ ꓡꓱ ꓠꓬꓲ ꓥꓪ ꓠꓵˍ ꓟ ꓡꓰ ꓐꓰ ꓥꓪ ꓟꓽ ꓬꓰ ꓔꓬ꓿ ꓥꓪ ꓙꓲꓽ ꓠꓲꓹ ꓫꓸ ꓪ ꓡꓰ ꓙꓲꓽ ꓔꓬ ꓟ ꓟꓽ ꓥ꓿ ꓘꓴ ꓜꓲ ꓞꓳ ꓧꓳꓹ ꓡꓰ ꓠ ꓖꓪꓽ ꓙꓱ ꓢꓲ ꓠꓬꓲ ꓧꓳꓽˍ ꓟ ꓚꓱꓹ ꓗꓪ ꓥꓪ ꓠꓬ ꓧꓳꓽ ꓣꓱꓽ ꓔꓬ ꓫꓵꓽ ꓥ꓿ ꓘꓴ ꓜꓲ ꓞꓳ ꓔꓯ ꓠꓬ ꓕꓱ ꓡꓱ ꓢꓲ ꓒꓳꓹ ꓖꓶˍ ꓫꓵꓽ꓿ ꓘꓴ ꓜꓲ ꓞꓳ ꓐꓯˍ ꓟ ꓠꓬ ꓙꓵꓽ ꓠꓴ ꓟꓯꓻ ꓡꓯ ꓠꓴ ꓡꓰ ꓙꓲꓽ ꓡꓯ ꓕꓱ ꓡꓱ ꓐꓯˍ ꓫꓵꓽ꓿ ꓮ ꓕꓯ ꓮ ꓓ ꓢ ꓦꓬꓻ ꓛꓲ ꓡ ꓕꓯ ꓕꓱ ꓟ ꓗꓸ ꓠꓯꓸ 50 ꓘꓳꓼ ꓕꓯ ꓥ꓿ ꓮ ꓓ ꓢ ꓦꓬꓻ ꓘꓳꓼ ꓗꓪ ꓛꓲ ꓡ ꓕꓯ ꓮ ꓡꓲ ꓗꓷ ꓡꓰ ꓥ ꓐꓯ ꓕꓯ ꓟꓬꓱꓽ ꓙꓲꓽ ꓜꓴ ꓔꓶ ꓓꓳ ꓡ ꓥ ꓥ꓿ ꓟꓬꓱꓽ ꓙꓲꓽ ꓟꓬꓱꓽ ꓙꓲꓽ ꓒ ꓬꓲ ꓜꓴ ꓐꓯ ꓦꓬꓴ ꓥ꓿ ꓟꓬꓱꓽ ꓙꓲꓽ ꓢꓴ ꓬꓲ ꓜꓴ ꓘꓴ ꓜꓲ ꓞꓳ ꓗꓪ ꓙꓲꓽ ꓢꓴ ꓘꓴ ꓜꓲ ꓞꓳ ꓮꓽ ꓟꓬꓹ ꓔꓯ ꓙꓲꓽ ꓢꓴ ꓧꓳꓽ ꓢꓴ ꓬꓲ ꓜꓴ ꓕꓲ ꓜꓴ ꓔꓶ ꓓꓳ ꓡ ꓫꓵꓽ꓿ ꓖꓳ ꓟ ꓔꓯ ꓟꓬꓱꓽ ꓙꓲꓽ ꓜꓴ ꓕꓱ ꓡꓱ ꓐꓯˍ ꓥ꓿ ꓮ ꓕꓯ ꓟꓬꓱꓽ ꓙꓲꓽ ꓜꓴ ꓬꓲ ꓜꓴ ꓕꓲ ꓜꓴ ꓔꓶ ꓓꓳ ꓡ ꓕꓯ ꓢ ꓡ ꓙꓲꓽ ꓢꓴˍ ꓟꓲ ꓕꓲ ꓣꓳ ꓢꓲ ꓓꓳ ꓡ ꓥ꓿ ꓦꓬꓼ ꓠꓬꓲ ꓔꓴ ꓟ ꓗꓪ ꓛꓲ ꓡ ꓕꓯ ꓢ ꓡ ꓙꓲꓽ ꓢꓲˍ ꓡꓳ ꓐꓯ ꓛꓲ ꓥ꓿ ꓢ ꓡ ꓙꓲꓽ ꓐꓯ ꓕꓯ ꓮꓽ ꓙꓵ ꓪꓴꓸ ꓗꓪ ꓙꓲꓽ ꓢꓴ ꓕꓲ ꓣꓳ ꓐꓯˍ ꓥ꓿ ꓟꓬꓱꓽ ꓙꓲꓽ ꓜꓴ ꓕꓱ ꓟ ꓔꓯ ꓪꓴꓸ ꓓꓵ ꓗꓪ ꓙꓲꓽ ꓢꓴ꓾ ꓟꓬꓱꓽ ꓙꓲꓽ ꓜꓴ ꓪꓴꓸ ꓓꓵ ꓗꓪ ꓙꓲꓽ ꓢꓴ ꓖꓳ ꓡꓱ ꓫꓵꓽ ꓬꓰ ꓓꓳ ꓡ ꓥ ꓥ꓿ 200 ꓘꓳꓼ ꓖꓽ ꓡꓽ ꓖꓽ ꓙꓲ ꓪꓴ ꓝꓲ ꓓꓴ ꓐꓴ ꓠꓬ 100 ꓘꓳꓼ ꓘꓴꓽ ꓗꓪ ꓫꓵꓻ ꓖꓴ ꓠꓬ ꓝꓲ ꓓꓴ ꓐꓴ ꓗꓸ ꓠꓯꓸ 200 ꓘꓳꓼ ꓚꓲ ꓑꓬ ꓡ ꓕꓯ ꓟꓬꓱꓽ ꓙꓲꓽ ꓢꓴ ꓬꓲ ꓜꓴ ꓕꓲ ꓜꓴ ꓢꓲ ꓢꓲ ꓠꓬꓲ ꓢ ꓡ ꓙꓲꓽ ꓢꓴ ꓮꓽ ꓙꓵ ꓪꓴꓸ ꓗꓪ ꓙꓲꓽ ꓢꓴ ꓕꓲ ꓣꓳˍ ꓟꓲ ꓕꓱ ꓡꓱ ꓢꓲ ꓓꓳ ꓡ ꓥ꓿ ꓕꓲ ꓪꓽ ꓟ ꓠꓬ ꓙꓲꓽ ꓪꓽ ꓙꓳ ꓢꓴ ꓒꓬꓱꓼ ꓡ ꓫꓵꓽ꓿ ꓮ ꓕꓯ ꓬꓲ ꓜꓴꓻ ꓕꓱ ꓟ ꓠꓬ ꓘꓴ ꓜꓲ ꓞꓳ ꓕꓲ ꓟ ꓡꓰ ꓕꓲ ꓟ ꓗꓪ ꓐꓱ ꓡꓯꓽ ꓘꓳ ꓢꓲ ꓙꓲꓽ ꓢꓴ ꓒꓬꓱꓼ ꓡ ꓫꓵꓽ ꓔ꓿ ꓘꓴ ꓜꓲ ꓞꓳ ꓮꓽ ꓙꓵ ꓟꓳꓻ ꓓꓵ ꓗꓪ ꓢ ꓡ ꓙꓲꓽ ꓕꓲ ꓪꓺꓼ ꓡꓳ ꓡ ꓫꓵꓽ ꓮ ꓓ ꓢ ꓦꓬꓻ ꓙꓳ ꓡ ꓕꓯ ꓮ ꓕꓯ ꓖꓪ ꓙꓱ ꓜꓲꓼ ꓓꓴ ꓙꓳ ꓡ ꓟꓬ ꓡꓰ ꓕꓲ ꓜꓴ ꓟ ꓖꓪ ꓙꓱ ꓡꓯꓽ ꓘꓳ꓿ ꓟꓵꓽ ꓙꓲ ꓜꓴ ꓟ ꓖꓪ ꓙꓱ ꓡꓯꓽ ꓘꓳ꓾ ꓘꓴ ꓜꓲ ꓞꓳ ꓖꓪ ꓙꓱ ꓡꓯꓽ ꓘꓳ ꓫꓵꓽ ꓟ ꓥ ꓫꓵꓽ꓿ ꓧꓳꓽ ꓢꓴ ꓟꓴ ꓢꓴ ꓟꓲꓽ ꓟꓯꓻ ꓢꓴ ꓙꓲꓽ ꓪꓽ ꓙꓳ ꓢꓴ ꓔꓯ ꓕꓲ ꓜꓴ ꓟ ꓖꓪ ꓙꓱ ꓡꓯꓽ ꓘꓳ ꓢꓲ ꓠꓬꓲ ꓘꓴ ꓜꓲ ꓞꓳ ꓔꓯ ꓠꓬꓲ ꓪꓽ ꓖꓪ ꓙꓱ ꓔ ꓟ ꓡꓯꓼ ꓙꓱ ꓩꓴ ꓡ ꓫꓵꓽ꓿ ꓬꓲ ꓪꓽ ꓓꓵꓽ ꓙ ꓞꓷꓹ ꓔ ꓟ ꓘꓴ ꓜꓲ ꓞꓳ ꓔꓯ ꓐꓯ ꓒꓬꓱ ꓩꓴ ꓡ ꓫꓵꓽ꓿ ꓮ ꓕꓯ ꓙꓲꓽ ꓪꓽ ꓠꓯꓸꓼ ꓗꓪ ꓓꓵꓽ ꓙꓰ ꓔꓬ ꓐꓯˍ ꓟ ꓬꓲ ꓢꓷꓸ ꓡꓰ ꓓꓴ ꓥꓳ ꓥ꓿ ꓮ ꓕꓯ ꓕꓱ ꓟ ꓗꓸ ꓠꓯꓸ ꓟꓽ ꓟꓶ ꓫꓵ ꓕꓯ ꓒꓳꓹ ꓒꓶꓽ ꓐꓯˍ ꓟ ꓠꓴ ꓪꓽ ꓑ ꓙꓽ ꓝꓲˍ꓿ ꓡꓯꓼ ꓢꓴ ꓥꓪ ꓐꓯ ꓠꓬ ꓒꓳꓹ ꓒꓶꓽ꓾ ꓧꓪꓽ ꓒꓴ ꓥꓪ ꓐꓯ ꓠꓬ ꓒꓳꓹ꓿ ꓮ ꓕꓯ ꓒꓳꓹ ꓕꓱ ꓟ ꓠꓬ ꓫꓵꓽ ꓥ ꓐꓯ ꓕꓯ ꓪ ꓔꓲ ꓡꓰ ꓐꓰ ꓗꓹ ꓫꓵꓽ ꓔꓯ ꓐꓯ ꓔꓬ ꓫꓵꓽ꓿ ꓘꓴ ꓜꓲ ꓞꓳ ꓮꓽ ꓚꓵ ꓟ ꓔꓯ ꓙꓵꓽ ꓢꓴ꓿ ꓮ ꓕꓱ ꓡꓱ ꓓꓳ ꓡ ꓟ ꓠꓬ ꓬꓰ-ꓢꓴ ꓡꓰ ꓔꓶ ꓔ ꓟ ꓘꓴ ꓜꓲ ꓞꓳ꓾ ꓝꓲ ꓓꓴ ꓐꓴ ꓡꓰ ꓔꓶ ꓔ ꓟ ꓘꓴ ꓜꓲ ꓞꓳ ꓕꓱ ꓟ ꓠꓬ ꓘ-ꓕꓳ-ꓡꓲ ꓘꓴ ꓜꓲ ꓞꓳ ꓛꓱꓼ ꓡ ꓫꓵꓽ ꓥ꓿ ꓘ-ꓕꓳ-ꓡꓲ꓾ ꓘ-ꓕꓳ-ꓡꓲ ꓐꓯˍ ꓟ ꓢꓷꓸˍ ꓟ ꓥ꓾ ꓣꓳ-ꓟ ꓘ-ꓕꓳ-ꓡꓲ ꓐꓯˍ ꓟ꓿ ꓣꓳ-ꓟ ꓘ-ꓕꓳ-ꓡꓲ ꓘꓴ ꓜꓲ ꓞꓳ ꓒꓬꓱꓼ ꓡ ꓕꓯ ꓒꓳꓹ ꓒꓶꓽ ꓕꓱ ꓟ ꓡꓰ ꓙꓲˍ ꓫꓵꓽ꓿ ꓒꓳꓹ ꓒꓶꓽ ꓕꓱ ꓟ ꓠꓬ ꓪ ꓔꓲ ꓫꓱꓸ ꓥ ꓥ꓿ ꓣꓳ-ꓟ ꓪ ꓔꓲ ꓔꓯ ꓡꓯꓸ ꓔꓳꓹ ꓡꓯꓽ ꓘꓳˍ ꓫꓵꓽ ꓕꓱ ꓟ ꓠꓬ ꓬꓲ ꓟꓯꓼ ꓖ ꓟꓯꓸ ꓦꓵ ꓔ ꓫꓵꓽ꓿ ꓟꓯꓼ ꓦꓵ ꓠꓬꓲ ꓪ ꓔꓲ ꓫꓱꓸ ꓫꓱˍ ꓬꓰˍ ꓫꓵꓽ꓿ ꓮ ꓕꓯ ꓙꓵꓽ ꓪ ꓗꓪ ꓚꓳꓸ ꓙꓲˍ ꓫꓵꓽ꓿ ꓗꓸ ꓠꓯꓸ ꓗꓸ ꓠꓯꓸ ꓮ ꓡꓲ ꓗꓷ ꓡꓰ ꓐꓯˍ ꓕꓯ ꓒꓳꓹ ꓒꓶꓽ ꓐꓯ ꓘꓶꓽ ꓠꓬ ꓪꓴ-ꓢ ꓐꓯ ꓘꓶꓽ ꓒꓬꓱꓼ ꓡ ꓫꓵꓽ꓿ ꓒꓳꓹ ꓒꓶꓽ ꓮ ꓡꓲ ꓐꓯ ꓠꓬ ꓖꓴ ꓡꓰˍ ꓫꓵꓽ꓿ ꓒꓳꓹ ꓒꓶꓽ ꓐꓯ ꓘꓶꓽ ꓚꓰ ꓢꓲꓽ ꓫꓬ ꓕꓳ ꓶ ꓪꓴ-ꓢ ꓐꓯ ꓘꓶꓽ ꓟ ꓠꓬ ꓬꓲ ꓔꓱꓹ ꓪꓴꓸ ꓔꓲ ꓔꓱꓹ ꓟꓴˍ ꓥ ꓕꓱ ꓐꓯˍ ꓫꓵꓽ꓿ ꓙꓲꓽ ꓪ ꓟ ꓖꓳ ꓕꓲ ꓕꓲ ꓗꓪ ꓒꓳꓹ ꓒꓶꓽ ꓔꓯ ꓖꓶ ꓔ ꓫꓵꓽ꓿ ꓠꓬꓲꓸ ꓠꓬꓲ ꓗꓪ ꓛꓲ ꓙꓳ ꓥ ꓥ ꓗ-ꓕꓳ-ꓡꓲ ꓘꓴꓽ ꓗꓪ ꓐꓯˍ ꓕꓯ ꓒꓳꓹ ꓒꓶꓽ ꓗ-ꓕꓳ-ꓡꓲ ꓮꓽ ꓚꓵ ꓟ ꓪꓴꓸ ꓗꓪ ꓪꓴꓸ ꓓꓵ ꓣꓱꓽ ꓢꓴ ꓟ ꓠꓬ ꓒꓳꓹ ꓒꓶꓽ ꓥ ꓫꓵꓽ꓿ ꓮ ꓕꓯ ꓒꓳꓹ ꓒꓶꓽ ꓠꓯꓸ ꓘꓪ ꓠꓬ ꓐꓹ ꓐ ꓣꓱꓽ ꓢꓴ꓾ ꓔꓲ ꓒ ꓣꓱꓽ ꓢꓴ ꓥ꓾ ꓢ ꓔ ꓑ ꓑ ꓠꓯꓸ ꓘꓪ ꓠꓬ ꓖꓳ ꓡꓱ ꓙꓳˍ ꓫꓵꓽ꓿ ꓘꓴ ꓜꓲ ꓞꓳ ꓐꓱ ꓡꓯꓽ ꓘꓳ꓾ ꓡꓳ ꓒꓱ ꓐꓱ ꓡꓯꓽ ꓘꓳ꓾ ꓪꓽ ꓠꓬ ꓖꓳ ꓡꓱ ꓙꓲˍ꓿ ꓙꓲꓽ ꓚꓱꓹ ꓖꓳ ꓟ ꓗꓪ ꓓꓵꓽ ꓡꓰˍ ꓟ ꓠꓬ ꓒꓳꓹ ꓒꓶꓽ ꓗꓪ ꓛꓲ ꓕꓯ ꓮ ꓟꓶ ꓗꓪ ꓛꓲ ꓒꓳꓹ ꓒꓶꓽ ꓗ-ꓕꓳ-ꓡꓲ ꓘꓴ ꓜꓲ ꓞꓳ ꓗꓪ ꓙꓳ ꓧꓹ ꓓꓳ ꓡ ꓟ ꓘꓴ ꓜꓲ ꓞꓳ ꓥ ꓟꓲ ꓗ-ꓕꓳ-ꓡꓲ ꓘꓴ ꓜꓲ ꓞꓳ ꓗꓪ ꓟ ꓙꓲꓽ ꓚꓱꓹ ꓟꓴ ꓚꓱꓹ ꓧꓳꓽ ꓚꓱꓹ ꓣꓱꓽ ꓚꓱꓹ ꓕꓱ ꓟ ꓟꓽ ꓡꓳ ꓗꓷ ꓫꓬꓼ ꓟꓬꓸ ꓙꓳ ꓥ ꓥ ꓘꓴ ꓜꓲ ꓞꓳ ꓘꓴꓽ ꓗꓪ꓿ ꓘꓴ ꓜꓲ ꓞꓳ ꓬꓲ ꓞꓲ ꓟ ꓔꓯ ꓙꓲꓽ ꓢꓴ꓾ ꓥꓪꓽ ꓞꓳ ꓞꓲ ꓟ ꓔꓯ ꓙꓲꓽ ꓢꓴ꓾ ꓕꓲ ꓟꓲ ꓠꓯ ꓡꓱꓸꓼ ꓗꓪ ꓟ ꓘꓴ ꓜꓲ ꓞꓳ ꓔꓯ ꓙꓲꓽ ꓢꓴ꓾ ꓕꓱ ꓟ ꓠꓬ ꓒꓳꓹ ꓒꓶꓽ꓿ ꓒꓳꓹ ꓒꓶꓽ ꓠꓯꓸ ꓘꓪ ꓠꓬ ꓗꓴꓷꓼ ꓗꓪ ꓟ ꓘꓴ ꓜꓲ ꓞꓳ ꓔꓯ ꓙꓲꓽ ꓢꓴ꓾ ꓡꓳ ꓒꓱ ꓮꓽ ꓟꓬꓸ ꓟ ꓗꓪ ꓟ ꓘꓴ ꓜꓲ ꓞꓳ ꓔꓯ ꓙꓲꓽ ꓢꓴ꓾ ꓕꓱ ꓕꓲ ꓕꓲ ꓗꓸ ꓠꓯ ꓕꓲ ꓕꓲ ꓟꓲ ꓠꓯ ꓙꓵꓽ ꓢꓲꓽ ꓒ ꓐꓴ ꓙꓲˍ ꓟ ꓡꓰ ꓐꓰ ꓙꓵꓽ ꓪ ꓟ ꓪꓴꓸ ꓡꓰ ꓡꓯꓼ ꓙꓱ ꓔ ꓫꓵꓽ꓿ ꓮ ꓕꓯ ꓒꓳꓹ ꓒꓶꓽ ꓡꓰ ꓐꓯ ꓩꓴ ꓡ ꓟ ꓠꓬ ꓪꓴ-ꓢ ꓐꓯ ꓘꓶꓽ ꓕꓲ ꓡꓰˍ꓿ ꓮ ꓡꓲ ꓗꓷ ꓡꓰ ꓐꓯ ꓕꓯ ꓒꓳꓹ ꓒꓶꓽ ꓕꓱ ꓟ ꓙꓳ ꓡ ꓕꓯ ꓒꓴ ꓙꓳ ꓢꓴ ꓡꓰ ꓪꓴꓻ ꓔꓯꓹ ꓙꓰ ꓟ ꓶꓻ ꓙꓳˍ ꓫꓵꓽ꓿ ꓞꓳ ꓐꓳ ꓒ ꓡꓰ ꓪꓴꓻ ꓔꓯꓹ ꓙꓰ ꓠꓸ ꓫꓵꓽ꓾ ꓙꓵꓽ ꓪ ꓕꓱ ꓟ ꓪꓴꓻ ꓠꓸ ꓫꓵꓽ꓿ ꓥꓪ ꓒꓴ ꓟꓬꓹ ꓙꓳ ꓠꓬ ꓥꓪ ꓪꓽ ꓠꓬꓲˍ ꓠꓬ ꓒꓳꓹ ꓒꓶꓽ ꓙꓵꓽ ꓪ ꓟ ꓥꓪ ꓪꓴꓻ ꓠꓸ ꓫꓵꓽ꓿ ꓮ ꓕꓯ ꓥꓪ ꓠꓬ ꓒꓴ ꓟꓬꓹ ꓙꓳ ꓟꓯꓼ ꓟꓲ ꓦꓵ ꓘꓴ ꓜꓲ ꓞꓳ ꓮꓽ ꓙꓵˍ ꓟꓲ ꓥꓪ ꓠꓯꓸ ꓘꓪ ꓖꓳ ꓡꓱ ꓗꓷ ꓡꓰ ꓫꓵꓽ ꓒꓳꓹ ꓒꓶꓽ ꓕꓱ ꓟ ꓠꓬ꓿ ꓮ ꓕꓯ ꓒꓳꓹ ꓒꓶꓽ ꓡꓰ ꓙꓲꓽ ꓡ ꓟ ꓗꓪ ꓐꓰ ꓠꓬꓲꓸ ꓠꓬꓲ ꓗꓪ ꓛꓲ ꓘꓴ ꓜꓲ ꓞꓳ ꓠꓬ ꓜꓴꓻ ꓡꓰ ꓙꓲꓽˍ ꓟ ꓠꓯꓸ ꓘꓪ ꓓꓵꓽ ꓡꓰ ꓟ ꓑꓶꓸ ꓓꓴ ꓒꓳꓹ ꓒꓶꓽ ꓡꓰ ꓙꓲꓽˍ ꓟ ꓥ ꓠꓬ ꓗ-ꓕꓳ-ꓡꓲ ꓗꓪ ꓐꓰ ꓓꓳ ꓡ ꓟ ꓘꓴ ꓜꓲ ꓞꓳ ꓬꓲ ꓫꓵꓽ ꓬꓲ ꓙꓲꓽ ꓮꓽ ꓟꓬꓹ ꓥ ꓟꓲ ꓙꓲꓽ ꓚꓱꓹ ꓕꓲ ꓟ ꓣꓱꓽ ꓔꓬ ꓢꓰꓽ ꓥ ꓥ꓿ ꓖꓳ ꓟ ꓑꓶꓸ ꓓꓴ ꓮ ꓟꓶ ꓡꓯꓼ ꓒꓯꓹ ꓝꓸ ꓙꓲꓽ ꓪꓽ ꓙꓳ ꓢꓴ꓾ ꓖꓳ ꓓꓱ ꓔꓲꓹ ꓙꓲꓽ ꓪꓽ ꓙꓳ ꓢꓴ꓾ ꓑ ꓑ ꓑꓶ ꓙꓲꓽ ꓪꓽ ꓙꓳ ꓢꓴ ꓕꓱ ꓡꓱ ꓓꓳˍ ꓟ ꓟꓲ ꓕꓱ ꓗꓪ ꓚꓳ ꓝꓸ ꓩꓴ ꓡ ꓫꓵꓽ꓿ ꓢꓲꓽ ꓫꓬ ꓕꓳ ꓶ ꓗꓪ ꓙꓳˍ ꓐꓯ ꓕꓯ ꓟꓽ ꓙꓳ꓿ ꓠꓴ ꓪꓽ ꓥ ꓠꓬꓲ ꓛꓳ ꓘꓶꓽ ꓫꓵꓽ ꓫꓵꓽ ꓗꓪ ꓙꓳ ꓘꓶꓽ ꓫꓵꓽ ꓡꓱ ꓮꓽ ꓚꓵ ꓥ ꓠꓬꓲ ꓥ ꓟꓲ ꓙꓲꓽ ꓪꓽ ꓮ ꓡꓲ ꓕꓲ ꓕꓲ ꓟ ꓢꓲ ꓡꓯꓼ ꓒꓯꓹ ꓝꓸ ꓓ ꓥ꓾ ꓮ ꓡꓲ ꓕꓲ ꓕꓲ ꓟ ꓢꓲ ꓑ ꓑ ꓑꓶ ꓓ ꓥ꓾ ꓮ ꓡꓲ ꓕꓲ ꓕꓲ ꓟ ꓢꓲ ꓠꓬꓲ ꓖꓳ ꓓꓱ ꓔꓲꓹ ꓖꓶ ꓓ ꓥ ꓐꓯ ꓫꓵꓽ ꓠꓬ ꓟꓸ ꓟꓲ ꓗꓪ ꓠꓬ ꓟꓽ ꓙꓳˍ ꓫꓵꓽ꓿ ꓟꓸ ꓟꓲ ꓝꓲꓸ ꓖꓴ ꓟꓳꓸ ꓖꓶ ꓓꓴ ꓟꓽ ꓙꓳˍ ꓫꓵꓽ꓿ ꓖꓳ ꓡꓱ ꓥ ꓟꓲ ꓟꓲ ꓠꓯ ꓗꓪ ꓟ ꓙꓲꓽ ꓚꓱꓹ ꓡꓰ ꓐꓰ ꓒꓳꓹ ꓒꓶꓽ ꓗꓪ ꓐꓰ ꓙꓲꓽ ꓩꓴ ꓡ ꓟ ꓬꓲ ꓡꓲꓽ ꓕꓱ ꓟ ꓘꓴ ꓜꓲ ꓞꓳ ꓗꓪ ꓔꓯꓹ ꓓꓵꓽ ꓡ ꓕꓯ ꓘꓴ ꓜꓲ ꓞꓳ ꓗ-ꓕꓳ-ꓡꓲ ꓗꓪ ꓚꓳ ꓓꓳ ꓡ ꓟ ꓘꓴ ꓜꓲ ꓞꓳ ꓮꓽ ꓟꓬꓹ ꓫꓵꓽ ꓥ ꓟꓲ ꓧꓳꓽ ꓚꓱꓹ ꓟꓴ ꓚꓱꓹ ꓕꓱ ꓟ ꓔꓯ ꓣꓱꓽ ꓔꓬ ꓟ ꓠꓬꓲꓸ ꓠꓬꓲ ꓗꓪ ꓛꓲ ꓘꓴ ꓜꓲ ꓞꓳ ꓮꓽ ꓟꓬꓹ ꓙꓳ ꓥ ꓥ꓿ ꓟꓽ ꓣꓱꓽ ꓔꓬ ꓟ ꓟꓲ ꓙꓳˍ ꓫꓵꓽ꓿ ꓔꓯ ꓥꓳ ꓟ ꓔꓯ ꓮ ꓟꓶ ꓙꓲ-ꓢꓴ ꓘꓴ ꓜꓲ ꓞꓳ ꓫꓱꓸ ꓫꓱˍ ꓟ ꓠꓬ ꓟꓽ ꓣꓱꓽ ꓔꓬ ꓫꓵꓽ꓿ ꓘꓴ ꓜꓲ ꓞꓳ ꓕꓲ ꓟ ꓗꓪ ꓠꓬ ꓟꓸ ꓒ ꓟꓬꓱꓽ ꓙ ꓟꓲꓽ ꓡꓳꓸ ꓟꓬꓱꓽ ꓙꓰ ꓡꓯꓼ ꓒꓯꓹ ꓗꓪ ꓖꓴ ꓡꓰˍ ꓫꓵꓽ꓿ ꓮꓽ ꓟ ꓘꓴ ꓜꓲ ꓞꓳ ꓟ ꓥ ꓫꓵꓽ ꓙꓲ-ꓢꓴ ꓘꓴ ꓜꓲ ꓞꓳ ꓘꓴꓽ ꓗꓪ ꓐꓯˍ ꓕꓯ ꓮ ꓡꓲ ꓟꓲ ꓗꓴ ꓓꓵꓽ ꓔꓲꓹ ꓢꓴ ꓘꓴ ꓜꓲ ꓞꓳ ꓗꓪ ꓐꓯˍ ꓕꓯ ꓘꓴ ꓜꓲ ꓞꓳ ꓟꓸ ꓒ ꓔꓯ ꓟꓽ ꓖꓴ ꓡꓰˍ ꓫꓵꓽ꓿ ꓙꓲꓽ ꓪꓽ ꓙꓳ ꓢꓴ ꓕꓲ ꓕꓲ ꓙꓳˍ ꓢꓴ ꓫꓵꓽ꓿ ꓡꓯꓼ ꓒꓯꓹ ꓝꓸ ꓙꓲꓽ ꓪꓽ ꓑ ꓑ ꓑꓶ ꓙꓲꓽ ꓪꓽ ꓗꓴ ꓓꓵꓽ ꓔꓲꓹ ꓙꓲꓽ ꓪꓽ ꓙꓳ ꓢꓴ ꓕꓲ ꓕꓲ ꓙꓳˍ ꓢꓴ ꓫꓵꓽ꓿ ꓖꓳ ꓟ ꓓꓯꓽ ꓢꓲ ꓗꓪˍ ꓟꓲ ꓕꓲ ꓕꓲ ꓙꓳˍ ꓢꓴ ꓫꓵꓽ꓿ ꓖꓳ ꓟ ꓓꓯꓽ ꓢꓲ ꓗꓪˍ ꓟꓲ ꓬꓲ ꓚꓰ ꓙꓳˍ ꓢꓴ ꓫꓵꓽ꓿ ꓜꓴ ꓚꓰ ꓮꓸ ꓫꓵ ꓗꓪ ꓙꓳˍ ꓟꓲ ꓜꓴ ꓚꓰ ꓗꓪ ꓙꓳ ꓐꓯ ꓞꓷꓹ ꓡ ꓫꓵꓽ꓿ ꓒꓴ ꓫꓵꓻ ꓣꓱꓽ ꓬꓯꓼ ꓥ ꓟꓲ ꓜꓴ ꓚꓰ ꓔꓯ ꓓꓰꓽ ꓠꓸ ꓫꓵꓽ꓿ ꓮ ꓟꓶ ꓣꓳ ꓙꓲ-ꓢꓴ ꓘꓴ ꓜꓲ ꓞꓳ ꓐꓯ ꓕꓯ ꓗꓳ ꓡꓰ ꓓꓰꓽ ꓖꓴ ꓟꓽ ꓙꓳ꓿ ꓘꓴ ꓜꓲ ꓞꓳ ꓘꓴꓽ ꓖꓴ ꓡꓰ ꓫꓵꓽ꓿ ꓣꓳ ꓘꓴ ꓜꓲ ꓞꓳ ꓪꓽ ꓠꓬꓲ ꓠꓬ ꓘꓴ ꓜꓲ ꓞꓳ ꓟ ꓬꓰ ꓐ ꓡ꓿ ꓟꓽ ꓪꓽ ꓠꓬꓲ ꓠꓬ ꓟꓽ ꓐ ꓡ꓿ ꓟꓽ ꓐ ꓡ ꓐꓯ ꓠꓬ ꓠꓱꓸ ꓐꓯꓼ ꓘꓴ ꓜꓲ ꓞꓳ ꓣꓳ ꓙꓲ-ꓢꓴ ꓘꓴ ꓜꓲ ꓞꓳ ꓡꓰ ꓗꓹ ꓟ ꓘꓴ ꓜꓲ ꓞꓳ ꓔꓯ ꓖꓪꓽ ꓙꓱ ꓓꓰꓽ꓿ ꓮ ꓕꓯ ꓟ ꓟꓲ ꓫꓵꓽ ꓠꓯ ꓡꓰ ꓙꓳ ꓡ ꓕꓯ ꓟꓲ-ꓫꓲ-ꓠꓯ-ꓣꓲ ꓐꓴ ꓡꓰ ꓔꓱꓹ ꓠꓬꓲˍ ꓟ ꓘꓴ ꓜꓲ ꓞꓳ ꓗꓪ ꓠꓬ ꓟꓲ-ꓫꓲ-ꓠꓯ-ꓣꓲ ꓐꓴ ꓔꓯ ꓟꓲ ꓖꓪ ꓙꓱ ꓕꓱ ꓡꓱ ꓬꓰˍ ꓟ ꓠꓬ ꓕꓱ ꓗꓪ ꓙꓳ ꓓꓳ ꓫꓵꓽ꓿ ꓙꓲ-ꓢꓴ ꓘꓴ ꓜꓲ ꓞꓳ ꓠꓬ ꓮꓽ ꓟ ꓘꓴ ꓜꓲ ꓞꓳ ꓮꓽ ꓟ ꓗꓪꓽ ꓫꓵꓽˍ ꓟ ꓘꓴ ꓜꓲ ꓞꓳ ꓥ ꓫꓵꓽ꓿ ꓮ ꓕꓯ ꓡꓯꓼ ꓒꓯꓹ ꓝꓸ ꓢꓴ ꓡꓰ ꓘꓴ ꓜꓲ ꓞꓳ ꓘꓴꓽ ꓗꓪ ꓙꓳ꓿ ꓗꓳ ꓓꓱ ꓔꓲꓹ ꓖꓶ ꓢꓴ ꓡꓰ ꓘꓴ ꓜꓲ ꓞꓳ ꓘꓴꓽ ꓗꓪ ꓙꓳ꓿ ꓑ ꓑ ꓑꓶ ꓢꓴ ꓡꓰ ꓘꓴ ꓜꓲ ꓞꓳ ꓘꓴꓽ ꓗꓪ ꓙꓳ꓿ ꓠꓱꓸ ꓐꓯꓼ ꓘꓴ ꓜꓲ ꓞꓳ ꓐꓯ ꓠꓬ ꓑ ꓑ ꓑꓶ ꓢꓴ ꓟꓽ ꓡ ꓠꓬ ꓑ ꓑ ꓙꓽ ꓟꓽ ꓓꓻꓳ꓿ ꓗꓳ ꓓꓱ ꓔꓲꓹ ꓖꓶ ꓢꓴ ꓙꓲꓽ ꓪꓽ ꓙꓳ ꓢꓴ ꓟ ꓟꓽ ꓡ ꓠꓬ ꓗꓳ ꓓꓱ ꓔꓲꓹ ꓟꓽ ꓠꓺꓳ꓿ ꓡꓯꓼ ꓒꓯꓹ ꓝꓸ ꓖꓶ ꓠꓹ ꓟ ꓙꓲꓽ ꓪꓽ ꓙꓳ ꓢꓴ ꓟ ꓟꓽ ꓡ ꓠꓬ ꓝꓸ ꓟꓽ ꓠꓺꓳ꓿ ꓧꓪꓽ ꓒꓴ ꓟꓵꓽ ꓗꓪ ꓬꓲ ꓪꓴꓸ ꓘꓴ ꓜꓲ ꓞꓳ ꓙꓲ-ꓢꓴ ꓘꓴ ꓜꓲ ꓞꓳ ꓕꓱ ꓟ ꓕꓲ ꓧꓪꓹ ꓓꓳ ꓡ ꓕꓯ ꓥ꓾ ꓙꓲ-ꓢꓴ ꓘꓴ ꓜꓲ ꓞꓳ ꓕꓱ ꓟ ꓠꓬ ꓬꓲ ꓫꓵꓼ ꓓꓳ ꓡꓳ ꓫꓵꓽ ꓟꓽ ꓥ ꓥ꓿ ꓙꓲ-ꓢꓴ ꓘꓴ ꓜꓲ ꓞꓳ ꓐꓯˍ ꓟ ꓠꓬ ꓙꓲ-ꓢꓴ ꓡꓰ ꓔꓶ ꓔ ꓟ ꓘꓴ ꓜꓲ ꓞꓳ ꓖꓳ ꓟ ꓔꓯ ꓐꓯˍ ꓫꓵꓽ꓿ ꓬꓲ ꓚꓰ ꓪꓴꓸ ꓕꓯ ꓡꓰ ꓙꓳˍ ꓟ ꓘꓴ ꓜꓲ ꓞꓳ ꓥ ꓫꓵꓽ꓿ ꓙꓲ-ꓢꓴ ꓡꓰ ꓥꓪ ꓘꓴ ꓜꓲ ꓞꓳ ꓠꓬ ꓥꓪ ꓡꓰ ꓔꓶ ꓔ ꓬꓰ ꓥꓳ ꓐꓯˍ ꓟ ꓢꓲꓽ ꓫꓬ ꓔꓳ ꓗꓪ ꓙꓲ-ꓢꓴ ꓘꓴ ꓜꓲ ꓞꓳ ꓐꓯˍ ꓟ ꓟꓲ ꓙꓳˍ ꓫꓵꓽ꓿ ꓪꓴ-ꓢ ꓘꓴ ꓜꓲ ꓞꓳ ꓙꓲ-ꓢꓴ ꓘꓴ ꓜꓲ ꓞꓳ ꓬꓲ ꓪꓴꓸ ꓕꓽ ꓟ ꓘꓴ ꓜꓲ ꓞꓳ ꓗꓪ ꓟ ꓧꓳꓽ ꓣꓱꓽ ꓚꓱꓹ ꓗꓪ ꓬꓲꓼ ꓙꓰˍ ꓥꓳ ꓐꓯ ꓞꓲ ꓘꓴ ꓜꓲ ꓞꓳ ꓕꓱ ꓟ ꓕꓱ ꓡꓱ ꓬꓲꓼ ꓙꓰ ꓗꓷ ꓫꓵꓽ꓿ ꓢꓴ ꓡꓰ ꓙꓲꓽ ꓔꓬ ꓟ ꓠꓯꓸ ꓘꓪ ꓟꓽ ꓔꓬ ꓫꓵꓽ꓿ ꓮꓽ ꓟ ꓘꓴ ꓜꓲ ꓞꓳ ꓮꓽ ꓟ ꓙꓲˍ ꓫꓵꓽ꓿ ꓪꓴꓸ ꓡꓰ ꓟꓲ ꓖꓳ ꓡꓱ ꓟꓽ ꓓꓳ ꓡ ꓢꓰꓽ ꓕꓯ ꓧꓪꓽ ꓒꓴ ꓟꓵꓽ ꓗꓪ ꓗꓷ ꓡꓰ ꓟ ꓫꓵꓽ ꓪꓴ ꓥ꓾ 1700 ꓦꓬꓼ ꓗ ꓡꓰ ꓗ ꓙꓲ ꓗꓪ ꓥ꓾ 1700 ꓦꓬꓼ 1700 ꓦꓬꓼ ꓗ ꓡꓰ ꓗ ꓙꓲ ꓗꓪ ꓮꓽ ꓓꓽ ꓔꓯ ꓐꓯ ꓫꓵꓽ ꓥ꓿ ꓮ ꓕꓯ ꓟꓴ ꓓꓳ ꓟꓽ ꓙꓳ ꓟ ꓦꓬꓼ ꓠꓬꓲ ꓟꓴꓽ ꓜꓶꓽ ꓢꓲ ꓙꓰ ꓟ ꓦꓬꓼ ꓠꓬꓲ ꓥ ꓥ꓿ ꓮ ꓕꓯ ꓧꓪꓽ ꓒꓴ ꓟꓵꓽ ꓕꓲ ꓟꓵꓽ ꓐꓯˍ ꓟ ꓠꓬ ꓮ ꓟꓶ ꓕꓯ ꓟꓵꓽ ꓕꓱ ꓟ 50 ꓟ ꓟꓬ ꓛꓲ ꓪꓴꓽ ꓫꓵꓽ ꓔꓯ ꓐꓯ ꓔꓬ ꓥ ꓥ꓿ ꓮ ꓟꓴꓽ ꓜꓶꓽ ꓢꓲ ꓙꓰ ꓕꓯ ꓠꓬ ꓬꓲ ꓪꓽ ꓢꓲ ꓔꓲ ꓟ 50 ꓟ ꓙꓳ ꓕꓯ ꓢꓲ ꓔꓲ ꓕꓲ ꓟ ꓗꓪ ꓙꓳ ꓕꓲ ꓟ ꓗꓪ ꓙꓰˍ ꓟ ꓠꓬ ꓦ ꓐꓯ ꓟ ꓡꓰ ꓐꓶꓽ ꓡꓰ ꓗꓴ ꓡꓯꓼ ꓒꓯꓹ ꓝꓸ ꓙꓲꓽ ꓪꓽ ꓙꓳ ꓢꓴ ꓟ ꓠꓬ ꓬꓲ ꓘꓳꓼ ꓕꓯꓽ ꓢꓲ ꓕꓲ ꓧꓶꓸ ꓑꓲ ꓡ ꓟ ꓡꓰ ꓙꓳ ꓗꓴ꓾ ꓕꓲ ꓘꓳꓼ ꓗꓴ ꓡꓰ ꓟꓽ ꓑꓲ ꓡ ꓟ ꓡꓰ ꓙꓳ ꓗꓴ ꓶꓽˍ ꓟ ꓑꓶꓸ ꓓꓴ ꓥ꓿ ꓮ ꓕꓯ ꓜꓽ ꓖꓴ ꓡꓯꓸ ꓐꓯ ꓠꓬ ꓡꓯꓼ ꓫꓵ ꓪꓴꓽ ꓡ ꓔꓬ꓾ ꓡꓯꓼ ꓒꓯꓹ ꓝꓸ ꓠꓲꓹ ꓫꓵ ꓟꓸ ꓒ ꓟ ꓟꓽ ꓡ ꓪꓳ꓿ ꓬꓲ ꓪꓽ ꓙꓳˍ ꓟ ꓟꓸ ꓒ ꓟ ꓠꓬ ꓝꓸ ꓙꓲꓽ ꓪꓽ ꓟꓽ ꓙꓳ꓿ ꓙꓲꓽ ꓪꓽ ꓙꓳ ꓢꓴ ꓔꓯ ꓦꓴ ꓠꓬꓹ ꓦꓴ ꓠꓬꓹ ꓓꓳꓽ ꓟꓽ ꓓ꓿ ꓮ ꓕꓯ ꓙꓲꓽ ꓪꓽ ꓙꓳ ꓢꓴ ꓟ ꓑꓲ ꓡ ꓕꓯ ꓤ ꓠꓱ ꓠꓬꓲꓽ ꓢ ꓪꓽ ꓙꓳ ꓣꓳ꓿ ꓮ ꓖꓳ ꓕꓯ ꓢꓲ ꓡꓯꓼ ꓒꓯꓹ ꓝꓸ ꓫꓵꓽ꓿ ꓬꓲ ꓙꓲꓽ ꓪꓽ ꓙꓳ ꓢꓴ ꓡ ꓕꓯꓽ ꓢꓲ ꓝꓸ ꓔ ꓫꓵꓽ꓿ ꓟꓽ ꓙꓳ ꓕꓯ ꓝꓸ ꓟꓽ ꓠ ꓫꓵꓽ꓿ ꓮ ꓕꓯ ꓟꓸ ꓟꓲ ꓔꓯ ꓧꓳꓹ ꓐꓯ ꓕꓯ ꓟꓸ ꓟꓲ ꓔꓯ ꓟꓽ ꓧꓳꓹ ꓡꓰꓳ꓿ ꓟꓽ ꓧꓳꓹ ꓟꓸ ꓟꓲ ꓕꓱ ꓡꓱ ꓬꓰ ꓔꓯ ꓖꓪ ꓟ ꓑꓶꓸ ꓓꓴ ꓟꓸ ꓟꓲ ꓗꓪ ꓚꓱꓹ ꓬꓲꓼ ꓙꓰ ꓡꓯ ꓕꓱ ꓐꓯ ꓢꓲ ꓠꓬꓲ ꓟꓸ ꓟꓲ ꓗꓪ ꓙꓳˍ ꓟ ꓡꓰ ꓐꓰ ꓚꓱꓹ ꓬꓲꓼ ꓙꓰ ꓡꓯ꓾ ꓧꓳꓽ ꓚꓱꓹ ꓟꓳ ꓚꓬꓸ ꓟꓲ ꓖꓳ ꓡꓱ ꓙꓲ ꓚꓱꓹ ꓟꓲ ꓖꓳ ꓡꓱ ꓬꓰ ꓡꓯ ꓐꓯ ꓢꓲ ꓘꓴ ꓜꓲ ꓞꓳ ꓖꓳ ꓗꓪ ꓚꓬꓴˍ ꓟꓲ ꓕꓲ ꓧꓪꓹ꓿ ꓮꓽ ꓟ ꓘꓴ ꓜꓲ ꓞꓳ ꓮꓽ ꓟ ꓙꓲꓽ ꓟ ꓮꓽ ꓟꓬꓹ ꓕꓱ ꓡꓱ ꓓꓳ ꓡ ꓫꓵꓽ ꓥ ꓥ꓿ ꓫꓵꓽ ꓪꓴꓻ ꓓꓳ ꓡ ꓟꓲ ꓣꓳ ꓘꓴ ꓜꓲ ꓞꓳ ꓗꓪ ꓐꓯ ꓞꓷꓹ꓿ ꓟꓲꓽ ꓐꓬꓱꓽ ꓘꓶꓽ ꓮꓽ ꓙꓵˍ ꓟꓲ ꓣꓳ ꓘꓴ ꓜꓲ ꓞꓳ ꓘꓴꓽ ꓗꓪ ꓙꓳ꓿ ꓠꓱꓸ ꓐꓯꓼ ꓘꓴ ꓜꓲ ꓞꓳ ꓔꓯ ꓥꓳ ꓡꓳꓸ ꓔꓬ ꓟꓽ ꓞꓲ ꓗꓪ ꓘꓴ ꓜꓲ ꓞꓳ ꓬꓲ ꓞꓲ ꓟ ꓔꓯ ꓙꓲꓽ ꓢꓴ ꓙꓲꓽ ꓪꓽ ꓙꓳ ꓢꓴ ꓖꓳ ꓟ ꓔꓯ ꓥꓳ ꓡꓳꓸ ꓔꓬ ꓟꓽ ꓛꓵ꓿ ꓮꓽ ꓟ ꓘꓴ ꓜꓲ ꓞꓳ ꓮꓽ ꓟ ꓗꓪꓽ ꓫꓵꓽ ꓮ ꓡꓲ ꓐꓯ ꓠꓬ ꓟꓸ ꓟꓲꓽ ꓗꓪˍ ꓟꓲ ꓖꓳ ꓡꓱ ꓐꓯ ꓔ ꓫꓵꓽ꓿ ꓬꓲ-ꓩꓴ-ꓢꓳ ꓘꓴ ꓜꓲ ꓞꓳ ꓟ ꓔꓯ ꓠꓬ ꓬꓲ-ꓩꓴ-ꓢꓳ ꓘꓴ ꓜꓲ ꓞꓳ ꓡꓰ ꓗꓪꓽ ꓫꓵꓽ ꓔꓬ ꓫꓵꓽ꓿ ꓖ-ꓡ-ꓕꓲ-ꓬ ꓘꓴ ꓜꓲ ꓞꓳ ꓔꓯ ꓠꓬ ꓖ-ꓡ-ꓕꓲ-ꓬ ꓢꓴ ꓗꓪꓽ ꓫꓵꓽ ꓬꓰ꓿ ꓘꓳ-ꓡꓲ-ꓕꓴ ꓘꓴ ꓜꓲ ꓞꓳ ꓔꓯ ꓠꓬ ꓘꓳ-ꓡꓲ-ꓕꓴ ꓢꓴ ꓡꓰ ꓗꓪꓽ ꓫꓵꓽ ꓬꓰ꓿ ꓖꓳ ꓗꓪ ꓟ ꓦ ꓡꓱ ꓢꓴ ꓐꓴ ꓡꓰ ꓧꓳꓽ ꓔꓬ ꓟ ꓟꓴ ꓔꓬ ꓟ ꓠꓯꓸꓼ ꓗꓪ ꓥ ꓫꓵꓽ꓿ ꓮ ꓕꓽ ꓖꓳ ꓟ ꓡꓰ ꓐꓰ ꓚꓱꓹ ꓬꓲꓼ ꓙꓰ ꓡꓯ ꓕꓱ ꓡꓱ ꓐꓯ ꓢꓲ ꓠꓬꓲ ꓚꓱꓹ ꓬꓲꓼ ꓙꓰ ꓟ ꓘꓴ ꓜꓲ ꓞꓳ ꓐꓴ ꓥꓳ ꓐꓯ ꓠꓬ ꓠꓬꓲꓸ ꓠꓬꓲ ꓗꓪ ꓛꓲˍ ꓟꓲ ꓡꓯꓼ ꓒꓯꓹ ꓝꓸ ꓙꓲꓽ ꓪꓽ ꓙꓳ ꓢꓴ꓾ ꓑ ꓑ ꓑꓶ ꓙꓲꓽ ꓪꓽ ꓙꓳ ꓢꓴ꓾ ꓗꓳ ꓓꓱ ꓔꓲꓹ ꓙꓲꓽ ꓪꓽ ꓙꓳ ꓢꓴ ꓐꓯˍ ꓟ ꓟꓽ ꓙꓳ ꓫꓵꓽ꓿ ꓮ ꓕꓽ ꓘꓴ ꓜꓲ ꓞꓳ ꓮꓽ ꓟꓬꓹ ꓔꓯˍ ꓟꓲ ꓟꓽ ꓗꓪꓽ ꓫꓵꓽ꓾ ꓮꓽ ꓟ ꓘꓴ ꓜꓲ ꓞꓳ ꓔꓯ ꓮꓽ ꓟ ꓗꓪꓽ ꓫꓵꓽ ꓫꓵꓽ꓿ ꓠꓬꓲꓸ ꓟꓲ ꓧꓶꓽ ꓟꓵꓽ ꓗꓪ ꓐꓯˍ ꓕꓯ ꓣꓳ ꓡꓲ ꓢꓴ ꓘꓴꓽ ꓗꓪ ꓬꓲ ꓚꓰ ꓪꓴꓸ ꓕꓯ ꓠꓬ ꓘꓴ ꓜꓲ ꓞꓳ ꓢ ꓫꓵꓽ ꓙꓳˍ ꓥꓳ ꓥ꓿ ꓧꓶꓽ ꓟꓵꓽ ꓗꓪ ꓐꓯˍ ꓕꓯ ꓚꓳ ꓑꓳꓸ ꓕꓲ ꓕꓱ ꓟ ꓥꓪ ꓐꓯ ꓠꓬ ꓳ ꓟ ꓝꓸ ꓥ꓿ ꓚꓵ ꓚꓵ ꓐꓯ ꓕꓯ ꓳ ꓟ ꓝꓸ ꓐꓯˍ ꓟ ꓘꓴ ꓜꓲ ꓞꓳ ꓟꓽ ꓥ꓿ Overseas Missionary Fellowship ꓟꓲ ꓫꓵ ꓜꓴ ꓕꓲ ꓜꓴ ꓥ꓿ ꓩꓴ ꓟꓴ ꓢꓴ ꓐꓴ ꓕꓲ ꓧꓳꓽ ꓗꓪ ꓐꓰ ꓔꓴ ꓔ ꓟ ꓘꓴ ꓜꓲ ꓞꓳ꓿ ꓮ ꓕꓯ ꓠꓴ ꓬꓲ ꓔꓱꓹ ꓫꓵ ꓩꓴ ꓗꓳꓹ ꓕꓲ ꓔꓱꓹ ꓗꓪ ꓐꓯ ꓕꓯ ꓠꓬ ꓮꓽ ꓙꓵ ꓪꓴ-ꓢ ꓘꓴ ꓜꓲ ꓞꓳ ꓐꓯˍ ꓟ ꓠꓽ ꓥ꓿ Church of God ꓐꓯˍ ꓟ Assemblies of God ꓪꓴ-ꓢ ꓘꓴ ꓜꓲ ꓞꓳ ꓢꓲꓽ ꓫꓬ ꓟ ꓘꓴ ꓜꓲ ꓞꓳ ꓖꓳ ꓕꓲ ꓧꓳꓽ ꓟ ꓠꓬ ꓔꓱꓹ ꓫꓵ ꓗꓪ ꓮ ꓕꓯ ꓠꓬ ꓡꓳ ꓪꓴꓸ ꓔꓯ ꓢꓲ ꓐꓯ ꓕꓯ ꓟꓸ ꓒ ꓟꓳꓸ ꓢꓲꓽ ꓐꓴ ꓕꓲ ꓦꓲ ꓗꓳ ꓫꓸ ꓗ ꓑꓳꓸ ꓥ꓿ ꓪ ꓟ ꓠꓬ ꓙꓲ-ꓢꓴ ꓘꓴ ꓜꓲ ꓞꓳ ꓡꓲ ꓢꓴ ꓘꓴꓽ ꓗꓪ ꓘꓴ ꓜꓲ ꓞꓳ ꓢ ꓫꓵꓽ ꓕꓱ ꓡꓱ ꓙꓳˍ ꓫꓵꓽ꓿ ꓗꓳ ꓛꓬ ꓔ ꓟꓽ ꓓꓳ ꓡ ꓧꓶꓸ ꓕꓯ ꓐꓯ ꓫꓵꓽ ꓥ꓿ ꓮ ꓕꓯ ꓗꓸ ꓠꓯꓸ ꓗꓳ ꓛꓬ ꓔ ꓓꓳ ꓡ ꓕꓯ ꓧꓶꓽ ꓟꓵꓽ ꓗꓪ ꓗꓳ ꓛꓬ ꓓꓳ ꓡ ꓕꓯ 1950 ꓘꓳꓼ ꓕꓯ ꓠꓬ ꓦ ꓡꓱ ꓟꓽ ꓓ ꓗꓷ ꓡꓰꓳ꓿ ꓪꓴ-ꓢ ꓟꓬꓱꓽ ꓬꓰ ꓢꓴ ꓮꓽ ꓙꓵ ꓡꓰ ꓓꓳ ꓡ ꓖꓴ꓾ ꓦ ꓡꓱ ꓢꓴ ꓡꓰ ꓘꓰꓻ ꓡ ꓖꓴ꓾ ꓫꓵꓻ ꓠ ꓗꓹ ꓟ ꓫꓵꓻ ꓗꓷ ꓖꓴ꓾ ꓐꓱ ꓓꓴꓽ ꓗꓪ ꓙꓰ ꓠ ꓗꓹ ꓟ ꓙꓰ ꓗꓷ ꓖꓴ꓿ ꓮ ꓕꓯ ꓗꓸ ꓠꓯꓸ ꓕꓲ ꓧꓪꓹ ꓦ ꓡꓱ ꓓꓻꓳ ꓐꓯˍ ꓟ ꓦꓰꓼ ꓠꓬꓲ ꓛꓲ ꓡ ꓕꓯ 1986 ꓘꓳꓼ ꓗꓪ ꓙꓳ ꓔ ꓑꓳꓸ ꓥ꓿ ꓦ ꓡꓱ ꓓꓻˍ ꓟ ꓙꓲꓽ ꓪꓽ ꓙꓳ ꓡ ꓟ꓾ ꓦ ꓡꓱ ꓓꓻˍ ꓟ ꓙꓲꓽ ꓪꓽ ꓙꓳ ꓡ ꓕꓯ ꓙꓲ-ꓢꓴ ꓘꓴ ꓞꓳ ꓟꓬꓱ ꓓ ꓖꓶˍ ꓫꓵꓽ꓿ ꓢꓲ ꓒꓽ ꓡꓰ ꓟꓲ ꓕꓲ ꓟ ꓡꓰ ꓣꓱꓽ ꓐꓯˍ ꓫꓵꓽ ꓥ꓿ ꓟꓲ ꓕꓲ ꓟ ꓡꓰ ꓣꓱꓽ ꓐꓯˍ ꓕꓯ ꓙꓲ-ꓢꓴ ꓘꓴ ꓞꓳ ꓕꓱ ꓡꓱ ꓟꓬꓱ ꓔ ꓫꓵꓽ꓿ ꓖꓳ ꓗꓪ ꓚꓴ ꓔ ꓑꓳꓸ ꓟꓶ ꓗꓪ ꓛꓲ ꓥꓳ ꓐꓯ ꓠꓬ ꓕꓱ ꓟ ꓠꓬ ꓳ ꓟ ꓤ꓾ ꓕꓱ ꓟ ꓠꓬ ꓮꓽ ꓙꓵ꓾ ꓕꓱ ꓟ ꓠꓬ ꓙꓲ-ꓢꓴ ꓘꓴ ꓞꓳ ꓕꓱ ꓐꓯˍ ꓟ ꓟꓽ ꓐꓱ ꓫꓵꓽ꓿ ꓮꓽ ꓙꓵ ꓟꓲ ꓕꓲ ꓟꓬ ꓙꓲ-ꓢꓴ ꓘꓴ ꓞꓳ ꓕꓱ ꓟꓬꓱ ꓔ ꓫꓵꓽ꓿ ꓟꓸ ꓒ ꓐꓴˍ ꓟꓬ ꓙꓲ ꓕꓲ ꓠꓲꓹ ꓕꓲ ꓪꓽ ꓙ ꓡꓯꓽ ꓘꓳ꓾ ꓘꓴ ꓜꓲ ꓞꓳˍ ꓟꓬ ꓙꓲ ꓕꓲ ꓠꓲꓹ ꓕꓲ ꓪꓽ ꓙ ꓡꓯꓽ ꓘꓳ꓾ ꓧꓳꓽ ꓣꓱꓽ ꓚꓱꓹˍ ꓟꓲ ꓕꓲ ꓫꓵꓽ ꓡꓰ꓿ ꓖꓳ ꓡꓱ ꓠꓬ ꓟꓸ ꓒ ꓕꓲ ꓐꓱ ꓠꓬ ꓘꓴ ꓜꓲ ꓞꓳ 50 ꓟ ꓙꓲꓽ ꓢꓴ ꓙꓳ꓿ ꓟꓲꓽ ꓡꓳꓸ ꓒ ꓐꓯ ꓦꓬꓼ ꓖꓳ ꓟ ꓠꓬ ꓟꓲꓽ ꓡꓳꓸ ꓒ ꓕꓲ ꓕꓲ ꓗꓪ ꓛꓲ ꓢꓴ ꓕꓲ ꓜꓴꓻ ꓟ ꓘꓴ ꓞꓳ ꓟꓸ ꓒ ꓠꓬ ꓮꓽ ꓟ ꓘꓴ ꓞꓳ ꓮꓽ ꓟ ꓙꓳ ꓡꓯ ꓟꓲ ꓟꓲꓽ ꓡꓳꓸ ꓒ ꓕꓲ ꓕꓲ ꓗꓪ ꓙꓲꓽ ꓪ ꓟꓯꓻ ꓢꓴ ꓐꓯ ꓠꓬ ꓘꓴ ꓜꓲ ꓞꓳ 10 ꓟ ꓔꓯ ꓗꓪꓽ ꓫꓵꓽ ꓢꓴ ꓙꓳ꓾ 50 ꓟ ꓔꓯ ꓗꓪꓽ ꓫꓵꓽ ꓢꓴ ꓙꓳ꓾ 70 ꓟ ꓔꓯ ꓗꓪꓽ ꓫꓵꓽ ꓢꓴ ꓙꓳ꓿ ꓮ ꓕꓯ ꓬꓲ ꓖꓳ ꓟꓬ ꓗꓪ ꓟꓸ ꓛꓲ ꓖꓴ ꓟꓽ ꓓ꓿ ꓫꓵꓽ ꓪꓴꓻ ꓙꓳ ꓐꓯˍ ꓟ ꓬꓲ ꓓꓳꓽ ꓑ ꓙꓽ ꓠꓬ ꓖꓪ ꓙꓰ ꓢꓲ ꓫꓵꓽ ꓪꓴꓻ ꓫꓬꓹ ꓖꓶ꓿ ꓬꓲ ꓓꓳꓽ ꓟꓽ ꓙꓳ ꓐ ꓠꓬ ꓬꓲ ꓘꓴ ꓜꓲ ꓞꓳ ꓗꓪ ꓔꓬ꓿ ꓮ ꓡꓲ ꓕꓲ ꓘꓴ ꓜꓲ ꓡꓰ ꓫꓵꓽ ꓪꓴꓻ ꓙꓳ ꓐꓯ ꓩꓴ ꓡ ꓠꓬ ꓖꓳ ꓗꓪ ꓙꓰ ꓫꓵꓽ ꓪꓴꓻ ꓫꓬꓹ ꓖꓶ꓿ ꓟꓲꓽ ꓡꓳꓸ ꓒ ꓟ ꓖꓳ ꓡꓱ ꓬꓰ ꓔꓬ ꓫꓵꓽ꓿ ꓮ ꓕꓯ ꓘꓴ ꓜꓲ ꓞꓳ ꓪꓴꓽ ꓡ ꓟꓴ ꓡ ꓠꓹ ꓟ ꓐꓱ ꓶ ꓐꓯ ꓠꓬ ꓮꓽ ꓟ ꓘꓴ ꓜꓲ ꓞꓳ ꓮꓽ ꓟ ꓗꓪꓽ ꓫꓵꓽ ꓢꓲ ꓮꓽ ꓟ ꓘꓴ ꓜꓲ ꓞꓳ ꓠꓯꓸꓼ ꓗꓪ ꓟꓸ ꓒ ꓟꓲ ꓖꓪ ꓙꓳ ꓝꓲ꓾ ꓟꓲꓽ ꓡꓳꓸ ꓒ ꓟꓲ ꓖꓪ ꓙꓳ ꓝꓲ꓾ ꓟꓲꓽ ꓙ ꓒ ꓟꓲ ꓖꓪ ꓙꓳ ꓝꓲ꓾ ꓟꓲꓽ ꓙ ꓟ ꓟꓲ ꓖꓪ ꓙꓳ ꓝꓲ꓾ ꓪꓽ ꓧꓳꓽ ꓘꓴ ꓢꓲ ꓟꓲ ꓖꓪ ꓙꓳ ꓝꓲ꓾ ꓶꓻ ꓓꓳ ꓚꓬꓸ ꓢꓲ ꓟꓲ ꓖꓪ ꓙꓳ ꓝꓲ꓿ ꓕꓱ ꓡꓱ ꓙꓳˍ ꓐꓷ ꓠꓬ ꓮꓽ ꓟ ꓘꓴ ꓜꓲ ꓞꓳ ꓮꓽ ꓟ ꓔꓱꓹ ꓠꓬꓲ ꓕꓯ ꓘꓴ ꓜꓲ ꓞꓳ ꓟ ꓕꓱ ꓡꓱ ꓪꓴꓽ ꓡ ꓥ꓿ ꓞꓲ ꓫꓬ ꓕꓳ ꓗꓪ ꓐꓯ ꓔ ꓟ ꓬꓲ ꓡꓲꓽ ꓟ ꓠꓬ ꓖꓳ ꓡꓱ ꓥ ꓬꓲ꓿ ꓡꓯꓼ ꓟꓲ ꓘꓴ ꓜꓲ ꓞꓳ ꓮꓽ ꓟꓬꓹ ꓔꓯ ꓕꓲ ꓣꓳ ꓡꓰ ꓗꓪꓽ ꓫꓵꓽ ꓢꓲ ꓔꓱꓹ ꓠꓬꓲ ꓔꓬ ꓟ ꓬꓲ ꓡꓲꓽ ꓥꓳ ꓐꓯ ꓠꓬ ꓙꓲꓽ ꓪ ꓣꓱꓽ ꓚꓱꓹ ꓥ ꓬꓲ꓿ ꓙꓲꓽ ꓪ ꓟꓽ ꓙꓳ ꓢꓴ ꓖꓳ ꓟ ꓟꓽ ꓡ ꓠꓬ ꓫꓵꓽ ꓪꓴꓻ ꓟꓲ ꓫꓬꓹ ꓟꓽ ꓠ꓾ ꓐꓯ ꓟꓲ ꓐꓯ ꓞꓷꓹ ꓟꓽ ꓠ꓿ ꓖꓳ ꓡꓱ ꓗꓷ ꓡꓰ ꓟ ꓠꓬ ꓟꓲ ꓠꓯ ꓗꓪ ꓚꓳ ꓡ ꓟ ꓬꓲ ꓡꓲꓽ ꓥ ꓥ꓿ ꓖꓳ ꓡꓱ ꓕꓯ ꓘꓴ ꓜꓲ ꓞꓳ ꓗꓪ ꓓꓵꓽ ꓡꓰ ꓟ ꓠꓬ ꓖꓳ ꓡꓱ ꓥꓳ꓿ ꓕꓱ ꓡꓱ ꓐꓯ ꓫꓵꓽ ꓥꓳ ꓥ꓿ ꓔ ꓕꓱ ꓟ ꓔꓯ ꓟꓳꓸ ꓟꓬꓽ ꓠꓬꓲ ꓢꓷꓸ ꓠꓲꓹ ꓫꓵ ꓢꓴ ꓥꓳ ꓐꓯ ꓠꓬ ꓥꓪ ꓕꓳ ꓐꓳ ꓔ ꓟ ꓕꓱ ꓟ ꓮ ꓟꓶ ꓟꓸ ꓔꓬ ꓟ ꓟꓲ ꓑꓶꓽ ꓙꓳˍ ꓥ ꓥ꓿ ꓕꓳ ꓶ ꓑꓶꓽ ꓬꓲ ꓟꓲ ꓥꓳ ꓐꓯ ꓠꓬ ꓘꓴ ꓜꓲ ꓞꓳ ꓗꓪ ꓟ ꓧꓳꓹ ꓪꓴꓸ ꓟꓴ ꓚꓱꓹ ꓥ꓿ ꓠꓱ ꓢꓴ ꓐꓴ ꓠꓬ ꓗꓪ ꓛꓲ ꓥ ꓗꓪ ꓕꓳ ꓶ ꓓ-ꓪꓵ ꓮꓳ-ꓩꓲ-ꓢ ꓗꓪ ꓙꓳˍ ꓥꓳ ꓥ꓿ ꓮ ꓠꓯ ꓠꓬꓲꓽ ꓢ ꓠꓬꓲ ꓠꓬ ꓙꓳˍ ꓐꓷ ꓠꓬ ꓔꓯꓹ ꓡ ꓥꓳ ꓥ꓿ ꓮ ꓟꓶ ꓡꓰ ꓟꓽ ꓔꓯꓹ ꓡ ꓟ ꓡꓰ ꓐꓯ ꓠꓬ ꓕꓳ ꓶ ꓑꓶꓽ ꓟ ꓔꓯꓹ ꓡ ꓕꓯ ꓠꓬ ꓕꓳ ꓶ ꓑꓶꓽ ꓟ ꓔꓯ ꓡꓰ ꓔꓱꓹ ꓠꓬꓲ ꓔꓬ ꓫꓵꓽ ꓥ ꓥ꓿ ꓞꓲ ꓤ ꓠꓬ ꓗꓪ ꓔꓲ ꓔꓲ ꓔꓱꓹ ꓠꓬꓲ ꓔꓬ ꓫꓵꓽ꓿ ꓮ ꓕꓯ ꓕꓲ ꓧꓪꓹ ꓕꓱ ꓠ ꓠꓹ ꓗꓷ ꓢꓲ ꓢꓳ ꓗꓷ ꓗꓸ ꓠꓯꓸ ꓢꓲ ꓠꓬꓲ ꓕꓲ ꓧꓪꓹ ꓵ ꓕꓯ ꓠꓬ ꓟꓲꓽ ꓠꓬꓲ ꓙꓽ ꓜꓲˍ ꓫꓵꓽ꓿ ꓢꓳ ꓔꓬ ꓕꓯ ꓕꓲ ꓔꓱꓹ ꓠꓬꓲ ꓗꓷ ꓕꓯ ꓮꓽ ꓘꓶꓸ ꓠ ꓠꓹ ꓟꓽ ꓟꓶ꓿ ꓮ ꓕꓯ ꓖꓳ ꓘꓶꓸ ꓟꓽ ꓙꓽ ꓜꓲꓼ ꓕꓱ ꓡꓱ ꓗꓹ ꓟ ꓑꓶꓸ ꓓꓴ ꓟꓽ ꓔꓯꓹ ꓡ ꓥ꓿ ꓟꓶ ꓞꓹ ꓞꓹ ꓠꓬꓲ ꓟꓽ ꓔꓯꓹ ꓡ ꓢꓰꓽ ꓖꓳ ꓡꓱ ꓟꓲ ꓔꓯꓹ ꓡ ꓥꓳ꓿ ꓟꓽ ꓡꓳꓸ ꓬꓰ ꓕꓯ ꓔꓯꓹ ꓡ ꓥꓳ ꓥ꓿ ꓟꓸ ꓟꓲ ꓗꓪ ꓡꓳꓸ ꓠꓬꓲ ꓕꓯ ꓘꓴ ꓜꓲ ꓞꓳ ꓔꓯ ꓥꓳ ꓐꓯ ꓠꓬ ꓗꓳ ꓓꓱꓽ ꓔꓯ ꓔꓯꓹ ꓔ ꓥ ꓥ꓿ ꓘꓴ ꓜꓲ ꓞꓳ ꓕꓱ ꓟ ꓠꓬ ꓗꓳ ꓓꓱꓽ ꓥ ꓥ꓿ ꓙꓲ-ꓢꓴ ꓗꓳ ꓓꓱꓽ ꓗꓪ ꓟ ꓡꓯꓼ ꓗꓸ꓿ ꓮ ꓕꓯ ꓘꓴ ꓜꓲ ꓞꓳ ꓪꓴꓽ ꓡ ꓠꓹ ꓟ ꓘꓴ ꓜꓲ ꓞꓳ ꓔꓯ ꓧꓳꓽ ꓠꓹ ꓟ ꓠꓬ ꓡꓯꓼ ꓗꓸ ꓖꓳ ꓟ ꓘꓴ ꓜꓲ ꓞꓳ ꓘꓴꓽ ꓗꓪ ꓟ ꓡꓯꓼ ꓗꓸ ꓔꓯ ꓣꓱꓽ ꓬꓰ ꓟꓽ ꓣꓱꓽ ꓬꓰ꓿ ꓬꓯꓼ ꓣꓱꓽ ꓥ ꓥ꓿ ꓔꓯ ꓥꓳ ꓐꓯ ꓕꓯ ꓥꓪ ꓗꓳ ꓓꓱ ꓕꓲ ꓟ ꓔꓯ ꓥꓪ ꓗꓳ ꓓꓱ ꓟ ꓪꓴꓽ ꓡ ꓠꓹ ꓟ ꓢꓯꓼ ꓙꓳ ꓡ ꓠꓹ ꓟ ꓠꓬ ꓖꓳ ꓕꓲ ꓣꓳ ꓟ ꓡꓰ ꓬꓰ ꓖꓶ ꓠꓹ꓿ ꓟꓽ ꓠ ꓖꓳ ꓕꓲ ꓣꓳ ꓟ ꓗꓷ ꓚꓲ ꓛꓬ ꓐꓱ ꓶ ꓬꓰ ꓕꓯ ꓦ ꓠꓽ ꓬꓲ ꓗꓳ ꓓꓱ ꓐꓱ ꓶ ꓥꓪ ꓟꓲ ꓥꓪ ꓗꓳ ꓓꓱ ꓐꓱ ꓶ ꓮ ꓕꓯ ꓥꓪ ꓗꓷ ꓕꓲ ꓘꓴ ꓜꓲꓼ ꓡꓰ ꓗꓹ ꓫꓵꓽ꓾ ꓖꓳ ꓟ ꓗꓷ ꓖꓳ ꓟ ꓕꓲ ꓘꓴ ꓜꓲꓼ ꓡꓰ ꓗꓹ ꓫꓵꓽ꓿ ꓮ ꓕꓯ ꓮꓽ ꓟ ꓘꓴ ꓜꓲ ꓞꓳ ꓗꓪ ꓮꓽ ꓟ ꓧꓳꓽ ꓣꓱꓽ ꓢꓲ ꓠꓬꓲ ꓪꓴꓽ ꓡ ꓝꓲ ꓐꓯˍ ꓟ ꓠꓬ ꓪꓴ-ꓢ ꓬꓲ ꓠꓲꓹ ꓡꓶꓽ ꓥ ꓫꓵꓽ꓿ ꓧꓳꓽ ꓢꓴ ꓟꓴ ꓢꓴ ꓐꓴ ꓡꓯꓼ ꓒꓯꓹ ꓗꓪ ꓘꓴ ꓜꓲ ꓞꓳ ꓖꓳ ꓟ ꓓꓻ ꓫꓵꓽ ꓗꓳ ꓓꓱ ꓕꓲ ꓟ꓿ ꓡꓯ ꓟꓲ ꓘꓴ ꓜꓲ ꓞꓳ ꓥ ꓔ ꓑꓳꓸ ꓕꓲ ꓟꓲ ꓠꓯ ꓡꓱꓸ ꓗꓪ ꓟ ꓘꓴ ꓜꓲ ꓞꓳ ꓮꓽ ꓚꓵ ꓠꓬ ꓙꓲ-ꓢꓴ ꓗꓳ ꓓꓱ ꓗꓪ ꓟ ꓘꓴ ꓜꓲ ꓞꓳ ꓥ ꓫꓵꓽ꓾ ꓙꓲ-ꓢꓴ ꓔꓯ ꓡꓰ ꓥ ꓫꓵꓽ꓿ ꓮꓸ ꓫꓵ ꓘꓴ ꓜꓲ ꓞꓳ ꓟꓲ ꓗꓷ ꓔ ꓟꓲ ꓙꓲ-ꓢꓴ ꓔꓯ ꓟ ꓥ ꓫꓵꓽ꓿ ꓮ ꓡꓲ ꓐꓯ ꓠꓬ ꓮꓽ ꓙꓵ ꓪꓴꓸ ꓗꓪ ꓟ ꓘꓴ ꓜꓲ ꓞꓳ ꓪꓴꓸ ꓓꓵ ꓠꓬ ꓙꓲ-ꓢꓴ ꓥ ꓫꓵꓽ꓿ ꓟꓲ-ꓫꓲ-ꓠꓯ-ꓣꓲ ꓣꓱꓽ ꓢꓴˍ ꓟꓲ ꓘꓴ ꓜꓲ ꓞꓳ ꓪꓴꓸ ꓓꓵ ꓟꓽ ꓥ꓿ ꓟꓸ ꓒ ꓟꓲ ꓘꓴ ꓜꓲ ꓞꓳ ꓪꓴꓸ ꓓꓵ ꓟꓽ ꓥ꓿ ꓡꓯꓼ ꓒꓯꓹ ꓝꓸ ꓙꓵꓽ ꓪ ꓙꓳ ꓢꓴˍ ꓟꓲ ꓘꓴ ꓜꓲ ꓞꓳ ꓪꓴꓸ ꓓꓵ ꓟꓽ ꓥ꓿ ꓢ ꓡ ꓙꓵꓽ ꓢꓴˍ ꓟꓲ ꓘꓴ ꓜꓲ ꓞꓳ ꓪꓴꓸ ꓓꓵ ꓟꓽ ꓥ꓿ ꓧꓳꓽ ꓢꓴˍ ꓡꓰ ꓥ ꓫꓵꓽ꓿ ꓖꓴ ꓟꓳꓸ ꓖꓶ ꓢꓴˍ ꓡꓰ ꓥ ꓫꓵꓽ꓿ ꓮꓽ ꓚꓵ ꓟ ꓪꓴꓸ ꓓꓵ ꓗꓪ ꓘꓴ ꓜꓲ ꓞꓳ ꓮꓽ ꓙꓵ ꓓꓵ ꓗꓪ ꓟ ꓠꓬ ꓙꓲ-ꓢꓴ ꓥ ꓫꓵꓽ꓿ ꓮ ꓕꓯ ꓘꓴ ꓜꓲ ꓞꓳ ꓮꓽ ꓚꓵ ꓟ ꓠꓬ ꓙꓲ-ꓢꓴ ꓗꓳ ꓓꓱ ꓗꓪ ꓟ ꓥ ꓫꓵꓽ꓿ ꓮ ꓕꓯ ꓘꓴ ꓜꓲ ꓞꓳ ꓕꓲ ꓟ ꓡꓰ ꓕꓲ ꓟ ꓥ ꓟꓲ ꓙꓲ-ꓢꓴ ꓗꓳ ꓓꓱ ꓗꓪ ꓟ ꓡꓯꓼ ꓗꓸ ꓕꓲ ꓟ ꓥ ꓫꓵꓽ꓿ ꓮ ꓕꓯ ꓗꓳ ꓓꓱ ꓔꓯ ꓪꓴꓽ ꓡ ꓝꓲ ꓠ ꓗꓹ ꓥ꓿ ꓥꓳꓽ ꓜꓱꓻ ꓕꓳ ꓶ ꓗꓪ ꓡꓰ ꓐꓯ ꓔ꓾ 27 ꓕꓱ 17 ꓝꓲꓸ ꓗꓪ ꓡꓰ ꓐꓯ ꓔ꓿ ꓧꓳꓽ ꓔꓯ ꓠꓬ ꓫꓵꓽ ꓣꓱꓽ ꓠ ꓗꓹ ꓐꓯ꓾ ꓧꓳꓽ ꓢꓷꓸ ꓠ ꓗꓹ ꓣꓳ꓿ ꓮ ꓕꓽ ꓕꓯ ꓡ ꓠꓹ ꓟ ꓡꓳ ꓓꓰ ꓠꓬ ꓟꓲ ꓢꓷꓸ ꓠꓹ ꓥꓳ ꓥ ꓣꓳ꓿ ꓡꓳ ꓟꓲ ꓣꓱꓽ ꓢꓴ ꓗꓸ ꓙꓳ ꓥ꓿ ꓮ ꓕꓽ ꓔꓯ ꓕꓯ ꓡ ꓝꓲ ꓠꓹ ꓟ ꓡꓳ ꓟꓲ ꓣꓱꓽ ꓢꓲ ꓕꓯ ꓧꓳ ꓡꓰ ꓧꓳ ꓔꓯ ꓢꓷꓸ ꓔ ꓟ ꓟꓲ ꓙꓳˍ ꓥꓳ꓿ ꓖꓳ ꓟ ꓡꓰ ꓐꓰ ꓡ ꓞꓳ ꓔꓯ ꓕꓯ ꓡ ꓝꓲ ꓠꓹ ꓟ꓾ ꓡ ꓞꓳ ꓔꓯ ꓪꓴꓽ ꓡ ꓝꓲ ꓠꓹ ꓟ꓾ ꓡ ꓞꓳ ꓔꓯ ꓢꓷꓸ ꓡ ꓝꓲ ꓠꓹ ꓟ ꓠꓬ ꓡ ꓞꓳ ꓡꓰ ꓟꓸ ꓠ ꓗꓹ ꓥ ꓐꓯ ꓫꓵ꓿ ꓡ ꓞꓳ ꓡꓰ ꓧꓳꓽ ꓠ ꓗꓹ ꓫꓵ꓿ ꓣꓳ ꓘꓴ ꓜꓲ ꓞꓳ ꓔꓯ ꓪꓴꓽ ꓡ ꓝꓲ ꓠꓹ ꓟ ꓠꓬ ꓣꓳ ꓘꓴ ꓜꓲ ꓞꓳ ꓗꓪ ꓟ ꓡ ꓞꓳ ꓡꓰ ꓟꓸ ꓠ ꓗꓹ ꓫꓵ꓿ ꓧꓳꓽ ꓢꓴ ꓐꓴ ꓡꓰ ꓟꓸ ꓠ ꓗꓹ ꓫꓵ꓾ ꓪꓴꓽ ꓡ ꓝꓲ ꓠ ꓗꓹ ꓫꓵ꓾ ꓧꓳꓽ ꓖꓶ ꓠ ꓗꓹ ꓫꓵ꓿ ꓦꓲ-ꓐꓬꓱ 13 ꓕꓱ 7 ꓝꓲꓸ ꓗꓪ ꓡꓰ ꓐꓯˍ ꓕꓯ ꓧꓳꓽ ꓢꓴ ꓐꓴ ꓔꓯ ꓕꓽ ꓟꓲ ꓡꓰ ꓝꓲ ꓓꓴ꓿ ꓟꓸ ꓟꓲ ꓟꓸ ꓖꓶ ꓢꓴ ꓧꓳꓽ ꓢꓴ ꓐꓴ ꓔꓯ ꓕꓽ ꓟꓲ ꓡꓰ ꓝꓲ꓿ ꓬꓲ ꓪꓽ ꓙꓲ ꓠꓲ ꓔꓯ ꓡꓰ ꓬꓰ ꓐꓯˍ ꓔꓯ ꓢꓳ꓾ ꓔꓯ ꓢꓳ ꓟ ꓗꓪ ꓐꓰ ꓪꓴꓽ ꓡ ꓝꓲ ꓕꓱ ꓡꓱ ꓐꓯˍ ꓫꓵ꓿ ꓧꓳꓽ ꓢꓴ ꓟꓸ ꓢꓴ ꓐꓴ ꓠꓬ ꓔꓯ ꓐꓬꓱꓼ ꓬꓰ ꓟꓳꓸ ꓖꓶ ꓠ ꓗꓹ ꓥ ꓥ꓿ ꓣꓳ ꓘꓴ ꓜꓲ ꓞꓳ ꓔꓯ ꓡꓰ ꓒꓬꓱꓼ ꓡ ꓝꓲ ꓠꓲꓹ ꓫꓵˍ ꓠꓬ ꓧꓳꓽ ꓢꓴ ꓟ ꓟꓲ ꓖꓳ ꓟ ꓡꓰ ꓐꓰ ꓞꓳ ꓙꓳ ꓠ ꓗꓹ ꓫꓵ꓿ ꓮ ꓕꓯ ꓘꓴ ꓜꓲ ꓞꓳˍ ꓟꓲ ꓧꓳꓽ ꓢꓴ ꓖꓳ ꓟ ꓔꓯ ꓔꓯ ꓢꓳ ꓡ ꓫꓵ꓿ ꓧꓳꓽ ꓢꓴ ꓖꓳ ꓟ ꓙꓲ ꓠꓲꓹ ꓙꓳˍ ꓠꓬ ꓘꓴ ꓜꓲ ꓞꓳˍ ꓟꓲ ꓙꓲ ꓠꓲꓹ ꓙꓳ ꓡ ꓫꓵ꓿ ꓧꓳꓽ ꓢꓴ ꓖꓳ ꓟ ꓦ ꓗꓪ ꓪꓴꓽ ꓡ ꓟꓴ ꓡ ꓠꓬ ꓬꓲ ꓘꓴ ꓜꓲ ꓞꓳ ꓟꓲ ꓦ ꓗꓪ ꓪꓴꓽ ꓡ ꓟꓴ ꓡ ꓟꓸ ꓟꓲ ꓕꓱ ꓟ ꓗꓪ ꓔꓱꓹ ꓠꓬꓹ ꓕꓯ ꓥ꓿ ꓖꓳ ꓡꓱ ꓠꓬꓲ ꓧꓳꓽ ꓢꓴ ꓔꓯ ꓠꓬ ꓢꓲ ꓤ ꓐꓴ ꓒꓵꓽ ꓠ ꓗꓹ꓾ ꓖꓳ ꓡꓱ ꓢꓲ ꓠꓬꓲ ꓔꓯ ꓢꓳ ꓠ ꓗꓹ꓾ ꓙꓲ ꓠꓲꓹ ꓗꓪ ꓟꓲ ꓔꓯ ꓢꓳ꓾ ꓞꓳ ꓙꓳˍ ꓟ ꓗꓪ ꓟꓲ ꓔꓯ ꓢꓳ꓾ ꓖꓳ ꓡꓱ ꓔꓯ ꓢꓳ ꓢꓲ ꓠꓬꓲ ꓪꓴꓽ ꓡ ꓝꓲ꓿ ꓖꓳ ꓟ ꓠꓬ ꓧꓳꓺ ꓔꓯ ꓧꓳꓺ ꓡꓰ ꓢꓷꓸ ꓐꓯˍ ꓟ ꓥꓳ꓾ ꓡ ꓞꓳ ꓔꓯ ꓡ ꓞꓳ ꓡꓰ ꓟꓸ ꓓ ꓟ ꓖꓳ ꓟ ꓥꓳ ꓥ꓿ ꓝꓮꓲ 17 ꓝꓲꓸ ꓗꓪ ꓡꓰ ꓐꓯˍ ꓦꓲ-ꓐꓬꓱ 13 ꓕꓱ 17 ꓗꓪ ꓐꓯˍ ꓕꓯ ꓧꓳꓽ ꓢꓴ ꓔꓯ ꓠ ꓠꓹ ꓓꓴ꓿ ꓧꓳꓽ ꓢꓴ ꓐꓴ ꓠꓬ ꓪꓴꓽ ꓧꓶ ꓪꓴꓽ ꓡꓰ ꓟꓬꓱꓽ ꓟꓯ ꓢꓲ ꓠꓬꓲ ꓢꓯꓼ ꓕꓵꓼ ꓔꓬ ꓟ ꓥꓳ꓿ ꓬꓲ ꓪꓽ ꓔꓯ ꓠ ꓠꓹ꓿ ꓟꓽ ꓠ ꓠꓹ ꓐꓴ ꓠꓬ ꓙꓲ ꓖꓴ ꓟꓽ ꓙꓳ꓿ ꓕꓱ ꓡꓱ ꓐꓯ ꓫꓵꓽ ꓥꓳ꓿ ꓘꓴ ꓜꓲ ꓞꓳ ꓟꓲ ꓟꓽ ꓪꓴꓽ ꓡ꓿ ꓧꓳꓽ ꓢꓴ ꓡꓰ ꓧꓳꓽ ꓟ ꓔꓯ ꓠ ꓠꓹ ꓢꓲ ꓛꓳˍ ꓕꓯ ꓧꓳꓽ ꓢꓴ ꓐꓴ ꓐꓱ ꓶˍ ꓟꓲ ꓶꓻ ꓡꓲꓽ ꓓꓽ ꓟ ꓟꓽ ꓗꓷ ꓡꓰ꓿ ꓘꓴ ꓜꓲ ꓞꓳ ꓟꓲ ꓪꓴꓽ ꓡ ꓥꓳ꓿ ꓕꓱ ꓡꓱ ꓐꓯˍ ꓟ ꓥꓳ ꓥ꓿ ꓦꓲ-ꓐꓬꓱ 13 ꓕꓱ 24 ꓝꓲꓸ ꓗꓪ ꓡꓯ ꓡꓰ ꓐꓯˍ ꓕꓯ ꓧꓳꓽ ꓢꓴ ꓐꓴ ꓮꓽ ꓚꓵ ꓕꓱ ꓡꓱ ꓐꓯˍ ꓥ꓿ ꓒꓵꓽ ꓗꓹ ꓬꓰ ꓖꓶ ꓓꓴ꓾ ꓦ ꓡꓱ ꓢꓴ ꓐꓴ ꓔꓯˍ ꓟꓲ ꓒꓵꓽ ꓗꓹ ꓬꓰ ꓖꓶ꓿ ꓖꓳ ꓡꓱ ꓠꓬꓲ ꓘꓴ ꓜꓲ ꓞꓳ ꓕꓲ ꓟ ꓡꓰ ꓕꓲ ꓟ ꓗꓪ ꓧꓳꓽ ꓢꓴ ꓙꓳ ꓟꓽ ꓙꓳ꓿ ꓙꓳˍ ꓥ꓿ ꓮ ꓡꓲ ꓕꓲ ꓘꓴ ꓜꓲ ꓗꓪˍ ꓟꓲ ꓧꓳꓽ ꓢꓴ ꓙꓳˍ ꓕꓯ ꓧꓳꓽ ꓢꓴ ꓖꓳ ꓟ ꓔꓯ ꓒꓵꓽ ꓗꓹ ꓬꓰ ꓖꓶ꓿ ꓦ ꓡꓱ ꓢꓴ ꓐꓴ ꓔꓯˍ ꓟꓲ ꓒꓵꓽ ꓗꓹ ꓬꓰ ꓖꓶ꓿ ꓕꓱ ꓐꓯ ꓢꓲ ꓠꓬꓲ ꓕꓳ ꓶ ꓐꓳ ꓩ ꓟ ꓥꓳ ꓥ꓿ ꓖꓳ ꓡꓱ ꓠꓬꓲ ꓘꓴ ꓜꓲ ꓞꓳ ꓗꓪ ꓠꓬ ꓮ ꓡꓲ ꓕꓲ ꓘꓴ ꓜꓲ ꓗꓪˍ ꓟꓲ ꓧꓳꓽ ꓢꓴ ꓙꓳ ꓠ ꓗꓹ꓿ ꓮ ꓕꓯ ꓮ ꓡꓲ ꓕꓲ ꓘꓴ ꓜꓲ ꓗꓪ ꓧꓳꓽ ꓢꓴ ꓖꓳ ꓟ ꓠꓬ ꓘꓴ ꓜꓲ ꓞꓳ ꓐꓱ ꓶ ꓔꓯ ꓢꓳ ꓓꓴ ꓬꓰ ꓟꓳꓸ ꓖꓶ ꓠ ꓗꓹ꓿ ꓞꓳ ꓙꓳˍ ꓟ ꓗꓪ ꓙꓲ ꓚꓱꓹ ꓗꓪ ꓔꓯ ꓢꓳ ꓓꓴ ꓬꓰ ꓟꓳꓸ ꓖꓶ ꓢꓲ ꓠꓬꓲ ꓘꓴ ꓜꓲ ꓞꓳ ꓐꓴ ꓠꓬ ꓔꓯ ꓢꓳ ꓢꓲ ꓠꓬꓲ ꓪꓴꓽ ꓡ ꓠ ꓗꓹ꓿ ꓮ ꓕꓯ ꓘꓴ ꓜꓲ ꓞꓳ ꓠꓬ ꓧꓳꓽ ꓢꓴ ꓡꓰ ꓟꓸ ꓖꓶˍ ꓟ ꓧꓳꓽˍ ꓟ ꓗꓪ ꓠ ꓠꓹ ꓠ ꓗꓹ꓿ ꓟꓽ ꓠ ꓠꓹ ꓟ ꓘꓴ ꓜꓲ ꓞꓳ ꓗꓪ ꓠꓬ ꓧꓳꓽ ꓢꓴ ꓪꓴꓽ ꓧꓶˍ ꓥ ꓡꓳ꓿ ꓖꓳ ꓡꓱ ꓟꓲ ꓠꓲꓹ ꓒꓵꓽ ꓠꓲꓹ ꓡꓱꓻ ꓡꓱˍ ꓡꓰ ꓧꓳꓽ ꓢꓴ ꓡꓰ ꓧꓳꓽˍ ꓟ ꓔꓯ ꓠ ꓠꓹ ꓢꓲ ꓛꓳˍ ꓐꓷˍ ꓠꓬ ꓧꓳꓽ ꓢꓴ ꓐꓱ ꓶ ꓶꓻ ꓡꓳˍ ꓥ ꓕꓱ ꓡꓱ ꓐꓯ ꓫꓵꓽ ꓥꓳ ꓥ꓿ ꓖꓳ ꓡꓱ ꓠꓬꓲ ꓧꓳꓽ ꓢꓴ ꓔꓯˍ ꓟꓲ ꓒꓵꓽ ꓠꓹ ꓟ ꓣꓳ ꓔꓯ ꓪꓴ-ꓢ ꓕꓳ ꓶ ꓗꓪ ꓕꓱ ꓡꓱ ꓐꓯ ꓔ ꓥ ꓥ꓿ ꓮ ꓕꓯ ꓣꓱꓽ ꓙ ꓢꓴ ꓘꓴ ꓜꓲ ꓞꓳ ꓗꓪ ꓧꓳꓽ ꓢꓴ ꓮꓽ ꓟ ꓥ ꓟꓲ ꓶꓻ ꓡꓲꓽˍ ꓟ ꓗꓪ ꓐꓰ ꓧꓳꓽ ꓐꓯˍ ꓟ ꓟꓽ ꓥ ꓥ꓿ ꓠꓲꓹ ꓒꓵꓽ ꓠꓲꓹ ꓡꓱˍ ꓟ ꓗꓪ ꓐꓰ ꓧꓳꓽ꓿ ꓧꓳꓽ ꓢꓴˍ ꓟꓲ ꓠꓲꓹ ꓒꓵꓽ ꓠꓲꓹ ꓡꓱ ꓢꓲ ꓧꓳꓽ꓿ ꓛꓳ ꓢꓴˍ ꓟꓲ ꓠꓲꓹ ꓒꓵꓽ ꓠꓲꓹ ꓡꓱ ꓢꓲ ꓠꓬꓲ ꓛꓳ꓿ ꓪꓴꓽ ꓧꓶ ꓓꓴ ꓕꓽ ꓗꓷ ꓡꓰ ꓝꓲ ꓕꓱ ꓡꓱ ꓐꓯˍ ꓟ ꓥꓳ ꓥ꓿ ꓮꓽ ꓟ ꓔꓯ ꓡꓯꓼ ꓫꓴ ꓮ ꓡꓲ ꓫꓵꓽ ꓖꓶ ꓔ ꓠꓬ ꓖꓳ ꓟ ꓔꓯ ꓣꓱꓽ ꓢꓲ ꓠꓬꓲ ꓧꓳꓽ ꓠꓹ ꓟ ꓡꓯꓼ ꓫꓴ ꓙꓳˍ ꓠꓬ ꓧꓳꓽ꓾ ꓛꓳ ꓠꓹ ꓟ ꓡ ꓞꓳ ꓥ ꓐꓯ ꓠꓬ ꓧꓳꓽ ꓢꓴ ꓡꓰ ꓧꓳꓽˍ ꓟ ꓔꓯ ꓛꓳ꓿ ꓕꓱ ꓡꓱ ꓐꓯˍ ꓟ ꓥꓳ ꓥ꓿ 1 ꓘꓳ-ꓡꓲ-ꓕꓴ 16 ꓕꓱ 15, 16 ꓗꓪ ꓶ ꓡꓳꓸ ꓠꓬꓲ ꓡꓯ ꓥ꓿ 15 ꓝꓲ 16 ꓝꓲ ꓥ ꓕꓱ ꓗꓪ ꓕꓱ ꓡꓱ ꓐꓯˍ ꓥ꓿ ꓬꓲꓼ ꓤ ꓠꓬꓲ ꓤ ꓐꓴ ꓠꓴ ꓪꓽ ꓔꓯ ꓕꓲ ꓫꓵꓽ ꓓꓰꓽˍ ꓠꓬꓲ ꓢꓲ-ꓔꓲ-ꓩ-ꓠ ꓕꓲ ꓦꓲ ꓢꓴ ꓠꓬ ꓮ-ꓘꓷ-ꓬ ꓟꓵꓽ ꓗꓪ ꓬꓲ ꓪꓴꓸ ꓦ ꓡꓱ ꓡ ꓢꓴ ꓥ ꓟ ꓐꓰ ꓬꓲ ꓪꓽ ꓠꓬ ꓪꓴ-ꓢ ꓘꓴ ꓜꓲ ꓞꓳ ꓔꓯ ꓣꓱꓽ ꓙ ꓠꓹ ꓟ ꓠꓲꓹ ꓡꓱˍ ꓟ ꓠꓴ ꓪꓽ ꓢꓷꓸˍ ꓡꓳ꓿ 16 ꓝꓲ ꓥ꓿ ꓖꓳ ꓡꓱ ꓠꓬꓲ ꓠꓴ ꓪꓽ ꓟꓲ ꓟꓬꓱꓽ ꓗꓪ ꓕꓱ ꓡꓱ ꓣꓱꓽ ꓙ ꓢꓴˍ ꓐꓰ ꓢꓯꓼ ꓕꓵꓼ ꓪꓴꓽ ꓢꓴ ꓮꓽ ꓟ ꓔꓯˍ ꓟꓲ ꓬꓲ ꓡꓲ ꓧꓳꓽˍ ꓟ ꓔꓯ ꓛꓳ ꓠꓹ ꓟ ꓠꓴ ꓪꓽ ꓔꓯ ꓥꓪ ꓓꓰꓽˍ ꓥꓳ꓿ ꓔꓯ ꓧꓳꓽ ꓢꓴ ꓡꓰ ꓧꓳꓽˍ ꓟ ꓔꓯ ꓛꓳ ꓙꓳ꓿ ꓧꓳꓽ ꓢꓴ ꓐꓴˍ ꓟꓲ ꓢꓯꓼ ꓕꓵꓼ ꓢꓲ ꓧꓳꓽ ꓔꓬ ꓙꓳ꓿ ꓬꓲ ꓪꓴꓸ ꓦ ꓡꓱ ꓡ ꓢꓴ ꓖꓳ ꓟ ꓠꓬ ꓢꓲ-ꓔꓲ-ꓩ-ꓠ ꓕꓲ ꓦꓲ ꓠꓬ ꓧꓳꓽ ꓢꓴ ꓬꓰ ꓔꓬ ꓙꓳ꓿ ꓮ ꓕꓯ ꓖꓳ ꓟ ꓔꓯ ꓛꓳ ꓖꓳ ꓡꓱ ꓠꓬ ꓛꓳ ꓢꓴˍ ꓟꓲ ꓛꓳ ꓧꓳꓽ ꓢꓴˍ ꓟꓲ ꓧꓳꓽˍ ꓢꓯꓼ ꓘꓴ ꓜꓲ ꓞꓳ ꓟ ꓧꓶ ꓕꓲ ꓟꓲꓽ ꓕꓯꓽ ꓢꓲ ꓡꓲ ꓙꓰˍ ꓟ ꓡꓰ ꓐꓰ ꓙꓰˍ ꓥꓳ꓿ ꓟꓽ ꓛꓳ ꓠꓲꓹ ꓫꓵ ꓐꓷˍ ꓠꓬ ꓧꓳꓽˍ ꓟ ꓗꓪ ꓫꓸ ꓧꓳꓽ ꓢꓴ ꓐꓱ ꓶ ꓶꓻ ꓡꓲ ꓓꓽ ꓟ ꓒꓬꓱꓼ ꓡ ꓥ ꓕꓱ ꓡꓱ ꓐꓯˍ ꓟ ꓥꓳ ꓥ꓿ ꓝꓲ ꓓꓴ 15 ꓕꓱ 22 ꓗꓪˍ ꓟꓲ ꓡꓳꓸ ꓠꓬꓲ ꓡꓯ ꓥ꓿ ꓝꓲ ꓓꓴ 15 ꓕꓱ 22 ꓕꓱ ꓗꓪ ꓕꓱ ꓡꓱ ꓐꓯ ꓔ ꓥ꓿ ꓖꓳ ꓕꓯ ꓝꓲ ꓓꓴˍ ꓐꓰ ꓟꓲꓽ ꓡꓳꓸ ꓢꓴ ꓐꓴˍ ꓐꓰ ꓕꓲ ꓘꓴ ꓜꓲ ꓡꓱꓸꓼ ꓡꓰ ꓬꓲ ꓪꓽ ꓗꓳ ꓡꓳ ꓗꓪ ꓐꓰ ꓢꓲ ꓓꓳ ꓡ ꓢꓲ ꓒꓳ-ꓡꓳˍ ꓐꓰ ꓐ-ꓠ-ꓐ ꓐꓰ ꓕꓲ ꓛꓳꓺꓼ ꓮ-ꓕꓲ-ꓬ ꓡꓳ ꓒꓱ ꓗꓪ ꓝꓲ ꓩꓴ ꓗꓷ ꓠꓬ ꓙꓲˍ ꓡꓳ ꓓꓵꓽ ꓙˍ ꓡꓳ꓿ ꓬꓲ ꓪꓽ ꓡꓰ ꓢꓲ ꓓꓳ ꓡ ꓢꓴ ꓠꓬ ꓬꓲꓼ ꓤ ꓠꓬꓲ ꓤ ꓐꓴ ꓗꓳ ꓡꓳ ꓗꓪ ꓧꓳꓽ ꓪꓴꓸ ꓟꓴ ꓢꓴ ꓐ-ꓢ-ꓐ ꓟꓬꓱ ꓔ ꓟ ꓬꓴ-ꓔ ꓐꓰ ꓫꓵꓻ-ꓡ ꓥ ꓡꓳ꓿ ꓖꓳ ꓡꓱ ꓠꓬ ꓧꓳꓽ ꓢꓴ ꓠꓬ ꓮꓽ ꓟ ꓡꓰ ꓢꓲ ꓓꓳ ꓡ ꓘꓴ ꓜꓲ ꓞꓳ ꓗꓪ ꓐꓰ ꓢꓲ ꓓꓳ ꓡ ꓫꓵꓽ ꓥ ꓥ꓿ ꓘꓴ ꓜꓲ ꓞꓳ ꓘꓴꓽ ꓗꓪ ꓧꓳꓽ ꓠꓹ ꓟ ꓡꓯꓼ ꓫꓴ ꓙꓳ ꓢꓴ ꓔꓯ ꓧꓳꓽ ꓢꓴ ꓟꓳ ꓢꓴ ꓐꓴ ꓡꓰ ꓧꓳꓽ ꓢꓲ ꓠꓬꓲ ꓢꓲ ꓓꓳ ꓡ ꓥ ꓥ꓿ ꓢꓲ ꓓꓳ ꓡ ꓕꓯ ꓟꓬꓱꓽ ꓐꓬꓱꓼ ꓘꓶꓽ ꓡꓯꓼ ꓙꓱ꓾ ꓡꓯꓼ ꓙꓱ ꓢꓲ ꓠꓬꓲ ꓟꓬꓱꓽ ꓖꓶ꓾ ꓟꓬꓱꓽ ꓖꓶ ꓢꓲ ꓠꓬꓲ ꓟꓬꓱꓽ ꓬꓰ ꓝꓲ ꓕꓱ ꓡꓱ ꓬꓰˍ ꓟ ꓔꓯ ꓐꓯˍ ꓥ ꓥ꓿ ꓐ-ꓢ-ꓐ ꓔꓯˍ ꓟꓲ ꓢꓲ ꓓꓳ ꓡ ꓙꓳ꓾ ꓫꓵꓻ-ꓡ ꓔꓯˍ ꓟꓲ ꓢꓲ ꓓꓳ ꓡ ꓙꓳ ꓥ꓿ ꓢꓲ ꓓꓳ ꓡ ꓕꓯ ꓟꓬꓱꓽ ꓐꓬꓱꓼ ꓘꓶꓽ ꓡꓯꓼ ꓙꓱ꓾ ꓡꓯꓼ ꓙꓱ ꓢꓲ ꓠꓬꓲ ꓟꓬꓱꓽ ꓬꓰ ꓝꓲˍ ꓥ꓿ ꓖꓳ ꓡꓱ ꓠꓬꓲ ꓘꓴ ꓜꓲ ꓞꓳ ꓗꓪ ꓟꓬꓱꓽ ꓟꓯꓻ ꓢꓴ ꓧꓳꓽ ꓢꓴ ꓐꓴ ꓠꓬ ꓮ ꓕꓯꓽ ꓟꓲ ꓥꓪ ꓬꓰ ꓠ ꓗꓹ꓾ ꓮ ꓕꓯꓽ ꓟꓲ ꓥꓪ ꓟꓯꓻ ꓠ ꓗꓹ꓾ ꓮꓸ ꓫꓵ ꓟꓬꓽ ꓟꓲ ꓥꓪ ꓬꓰ ꓠ ꓗꓹ ꓐꓯ ꓕꓯ ꓖꓳ ꓟ ꓟꓽ ꓥ ꓫꓵꓽ꓿ ꓣꓳ ꓘꓴ ꓜꓲ ꓞꓳ ꓔꓯ ꓪꓴꓽ ꓡ ꓟꓴ ꓡ ꓠꓹ ꓟ ꓡꓯꓼ ꓫꓵ ꓫꓬꓹ ꓦꓵˍ ꓟ ꓡꓰ ꓐꓰ ꓧꓳꓽ ꓢꓴ ꓐꓴ ꓡꓰ ꓧꓳꓽ꓾ ꓛꓳ ꓢꓴ ꓐꓴ ꓡꓯꓼ ꓫꓵ ꓛꓳ꓾ ꓡꓯꓼ ꓫꓴ ꓙꓳ ꓢꓴ ꓐꓴ ꓡꓯꓼ ꓫꓴ ꓓꓳ ꓡ ꓕꓯ ꓖꓳ ꓕꓲ ꓧꓳꓽ ꓟ ꓔꓯˍ ꓟꓲ ꓢꓲ ꓓꓳ ꓡꓯ꓿ ꓟꓬꓱꓽ ꓡꓰ ꓐꓬꓱꓽ ꓘꓶꓽ ꓡꓯꓼ ꓙꓱ ꓖꓶ ꓕꓱ ꓡꓱ ꓐꓯˍ ꓫꓵ꓿ ꓪꓴ-ꓢ ꓟꓬꓱꓽ ꓬꓰ ꓢꓴ ꓟꓬꓽ ꓡ ꓐꓷ ꓡ ꓝꓲ ꓕꓱ ꓡꓱ ꓐꓯˍ ꓟ ꓥꓳ ꓥ꓿ ꓟꓸ ꓢꓴ ꓐꓴ ꓕꓲ ꓐꓱ ꓥꓳ ꓐꓯˍ ꓠꓬ ꓟꓬꓱꓽ ꓬꓰ ꓟꓽ ꓘꓴ ꓡ ꓥ ꓟꓲ ꓟꓬꓱꓽ ꓐꓬꓱꓽ ꓘꓶꓽ ꓟꓽ ꓡꓱꓸ ꓗꓷ ꓥ꓿ ꓟꓯꓻ ꓗꓷ ꓔ ꓫꓵ꓿ ꓬꓲ ꓟꓽ ꓐ ꓡ ꓗꓷ ꓟꓯꓻ ꓗꓷ ꓔ ꓫꓵ꓿ ꓬꓲ ꓟꓲ ꓕꓲ ꓟꓽ ꓟ ꓟꓯꓻ ꓔ ꓫꓵ꓿ ꓟꓸ ꓟꓲ ꓗꓪ ꓐꓯ ꓕꓯ ꓠꓬ ꓖꓳ ꓡꓱ ꓟꓽ ꓧꓳꓹ ꓫꓵ꓿ ꓐ ꓡ ꓢꓴ ꓡꓯꓼ ꓫꓵ ꓧꓪ꓾ ꓡꓯꓼ ꓫꓴ ꓙꓳ꓾ ꓡꓯꓼ ꓫꓴ ꓙꓳ ꓢꓴ ꓡꓯꓼ ꓫꓴ ꓟꓬꓽ ꓡ ꓕꓯ ꓡꓯꓼ ꓫꓴ ꓙꓳ ꓢꓴ ꓔꓯ ꓟꓲꓹ ꓠꓬꓲ꓾ ꓬꓲ ꓐ ꓡ ꓟ ꓡꓯꓼ ꓫꓴ ꓔꓯ ꓔꓱꓹ ꓠꓬꓲ꓾ ꓐ ꓡ ꓟ ꓡꓯꓼ ꓫꓴ ꓙꓳ ꓢꓴ ꓔꓯ ꓠꓬ ꓬꓲ ꓔꓯ ꓢꓲ ꓓꓳ ꓡ ꓢꓲ ꓬꓲ ꓐ ꓡ ꓟ ꓟꓬꓱꓽ ꓐꓬꓱꓽ ꓘꓶꓽ ꓗꓪ ꓬꓲ ꓔꓯ ꓟꓯꓻ ꓝꓲ ꓟꓬꓱꓽ ꓬꓰ ꓝꓲ ꓕꓱ ꓡꓱ ꓐꓯ ꓫꓵꓽ ꓥ ꓥ꓿ ꓘꓴ ꓜꓲ ꓞꓳ ꓪꓴꓽ ꓡ ꓟꓴ ꓡ ꓠꓹ ꓟ ꓐꓱ ꓶ꓿ ꓖꓳ ꓡꓱ ꓠꓬꓲ ꓮ ꓕꓯꓽ ꓟꓲ ꓧꓳꓽ ꓢꓴ ꓕꓲ ꓐꓴ ꓟ ꓡꓰ ꓧꓳꓽ ꓔꓬ ꓧꓳꓽ ꓐ ꓡ ꓢꓴ ꓬꓲ ꓫꓵꓼ ꓬꓲ ꓡꓯꓸ ꓐꓴ ꓓꓳ ꓡ ꓟꓲ ꓬꓲ ꓟꓳꓽ ꓕꓲ ꓐꓴ ꓟ ꓡꓰ ꓔꓯ ꓬꓰ ꓔꓬ ꓖꓳ ꓡꓱ ꓕꓽ ꓗꓷ ꓡꓰ ꓝꓲ ꓐꓯˍ ꓟ ꓬꓲ ꓟꓸ ꓟꓲꓽ ꓙꓳˍ ꓥ ꓥ꓿ ꓘꓴ ꓜꓲ ꓞꓳ ꓗꓪ ꓬꓲ ꓡꓯꓸ ꓐꓴ ꓪꓴꓽ ꓡ ꓕꓯ ꓬꓲ ꓪꓽ ꓐ ꓡ ꓟ ꓡꓯꓼ ꓫꓴ ꓔꓯ ꓔꓱꓹ ꓠꓬꓲ ꓢꓲ ꓠꓬꓲ ꓧꓳꓽ ꓢꓴ ꓐꓴ ꓠꓬ ꓡꓯꓼ ꓫꓴ ꓖꓳ ꓟ ꓔꓯ ꓣꓱꓽ ꓢꓲ ꓟꓬꓱꓽ ꓐꓬꓱꓽ ꓘꓶꓽ ꓖꓶ ꓕꓱ ꓡꓱ ꓐꓯˍ ꓫꓵ꓿ ꓕꓱ ꓡꓱ ꓬꓰˍ ꓟ ꓗꓪ ꓐꓰ ꓘꓴ ꓜꓲ ꓞꓳ ꓪꓴꓽ ꓡ ꓥ ꓡꓰ ꓐꓯ ꓠꓬ ꓜꓶꓻˍ ꓟꓲ ꓟꓽ ꓫꓱꓸ ꓥ꓿ ꓕꓲ ꓜꓶꓻ ꓗꓪ ꓐꓰ ꓕꓲ ꓜꓶꓻ ꓜꓶꓻˍ ꓟꓲ ꓕꓱ ꓡꓱ ꓑ ꓙꓽˍ ꓟ ꓡꓰ ꓐꓰ ꓬꓲ ꓐ ꓡ ꓟ ꓟꓲ ꓕꓲ ꓣꓳ ꓐꓰ ꓕꓲ ꓣꓳ ꓟꓽ ꓫꓱꓸ꓿ ꓮ ꓕꓯ ꓮ ꓟꓶ ꓢ ꓥꓪ ꓘꓶꓸ ꓬꓲ ꓐ ꓡ ꓥ ꓟꓲ ꓥꓪ ꓟꓳꓽ ꓡ ꓕꓯ ꓥꓪ ꓟꓽ ꓐ ꓡ꓿ ꓮ ꓕꓯ ꓥꓪ ꓡꓰ ꓐꓰ ꓬꓲ ꓐ ꓡ ꓢꓴ ꓥꓪ ꓟꓬ ꓡꓯꓸ ꓟꓽ ꓞꓲ ꓬꓲ ꓐ ꓡ ꓢꓴ ꓘꓴ ꓜꓲ ꓞꓳ ꓘꓴꓽ ꓗꓪ ꓪꓴ-ꓢ ꓡꓰ ꓕꓱ ꓡꓱ ꓓꓳ ꓡ ꓝꓲˍ ꓫꓵ꓿ ꓮ ꓕꓯ ꓓꓳ ꓡ ꓟ ꓡ ꓞꓳ ꓔꓯ ꓧꓪ ꓠꓬꓲ ꓟꓲꓹ ꓠꓬꓲ ꓢꓲ ꓠꓬꓲ ꓟꓬꓱꓽ ꓐꓬꓱꓽ ꓘꓶꓽ ꓡꓯꓼ ꓙꓱ ꓟꓬꓱꓽ ꓬꓰ ꓝꓲ ꓕꓱ ꓡꓱ ꓐꓯˍ ꓟ ꓥꓳ ꓥ꓿ ꓖꓳ ꓡꓱ ꓠꓬꓲ ꓘꓴ ꓜꓲ ꓞꓳ ꓠꓬ ꓖꓳ ꓓꓱ ꓕꓲ ꓟ ꓥ ꓕꓯ ꓠꓬ ꓖꓳ ꓓꓱ ꓗꓪ ꓟ ꓡꓯꓼ ꓗꓸ ꓮꓽ ꓚꓵ ꓠꓬ ꓟꓬꓱꓽ ꓕꓲ ꓡꓰ ꓬꓰ ꓠ ꓗꓹ ꓟ ꓑꓶꓸ ꓓꓴ ꓮ ꓡꓲ ꓕꓲ ꓡꓯꓼ ꓗꓸ ꓟ ꓮꓸ ꓫꓵ ꓟꓬꓱꓽ ꓬꓰ ꓐ ꓡ ꓠꓬ ꓟꓬꓱꓽ ꓐꓬꓱꓽ ꓘꓶꓽ ꓖꓳ ꓟ ꓡꓯꓼ ꓙꓱ ꓢꓲ ꓠꓬꓲ ꓟꓬꓱꓽ ꓬꓰ ꓝꓲ ꓕꓱ ꓡꓱ ꓐꓯ ꓫꓵꓽ ꓥꓳ ꓥ꓿ ꓕꓲ ꓣꓳ ꓔꓱꓸ ꓥ ꓟ ꓥ꓿ ꓘꓴ ꓜꓲ ꓞꓳ ꓘꓴꓽ ꓗꓪ ꓠꓬ ꓬꓲ ꓣꓳ ꓬꓲ ꓣꓳ ꓕꓱ ꓡꓱ ꓙꓳˍ ꓥꓳ ꓥ꓿ ꓞꓳ ꓑ ꓤ ꓟꓲ ꓞꓳ ꓑ ꓤ ꓕꓲ ꓣꓳ꓾ ꓤ ꓟꓶ ꓤ ꓟꓲ ꓤ ꓕꓲ ꓣꓳ꓾ ꓬꓲ ꓣꓳ ꓬꓲ ꓣꓳ ꓥ꓿ ꓕꓲ ꓣꓳ ꓔꓱꓸ ꓕꓱ ꓡꓱ ꓮꓽ ꓟꓬꓹ ꓙꓳˍ ꓥꓳ꓿ ꓖꓳ ꓡꓱ ꓟꓲ ꓕꓲ ꓣꓳ ꓔꓱꓸ ꓟꓽ ꓙꓲ ꓟꓽ ꓙꓬ ꓪꓴ-ꓢ ꓟꓬ ꓢꓶꓽ ꓗꓪ ꓟꓽ ꓙꓲ ꓥ꓿ ꓬꓲ ꓚꓰ ꓪꓴ ꓠꓬꓲꓽ ꓕꓱ ꓞꓲ ꓦꓰꓼ ꓗꓪ꓾ ꓬꓲ ꓚꓰ ꓪꓴ ꓠꓬꓲꓽ ꓕꓱ ꓞꓲ ꓦꓰꓼ ꓗꓪ ꓬꓰ-ꓢꓴ ꓡꓰ ꓐꓯˍ ꓕꓯ ꓮꓸ ꓓꓯ ꓕꓲ ꓣꓳ ꓔꓱꓸ ꓔꓬ ꓟ ꓟꓽ ꓙꓲ ꓙꓳ꓿ ꓮꓸ ꓫꓵ ꓣꓱꓽ ꓬꓯꓼ ꓔꓬ ꓥ꓿ ꓣꓱꓽ ꓙ ꓢꓴ ꓣꓱꓽ ꓬꓰ ꓫꓵ꓾ ꓛꓳꓽ ꓒꓯꓹ ꓣꓱꓽ ꓬꓰ ꓫꓵ꓿ ꓕꓲ ꓣꓳ ꓔꓱꓸ ꓠꓬ ꓟꓽ ꓙꓲ ꓐꓯˍ ꓫꓵ ꓥ꓿ ꓮꓸ ꓫꓵ ꓑꓶꓸ ꓓꓴ ꓟꓽ ꓙꓲ ꓐꓯ ꓔꓯ ꓬꓲꓻ ꓙ ꓢꓴ ꓣꓱꓽ ꓬꓯꓼˍ ꓙꓳ꓿ ꓝꓮꓲ ꓠꓬ ꓛꓳꓽ ꓒꓯꓹ ꓣꓱꓽ ꓬꓯꓼˍ ꓥ ꓥ꓿ ꓞꓳ ꓤ ꓠꓬ ꓕꓲ ꓣꓳ ꓔꓱꓸꓼ ꓔꓬ ꓠꓹ ꓟ ꓪꓴ-ꓢ ꓡꓰ ꓚꓰꓼ ꓔ ꓟ ꓟꓽ ꓥ꓿ ꓛꓳꓽ ꓒꓯꓹ ꓙꓳ ꓠꓹ ꓟ ꓪꓴ-ꓢ ꓡꓰ ꓚꓰꓼ ꓔ꓿ ꓮ ꓕꓯ ꓛꓳꓽ ꓒꓯꓹ ꓙꓳˍ ꓕꓯ ꓢꓲ ꓠꓬꓲ ꓫꓸ ꓕꓱ ꓛꓳꓽ ꓒꓯꓹ ꓙꓳ꓾ ꓓꓵꓽ ꓙꓽ ꓛꓳꓽ ꓒꓯꓹ ꓙꓳ꓾ ꓖꓪ ꓙꓱ ꓛꓳꓽ ꓒꓯꓹ ꓙꓳ꓿ ꓪ ꓕꓯ ꓬꓲꓻ ꓙ ꓡꓯꓽ ꓘꓳ꓾ ꓥꓪ ꓟꓽ ꓐ ꓡ ꓟ ꓗꓪ ꓠꓴ ꓬꓲꓻ ꓙ꓾ ꓥꓪ ꓬꓰ ꓟꓽ ꓗꓴꓸ ꓟ ꓠꓴ ꓬꓰ ꓗꓴꓸ꓾ ꓥꓪ ꓟꓽ ꓢꓷꓸ ꓟ ꓠꓴ ꓢꓷꓸ꓿ ꓪ ꓕꓯ ꓔ ꓡꓯꓽ ꓘꓳ꓿ ꓕꓱ ꓡꓱ ꓬꓰ ꓠ ꓗꓹ ꓟ ꓑꓶꓸ ꓓꓴ ꓕꓲ ꓣꓳ ꓔꓱꓸꓼ ꓔꓬ ꓟ ꓠꓬ ꓟꓽ ꓙꓲ꓿ ꓖꓳ ꓡꓱ ꓠꓬꓲ ꓘꓴ ꓜꓲ ꓞꓳ ꓗꓪ ꓦ ꓡꓱ ꓢꓴ ꓒꓲꓼ ꓡ ꓕꓯ ꓥꓪ ꓕꓲ ꓣꓳ ꓔꓱꓸꓼ ꓔꓬ ꓕꓯ ꓙꓲ ꓟꓽ ꓙꓲ꓿ ꓟꓽ ꓙꓲ꓿ ꓦ ꓡꓱ ꓡꓳ ꓫꓵꓽ ꓥꓪ ꓠꓬ ꓦ ꓥꓪ ꓠꓬ ꓚꓬꓴ ꓟꓶ ꓡꓳ꓾ ꓥꓪ ꓠꓬ ꓢꓯꓼ ꓟꓬ ꓟꓶ ꓡꓳ꓾ ꓥꓪ ꓗꓪ ꓔꓬ ꓟꓲ ꓓꓻ ꓥꓳ꓾ ꓦꓲ ꓘꓴꓻ ꓔꓬ ꓧꓶ ꓓꓻ ꓥꓳ꓾ ꓪꓽ ꓟꓽ ꓘꓴˍ ꓟꓲ ꓓꓻ ꓥꓳ꓿ ꓕꓱ ꓡꓱ ꓐꓯ ꓕꓯ ꓙꓲ ꓟꓽ ꓙꓲ꓿ ꓟꓽ ꓙꓲ꓿ ꓘꓴ ꓜꓲ ꓞꓳ ꓕꓲ ꓟ ꓙꓳˍ ꓟ ꓠꓬ ꓣꓱꓽ ꓙ ꓡꓯꓽ ꓘꓳ ꓠꓹ ꓟ ꓙꓳˍ ꓫꓵꓽ꓿ ꓘꓴ ꓜꓲ ꓞꓳ ꓘꓴ ꓠꓯꓸꓼ ꓗꓪ ꓠꓬ ꓡꓯꓼ ꓫꓴ ꓟꓽ ꓫꓱꓸ ꓡꓯꓽ ꓘꓳˍ ꓟ ꓠꓬ ꓠꓴ ꓡꓯꓼ ꓫꓴ ꓥꓪ ꓡꓯꓼ ꓫꓴ ꓔ ꓢꓲ ꓠꓬꓲ ꓢꓯꓼ ꓖꓶ ꓡꓯꓽ ꓘꓳ ꓢꓲ ꓠꓬꓲ ꓪꓴꓽ ꓡ ꓠꓹ ꓟ ꓐꓱ ꓶ ꓥ ꓫꓵꓽ꓿ ꓕꓲ ꓣꓳ ꓔꓱꓸ ꓔꓬ ꓕꓯ ꓠꓬ ꓪꓴꓽ ꓡ ꓟꓽ ꓠꓳ ꓥ꓿ ꓦ ꓗꓪ ꓐꓯ ꓫꓵꓽ ꓦ ꓕꓲ ꓒꓳꓹ ꓗꓪ ꓦ ꓗꓪ ꓪꓴꓽ ꓡ ꓠꓹ ꓟ ꓠꓬ ꓠꓴ ꓢꓯꓼ ꓥꓪ ꓢꓯꓼ ꓔ ꓠ ꓗꓹ꓿ ꓮꓸ ꓔꓳꓸ ꓝꓲ ꓕꓯ ꓟꓲ ꓔꓯ ꓥꓳ ꓐꓯ ꓕꓯ ꓮꓸ ꓔꓳꓸ ꓝꓲ ꓕꓯ ꓥ ꓠꓱ ꓟ ꓦꓬꓼ ꓠꓬꓲ ꓪꓽ ꓜꓱꓽ ꓪꓽ ꓐꓽ ꓗꓪ ꓠꓬ ꓢꓲꓹ ꓣꓱꓽ ꓥ ꓥ꓿ ꓢꓲꓹ ꓣꓱꓽ ꓕꓯ ꓢꓲꓹ ꓔꓲ ꓗꓸ ꓡꓰ ꓮꓸ ꓔꓳꓸ ꓝꓲ ꓔ ꓠꓬ ꓟꓽ ꓪꓽ ꓠꓬꓲ ꓥ꓿ ꓬꓲ ꓪꓴꓸ ꓠꓬ ꓪꓽ ꓠꓬꓲ ꓗꓸ ꓝꓮꓲ ꓕꓲ ꓕꓳꓼ ꓠꓬꓲ ꓫꓬꓹ ꓥꓳ꓿ ꓖꓳ ꓡꓱ ꓟꓲ ꓢꓲꓹ ꓮꓽ ꓟꓬꓹ ꓗꓸ ꓔꓯ ꓔꓯꓹ ꓗꓷ ꓕꓯ ꓠꓬ ꓮꓸ ꓔꓳꓸ ꓕꓱ ꓟ ꓪꓽ ꓠꓬꓲ ꓡ ꓫꓵꓽ꓾ ꓢꓯꓼ ꓙꓳ ꓡ ꓫꓵꓽ꓿ ꓘꓴ ꓜꓲ ꓞꓳ ꓟꓲ ꓖꓳ ꓡꓱ ꓥ ꓫꓵꓽ꓿ ꓠꓴ ꓕꓲ ꓣꓳ ꓥꓪ ꓕꓲ ꓣꓳ ꓬꓲ ꓣꓳ ꓬꓲ ꓣꓳ ꓕꓱ ꓟ ꓕꓲ ꓣꓳ ꓔꓱꓸ ꓟꓽ ꓔꓬ ꓕꓲ ꓡꓲꓸ ꓔꓬ ꓕꓯ ꓠꓬ ꓖꓪ ꓙꓱ ꓡꓯꓽ ꓘꓳ ꓚꓳ ꓒꓯꓹ ꓙꓳ꓾ ꓬꓲꓻ ꓙ ꓡꓯꓽ ꓘꓳ ꓚꓳ ꓒꓯꓹ ꓙꓳ꓿ ꓪꓴꓸ ꓕꓯ ꓠꓬ ꓪꓴꓽ ꓡ ꓟꓴ ꓡ ꓫꓵꓽ꓿ ꓖꓳ ꓡꓱ ꓠꓬꓲ ꓣꓳ ꓔꓯ ꓘꓴ ꓜꓲ ꓞꓳ ꓔꓶ ꓔ ꓟ ꓠꓬ ꓡꓯꓼ ꓗꓸ ꓮꓽ ꓟꓬꓹ ꓟ ꓠꓬ ꓕꓲ ꓗꓳꓸ ꓓꓵꓽ꓿ ꓕꓱ ꓡꓱ ꓔꓬ ꓝꓲˍ ꓟ ꓠꓬ ꓕꓲ ꓣꓳ ꓔꓱꓸ ꓟꓽ ꓥ꓾ ꓕꓲ ꓠꓲꓹ ꓕꓲ ꓪꓽ ꓔꓬ ꓠ ꓗꓹ ꓥ ꓐꓯˍ ꓟ ꓔꓯ ꓣꓳ ꓔꓯ ꓢꓷꓸ ꓝꓲˍ ꓟ ꓥꓳ꓿ ꓞꓳ ꓤ ꓠꓬ ꓞꓳ ꓤ ꓔꓯ ꓣꓱꓽ ꓬꓯꓼ ꓥ꓿ ꓮꓽ ꓢꓳ ꓕꓯ ꓟꓲ ꓐꓯ ꓗꓷ ꓥ꓾ ꓞꓳ ꓤ ꓡꓰ ꓞꓳ ꓤ ꓔꓯ ꓢꓷꓸ ꓔ ꓥ ꓐꓯ ꓠꓴ ꓟꓸ ꓔ ꓥ꓾ ꓕꓲ ꓡ ꓝꓲˍ ꓥ ꓐꓯˍ ꓟ ꓕꓲ ꓟ ꓥꓳ꓿ ꓔꓯ ꓥꓳ ꓐꓯ ꓕꓯ ꓥꓪ ꓠꓬ ꓚꓬꓴ ꓟꓶ ꓡꓰꓳ꓾ ꓥꓪ ꓠꓬ ꓢꓲꓽ ꓫꓬ ꓕꓳ ꓶ ꓖꓶ ꓣꓱꓽ ꓟꓽ ꓛꓵꓳ꓾ ꓥꓪ ꓠꓬ ꓠꓲꓸ ꓐꓯꓼ ꓡ ꓞꓳ ꓖꓶ ꓣꓱꓽ ꓟꓽ ꓛꓵꓳ꓾ ꓥꓪ ꓕꓲ ꓣꓳ ꓮꓽ ꓔꓬ ꓖꓶ ꓓꓻ ꓥꓳ꓾ ꓥꓪ ꓫꓵꓽ ꓬꓰˍ ꓟꓲ ꓓꓻ ꓥꓳ ꓐꓯ ꓕꓯ ꓟꓸ ꓟꓲꓽ ꓔꓯ ꓟꓽ ꓧꓳꓽ ꓔ ꓥ꓿ ꓮꓸ ꓫꓵ ꓑꓶꓸ ꓓꓴ ꓐꓯ ꓕꓯ ꓞꓳ ꓤ ꓕꓲ ꓣꓳ ꓦꓵꓻ ꓡ ꓕꓯ ꓤ ꓠꓱ ꓐꓯ ꓡꓰ ꓥ꓿ ꓤ ꓠꓱ ꓕꓲ ꓣꓳ ꓦꓵꓻ ꓡ ꓕꓯ ꓬꓲ ꓓꓻ ꓬꓲ ꓖꓶ ꓤ ꓗꓴˍ꓾ ꓖꓶ ꓤ ꓟꓽ ꓗꓴꓸ꓿ ꓬꓲ ꓓꓻ ꓬꓲ ꓐꓴ ꓞꓶꓽ ꓖꓪꓽ ꓟꓽ ꓗꓴꓸ꓾ ꓬꓲ ꓓꓻ ꓬꓲ ꓜꓻ ꓧꓪ ꓜꓽ ꓟꓽ ꓗꓴꓸ꓿ ꓮꓽ ꓟ ꓣꓱꓽ ꓬꓰ꓾ ꓬꓲ ꓙ ꓢꓴ ꓣꓱꓽ ꓬꓰ ꓫꓵꓽ꓾ ꓬꓲ ꓟꓹ ꓟ ꓣꓱꓽ ꓬꓰ ꓫꓵꓽ꓾ ꓬꓲ ꓐꓹ ꓐ ꓣꓱꓽ ꓬꓰ ꓫꓵꓽ꓿ ꓮ ꓕꓯ ꓬꓲ ꓟꓹ ꓟ ꓠꓬ ꓤ ꓠꓱ ꓕꓱ ꓟ ꓮꓸ ꓫꓵ ꓣꓱꓽ ꓬꓰ ꓐꓯ ꓟ ꓢꓷꓸ ꓫꓵꓽ꓿ ꓮꓽ ꓚꓵꓹ ꓣꓱꓽ ꓬꓰ ꓠꓬ ꓮꓽ ꓚꓵꓹ ꓖꓶ꓾ ꓜꓻ ꓣꓱꓽ ꓬꓰ ꓠꓬ ꓜꓻ ꓖꓶ꓾ ꓖꓪꓽ ꓓꓴ ꓣꓱꓽ ꓬꓰ ꓠꓬ ꓖꓪꓽ ꓓꓴ ꓖꓶ꓾ ꓠꓯ ꓞꓲꓼ ꓣꓱꓽ ꓬꓰ ꓠꓯ ꓞꓲꓼ ꓖꓶ꓿ ꓠ ꓡ ꓒꓬꓽ ꓡ ꓠꓯ ꓞꓲꓼ ꓠꓬꓲ ꓗꓪ ꓧꓳꓽ ꓔꓯꓹ ꓙꓰ꓿ ꓣꓱꓽ ꓙ ꓢꓴ ꓔꓱꓹ ꓠꓬꓲ ꓙ ꓢꓴ ꓣꓱꓽ ꓬꓰ ꓫꓵꓽ꓿ ꓮ ꓕꓯ ꓕꓲ ꓕꓲ ꓟ ꓟ ꓤ ꓠꓱ ꓕꓱ ꓟ ꓪꓴꓽ ꓡ ꓗꓪ ꓛꓲ ꓐꓹ ꓐ ꓟꓹ ꓟ ꓡꓯꓼ ꓒꓯꓹ ꓗꓪ ꓙꓳ ꓫꓵꓽ꓿ ꓮ ꓕꓯ ꓤ ꓠꓱ ꓕꓱ ꓟ ꓪꓴꓽ ꓡ ꓢꓲ ꓠꓬꓲ ꓞꓳ ꓔꓲ ꓒꓲꓼ ꓡ ꓐꓯ ꓡ ꓥ꓿ ꓜꓽ ꓖꓴ ꓡꓯꓸ ꓬꓲ ꓓꓻ ꓬꓲ ꓧꓪ ꓜꓽ ꓗꓴꓸ ꓡꓰꓳ꓿ ꓖꓳ ꓡꓱ ꓠꓬ ꓐꓹ ꓐ ꓟꓹ ꓟ ꓡꓰ ꓧꓪ ꓜꓽ ꓖꓶ ꓠ ꓗꓹ꓿ ꓧꓪ ꓜꓽ ꓖꓶ ꓟꓽ ꓛꓳ꓿ ꓬꓲ ꓚꓲ ꓛꓬ ꓬꓲ ꓧꓪ ꓜꓽ ꓗꓴꓸ ꓔ ꓫꓵꓽ꓿ ꓖꓳ ꓡꓱ ꓟꓲ ꓖꓳ ꓡꓱ ꓧꓪ ꓜꓽ ꓗꓴꓸ ꓡ ꓗꓪ ꓛꓲ ꓟ ꓠꓬ ꓐꓹ ꓐ ꓟꓹ ꓟ ꓡꓰ ꓔꓱꓹ ꓠꓬꓲ ꓙ ꓠ ꓗꓹ ꓫꓵꓽ꓿ ꓘꓴ ꓜꓲ ꓞꓳ ꓗꓪ ꓟꓲ ꓖꓳ ꓡꓱ ꓥ ꓫꓵꓽ꓿ ꓦ ꓡꓱ ꓢꓴ ꓕꓲ ꓣꓳ ꓙꓳ ꓡ ꓕꓯ ꓬꓲ ꓕꓲ ꓣꓳ ꓔꓱꓸ ꓔꓲ ꓡꓰ ꓗꓷ ꓔ ꓓꓴ ꓟꓽ ꓥ ꓫꓵꓽ꓿ ꓠꓱꓸ ꓐꓯꓼ ꓡ ꓞꓳ ꓣꓱꓽ ꓬꓰ ꓫꓵꓽ꓿ ꓬꓲ ꓔꓯ ꓬꓰ ꓙ ꓠꓹ ꓟ꓾ ꓟꓸ ꓖꓶ ꓠꓹ ꓟ꓾ ꓧꓳꓽ ꓖꓶ ꓠꓹ ꓟ꓾ ꓪꓴꓽ ꓡ ꓠꓹ ꓟ꓾ ꓢꓯꓼ ꓖꓶ ꓠꓹ ꓟ꓾ ꓬꓲ ꓓꓻ ꓬꓲ ꓦꓰꓼ ꓗꓴꓸ ꓡ ꓗꓪ ꓛꓲ꓾ ꓦ ꓗꓪ ꓪꓴꓽ ꓓꓰ ꓡ ꓗꓪ ꓛꓲ꓾ ꓧꓳꓽ ꓖꓶ ꓟꓸ ꓖꓶ ꓢꓴ ꓣꓱꓽ ꓬꓰ ꓫꓵꓽ꓿ ꓮ ꓕꓯ ꓬꓲ ꓥ ꓟꓲ ꓧꓳꓽ ꓖꓶ ꓟꓸ ꓖꓶ ꓢꓴ ꓕꓲ ꓕꓲ ꓗꓪ ꓛꓲ ꓡ ꓕꓯ ꓠꓱꓸ ꓐꓯꓼ ꓢꓴ ꓔꓯ ꓟꓲ ꓬꓲ ꓖꓳ ꓡꓱ ꓧꓳꓽ ꓖꓶ ꓟꓸ ꓖꓶ ꓐ ꓡ ꓫꓵꓽ꓿ ꓕꓲ ꓟ ꓑꓶꓸ ꓓꓴ ꓬꓰ-ꓢꓴ ꓡꓰ ꓟ-ꓕꓲ ꓕꓳ ꓶ 28 ꓕꓱ ꓗꓪ ꓥ꓿ ꓟ-ꓕꓲ 28 ꓕꓱ 19 ꓗꓪ ꓐꓰ 20 ꓗꓪ ꓐꓯ ꓔ ꓟ ꓠꓬ ꓠꓴ ꓪꓽ ꓠꓬ ꓓꓳ ꓙꓰ ꓢꓲ ꓡꓰ ꓬꓰ ꓐꓯ ꓶꓼ ꓓꓳ ꓚ ꓟꓸ ꓖꓶ ꓙꓲ-ꓢꓴ ꓐꓴ ꓔꓯ ꓡꓰ ꓬꓰ ꓐꓯ ꓖꓳ ꓓꓱ ꓔꓲꓹ ꓖꓶ꓿ ꓖꓳ ꓓꓱ ꓔꓲꓹ ꓖꓶ ꓔꓯ ꓢꓯꓼ ꓟꓬ ꓝꓸ ꓟꓶ ꓢꓴ ꓕꓲ ꓪꓽ ꓥꓳ ꓡꓯ ꓥ꓾ ꓦ ꓡꓱ ꓢꓴ ꓕꓲ ꓪꓽ ꓒꓬꓱꓼ ꓡꓳ꓿ ꓙꓲ ꓗꓷ ꓢꓴ ꓕꓲ ꓪꓽ ꓒꓬꓱꓼ ꓡꓳ꓿ ꓖꓳ ꓗꓸ ꓠꓯꓸ ꓮꓸ ꓫꓵ ꓬꓰ ꓟꓽ ꓛꓲ ꓐꓯ ꓟꓽ ꓐꓯ ꓔ ꓥ꓿ ꓢꓲ ꓤ ꓬꓰ ꓝꓲ ꓙꓳ꓿ ꓕꓱ ꓟ ꓖꓶ ꓕꓵꓼ ꓪ ꓥ ꓥ꓿ ꓡ ꓞꓳ ꓕꓲ ꓐꓱ ꓠꓬ ꓟꓸ ꓟꓲ ꓔꓯ ꓖꓳ ꓡꓱ ꓐꓱ ꓟꓽ ꓗꓴꓸ ꓥ꓿ ꓕꓵꓼ ꓪ ꓐꓯˍ ꓟ ꓠꓬ ꓬꓰ ꓠ ꓗꓹ ꓟ ꓔꓯ ꓐꓯˍ ꓫꓵ꓿ ꓠꓬꓲꓸ ꓠꓬꓲ ꓣꓳ ꓬꓰ ꓟꓽ ꓛꓲ ꓐꓯˍ ꓟ ꓠꓬ ꓞꓳ ꓤ ꓓꓵꓽ ꓙ ꓚꓱꓹ ꓥ꓿ ꓟꓸ ꓟꓲ ꓔꓯ ꓵ ꓗꓴꓸ ꓢꓴ ꓙꓽ ꓜꓲꓼ ꓢꓴ ꓠꓬ ꓝꓲ ꓘꓶꓽ ꓕꓵꓼ ꓪ ꓘꓶꓽ ꓐꓯˍ ꓕꓯ ꓕꓱ ꓟ ꓣꓳ ꓬꓰ ꓠ ꓗꓹ ꓥ ꓐꓯˍ ꓟ ꓙꓽ ꓜꓲꓼˍ ꓫꓵ꓿ ꓮ ꓕꓯ ꓢꓲ ꓤ ꓬꓰ ꓝꓲ ꓐꓯˍ ꓟ ꓗꓷ ꓕꓵꓼ ꓪ ꓕꓯ ꓟ ꓗꓴꓸ ꓓꓵ ꓔꓲꓸ ꓖꓶ ꓐꓯˍ ꓟ ꓗꓷ ꓕꓵꓼ ꓪ ꓕꓯ ꓟ꓿ ꓮ ꓕꓯ ꓢꓲ ꓤ ꓬꓰ ꓝꓲ ꓐꓯˍ ꓕꓯ ꓦ ꓡꓱ ꓢꓴ ꓬꓰ ꓝꓲ ꓐꓯˍ ꓫꓵ ꓟꓽ ꓥ ꓫꓵ꓿ ꓦ ꓡꓱ ꓢꓴ ꓬꓰ ꓝꓲ ꓐꓯˍ ꓥꓳ ꓐꓯˍ ꓠꓬ ꓞꓳ ꓤ ꓕꓲ ꓣꓳ ꓔꓯ ꓶꓼ ꓓꓳ ꓫꓱꓹ ꓓꓳ ꓟꓸ ꓖꓶ ꓢꓲ ꓓꓵꓽ ꓙ ꓒꓳꓹ ꓡꓱ ꓡ ꓢꓲ ꓬꓰ-ꓢꓴ ꓔꓯ ꓙꓲ ꓗꓷ ꓢꓲ ꓬꓲ ꓔꓯ ꓗꓳ ꓓꓱ ꓔꓲꓹ ꓖꓶ ꓕꓯ ꓬꓲ ꓠꓬ ꓦ ꓡꓱ ꓢꓴ ꓔꓲ ꓣꓳ ꓒꓬꓱꓼ ꓡ ꓫꓵ꓿ ꓚꓬꓴ ꓟꓶ ꓢꓴ ꓔꓲ ꓣꓳ ꓐꓯ ꓚꓬꓴ꓾ ꓢꓯꓼ ꓟꓬ ꓟꓶ ꓡꓰꓳ ꓐꓯ ꓚꓬꓴ꓾ ꓢꓯꓼ ꓟꓬ ꓝꓸ ꓟꓶ ꓢꓴ ꓕꓲ ꓣꓳ ꓒꓬꓱꓼ ꓡꓳ ꓐꓯ ꓛꓳ꓿ ꓖꓴ ꓡꓰ ꓟꓽ ꓖꓴ ꓡꓰ ꓟꓲꓽ ꓟ ꓟꓽ ꓖꓴ ꓡꓰ꓿ ꓦ ꓗꓪ ꓪꓴꓽ ꓡ ꓢꓲ ꓠ ꓗꓹ ꓫꓵ꓿ ꓖꓳ ꓓꓱ ꓔꓲꓹ ꓟꓶ ꓡꓰ ꓢꓴ ꓦ ꓡꓱ ꓢꓴ ꓖꓳ ꓕꓲ ꓪꓽ ꓟ ꓠꓬ ꓤ ꓠꓱ ꓤ ꓞꓳ ꓫꓵꓻ ꓤ ꓔꓯ ꓫꓱꓸ ꓫꓵ꓿ ꓮ ꓕꓯ ꓞꓳ ꓫꓵꓻ ꓤ ꓕꓱ ꓟ ꓔꓯ ꓪꓴꓽ ꓡ ꓠꓹ ꓟ ꓠꓬ ꓬꓲ ꓤ ꓣꓱꓽ ꓬꓰ ꓫꓵ꓾ ꓬꓲ ꓤ ꓠꓬ ꓪꓴ-ꓢ ꓐꓯ ꓘꓶ ꓕꓲ ꓟ ꓥ ꓫꓵ꓿ ꓮ ꓕꓯ ꓬꓲ ꓤ ꓬꓲ ꓔꓯ ꓖꓶ ꓤ ꓢꓴ ꓣꓱꓽ ꓬꓰ ꓫꓵ꓿ ꓬꓲ ꓐꓹ ꓐ ꓟꓹ ꓟ ꓣꓱꓽ ꓬꓰ ꓟ ꓡꓰ ꓐꓰ ꓧꓳꓽ ꓖꓶ ꓢꓴ ꓟꓸ ꓖꓶ ꓢꓴ ꓫꓬꓹ ꓔꓱꓹ ꓖꓶ ꓢꓴ ꓣꓱꓽ ꓬꓰ ꓫꓵ꓿ ꓖꓳ ꓡꓱ ꓢꓲ ꓠꓬꓲ ꓫꓬꓹ ꓔꓱꓹ ꓖꓶ ꓧꓳꓽ ꓖꓶ ꓟꓸ ꓖꓶ ꓟ ꓢꓲ ꓠꓬꓲ ꓬꓲ ꓪꓴꓽ ꓓꓰ ꓡ ꓕꓯ ꓞꓳ ꓔꓲ ꓒꓬꓱꓼ ꓡ ꓕꓯ ꓬꓲ ꓠꓬ ꓢꓲ ꓤ ꓒꓬꓱꓼ ꓡ ꓫꓵ꓿ ꓢꓲ ꓤ ꓐꓯ ꓟ ꓕꓱ ꓕꓲ ꓘꓶꓽ ꓠꓬ ꓦ ꓡꓱ ꓢꓴ ꓕꓲ ꓕꓲ ꓟ ꓔꓯ ꓐꓯ ꓫꓵ ꓟꓽ ꓫꓵ꓿ ꓦ ꓡꓱ ꓢꓴ ꓥ ꓢꓲ ꓪꓴꓽ ꓓꓰ ꓡ ꓢꓴ ꓖꓳ ꓟ ꓔꓯ ꓐꓯ ꓫꓵ꓿ ꓦ ꓗꓪ ꓪꓴꓽ ꓓꓰ ꓡ ꓫꓵ ꓢꓴ ꓔꓯ ꓟꓲ ꓟꓸ ꓖꓶ ꓐ ꓡ ꓟ ꓕꓲ ꓕꓲ ꓗꓪ ꓛꓲ ꓫꓵ꓿ ꓟꓸ ꓟꓲ ꓢꓷꓸ ꓡꓰ ꓫꓵ꓿ ꓛꓳ ꓫꓱꓽ ꓗꓴꓸ ꓡꓰ ꓫꓵ꓿ ꓙꓽ ꓜꓲꓼ ꓡꓰ ꓫꓵ꓿ ꓖꓳ ꓡꓱ ꓫꓵ ꓔꓯ ꓐꓯ ꓔꓬ ꓫꓵ꓿ ꓖꓳ ꓡꓱ ꓒꓬꓱꓼ ꓡ ꓠꓹ ꓟ ꓠꓬ ꓮ ꓡꓲ ꓕꓯꓽ ꓢꓲ ꓒꓬꓱꓼ ꓡ ꓓ꓿ ꓠꓬꓲꓽ ꓞꓲ ꓝꓲꓸ ꓟ ꓣꓱꓽ ꓠꓬ ꓡꓰ ꓐꓯ꓿ ꓕꓯ ꓬꓰ-ꓢꓴ ꓡꓰ ꓐꓯ ꓔ ꓥ꓿ ꓢꓲ ꓤ ꓒꓬꓱꓼ ꓡ ꓠꓹ ꓟ ꓕꓵꓼ ꓪ ꓖꓶ ꓔ ꓟ ꓮꓽ ꓙꓵ ꓟꓸ ꓖꓶ꓿ ꓕꓱ ꓡꓱ ꓐꓯˍ ꓥ꓿ ꓕꓵꓼ ꓪ ꓖꓶ ꓔ ꓟ ꓮꓽ ꓙꓵ ꓟꓸ ꓖꓶ꓿ ꓒꓵꓽ ꓛꓳ ꓗꓴꓸ ꓠꓹ ꓟ ꓐꓯ ꓫꓵꓽ ꓥ꓿ ꓕꓵꓼ ꓪ ꓮꓽ ꓙꓵ ꓒꓵꓽ ꓛꓳ ꓗꓴꓸ ꓠꓹ ꓟ ꓟꓸ ꓖꓶ ꓐꓯ ꓫꓵꓽ ꓥ꓿ ꓝꓲ ꓘꓶꓽ ꓥ ꓟꓽ ꓥ꓿ ꓕꓵꓼ ꓪ ꓕꓲ ꓘꓶꓽ ꓥ ꓥ ꓟꓸ ꓖꓶ ꓐꓯˍ ꓟ ꓕꓵꓼ ꓪ ꓕꓲ ꓘꓶꓽ ꓥ ꓫꓵꓽ꓿ ꓒꓵꓽ ꓛꓳ ꓗꓴꓸ ꓠꓹ ꓟ ꓟꓸ ꓖꓶ ꓕꓱ ꓡꓱ ꓐꓯ ꓫꓵꓽ꓿ ꓛꓳ ꓗꓴꓸ ꓠꓹ ꓟ ꓬꓰ ꓗꓴꓸ ꓠꓹ ꓟ ꓟꓸ ꓖꓶ꓿ ꓕꓱ ꓟ ꓠꓬ ꓬꓰ-ꓢꓴ ꓡꓰ ꓖꓶ ꓔ ꓟ ꓕꓵꓼ ꓪ ꓥ ꓫꓵꓽ꓿ ꓠꓬꓲꓸ ꓠꓬꓲ ꓥꓪ ꓠꓬ ꓦ ꓡꓱ ꓡ ꓠꓬ ꓫꓬꓼ ꓟꓲ ꓬꓰ ꓟꓽ ꓛꓴ ꓢꓯꓼ ꓟꓬ ꓝꓸ ꓟꓶ ꓡꓰꓳ ꓓꓳ꓿ ꓟꓸ ꓟꓲ ꓗꓪ ꓕꓱ ꓡꓱ ꓐꓯ ꓔ꓿ ꓦ ꓡꓱ ꓢꓴ ꓕꓲ ꓣꓳ ꓠꓬ ꓢꓲ ꓤ ꓒꓬꓱꓼ ꓡ ꓗꓪ ꓛꓲ ꓛꓳ ꓗꓴꓸ ꓫꓱꓽ ꓗꓴꓸ ꓦ ꓗꓪ ꓪꓴꓽ ꓓꓰ ꓢꓴ ꓒꓬꓱꓼ ꓡ ꓗꓪ ꓛꓲ ꓬꓰ-ꓢꓴ ꓡꓰ ꓐꓯ ꓔ ꓟ ꓟꓸ ꓟꓲ ꓞꓲ ꓫꓬ ꓔꓳ ꓗꓪ ꓙꓳ ꓟ ꓟꓸ ꓟꓲ ꓔꓯ ꓛꓳ ꓗꓴꓸ ꓠꓹ ꓟ ꓟꓸ ꓖꓶ ꓕꓱ ꓡꓱ ꓐꓯ ꓫꓵ꓿ ꓦ ꓡꓱ ꓢꓴ ꓐꓴ ꓛꓳ ꓟꓽ ꓗꓴꓸ ꓟ ꓫꓵ ꓑꓶꓸ ꓓꓴ ꓥ꓿ ꓟꓸ ꓖꓶ ꓟ ꓟꓽ ꓡꓳꓼ꓾ ꓟꓸ ꓖꓶ ꓟꓽ ꓡꓳꓼ꓾ ꓟꓸ ꓖꓶ ꓟꓽ ꓡꓳꓼ ꓕꓯ ꓟꓽ ꓙꓽ ꓜꓲꓼ꓾ ꓟꓽ ꓙꓽ ꓜꓲꓼ ꓕꓯ ꓟꓽ ꓢꓷꓸ꓾ ꓟꓽ ꓢꓷꓸ ꓕꓯ ꓛꓳ ꓟꓽ ꓗꓴꓸ꓿ ꓟꓽ ꓝꓲ ꓟꓵꓽ ꓗꓪ ꓡꓳꓽ ꓟꓲꓽ ꓟꓵꓽ ꓗꓪ ꓐꓯ ꓕꓯ ꓢꓷꓸ ꓠꓲꓹ ꓢꓪꓸ ꓟ ꓥ ꓞꓲ ꓔ꓾ ꓞꓲ ꓔ ꓢꓪꓸ ꓟ ꓕꓱ ꓟ ꓠꓬ ꓮꓽ ꓘꓶꓸ ꓗꓪ ꓫꓬꓹ ꓔ ꓫꓵꓽ ꓕꓲ ꓫꓵꓽ ꓥ ꓥ꓿ ꓮ ꓟꓬ ꓢꓳ ꓓ ꓥ ꓟꓲ ꓞꓲ ꓔ ꓕꓲ ꓔ ꓟ ꓗꓪ ꓛꓲ ꓡ ꓕꓯ ꓞꓰꓻ ꓘꓳ ꓡꓰ ꓖꓴ ꓕꓲ ꓖ ꓕꓲ ꓣꓳ ꓡꓰ ꓧꓪꓸ ꓡꓰ ꓫꓵꓽ꓿ ꓮ ꓕꓯ ꓞꓲ ꓔ ꓧꓪꓸ ꓡꓰ ꓢꓴ ꓐꓴ ꓠꓬ ꓡꓰ ꓓꓵꓽ ꓙ ꓐꓯ ꓕꓯ ꓥꓪ ꓠꓽ ꓗꓶꓸ ꓢꓷꓸ ꓡꓰꓳ ꓕꓱ ꓓꓵꓽ ꓙ ꓫꓵꓽ꓿ ꓧꓪꓸ ꓡꓰ ꓟꓽ ꓑꓶꓸ ꓓꓴ ꓮꓽ ꓗꓶꓸ ꓢꓷꓸ ꓡꓰ ꓟ ꓥ꓿ ꓟꓽ ꓥ ꓥ꓿ ꓟꓽ ꓧꓪꓸ ꓡꓰ ꓕꓲ ꓜꓴꓽ ꓟ ꓗꓷ ꓢꓷꓸ ꓔ ꓢꓴ ꓙꓳ ꓫꓵꓽ꓿ ꓖꓳ ꓡꓱ ꓖꓶ ꓟꓽ ꓧꓪꓸ ꓡꓰ ꓟ ꓥ ꓫꓵꓽ꓿ ꓮ ꓕꓯ ꓧꓪꓸ ꓡꓰ ꓢꓴ ꓕꓲ ꓜꓴꓻ ꓟ ꓗꓪ ꓙꓵꓽ ꓢꓷꓸ ꓡꓰ ꓫꓵꓽ ꓟꓽ ꓥ ꓫꓵꓽ꓿ ꓔꓯ ꓢꓳ ꓓꓯ ꓓꓴ ꓟꓬꓹ ꓙꓳ ꓢꓴ ꓫꓵꓽ꓿ ꓠꓬꓲꓸ ꓠꓬꓲ ꓬꓳ-ꓦ ꓡꓱ ꓗꓷ ꓕꓯ ꓥꓪ ꓠꓬ ꓙꓵꓽ ꓢꓷꓸ ꓡꓰꓳ꓾ ꓥꓪ ꓠꓬ ꓚꓬꓴ ꓟꓶ ꓡꓰꓳ꓾ ꓢꓲꓽ ꓫꓬ ꓕꓳ ꓶˍ ꓟꓲ ꓥꓪ ꓣꓱꓽ ꓟꓽ ꓛꓵ ꓐꓯ ꓕꓯ ꓟꓽ ꓥ ꓥ꓿ ꓟꓽ ꓢꓷꓸ ꓟꓽ ꓘꓶꓸ ꓙꓳ ꓥ꓿ ꓟꓽ ꓢꓷꓸ ꓧꓪꓽ ꓠꓯ ꓖꓳ ꓡꓱ ꓐꓯ ꓔꓬ ꓫꓵꓽ ꓥ꓿ ꓟꓸ ꓟꓲ ꓕꓱ ꓟ ꓠꓬ ꓠꓴ ꓕꓲ ꓟꓳꓽ ꓢꓴ ꓥ ꓟꓲ ꓢꓳ ꓖꓴ ꓟꓽ ꓓ꓾ ꓢꓷꓸ ꓖꓴ ꓟꓽ ꓓ꓿ ꓡꓯꓽ ꓫꓵ ꓢꓳ ꓡꓯꓽ ꓫꓵ ꓛꓳ ꓦ ꓗꓪ ꓡꓯꓽ ꓫꓵ ꓪꓴꓽ ꓡ꓿ ꓣꓳ ꓢꓯꓸ ꓔꓬ ꓔ ꓑꓳꓸ ꓢꓲ ꓒꓽ ꓔꓯ ꓟꓳꓻ ꓡꓰ ꓟ ꓖꓳ ꓕꓲ ꓠꓬꓲ ꓗꓪ ꓛꓲ ꓣꓳ ꓠꓬ ꓕꓱ ꓡꓱ ꓪꓴꓽ ꓡ ꓢꓲ ꓠꓬꓲ ꓢꓯꓼ ꓕꓵꓼ ꓠ ꓗꓹ ꓫꓵꓽ ꓥ꓾ ꓢꓷꓸ ꓡ ꓠ ꓗꓹ ꓫꓵꓽ ꓥ꓿ ꓦ ꓕꓲ ꓑꓳ ꓗꓪ ꓪꓴꓽ ꓡ ꓟ ꓕꓱ ꓟ ꓠꓬ ꓞꓳ ꓟꓳꓽ ꓐꓯˍ ꓟ ꓟꓽ ꓙꓳ ꓥ꓿ ꓦ ꓗꓪ ꓠꓬ ꓞꓳ ꓟꓳꓽ ꓟꓽ ꓙꓳ꓿ ꓪꓴꓽ ꓓꓰ ꓡ ꓟ ꓡꓰ ꓙꓳˍ ꓫꓵꓽ꓿ ꓟꓳꓽ ꓡꓰ ꓟꓽ ꓓ ꓫꓵꓽ꓿ ꓦ ꓗꓪ ꓢꓷꓸ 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 ꓖꓴ ꓡꓰ ꓢꓲ ꓠꓬꓲ ꓟꓳꓽ ꓡꓰ ꓫꓵꓽ ꓟꓽ ꓙꓳ ꓫꓵꓽ꓿ ꓧꓪꓽ ꓗꓳ ꓓꓱꓽ ꓗꓪ ꓐꓯ ꓠꓬ ꓟꓳꓽ ꓡꓰ ꓫꓵꓽ꓿ ꓟꓳꓽ ꓡꓰ ꓠꓬ ꓙꓳ ꓟꓲ ꓛꓬ ꓬꓲꓼ ꓙꓰ ꓠ ꓗꓹ ꓫꓵꓽ꓿ ꓦ ꓕꓲ ꓒꓳꓹ ꓗꓪ ꓐꓯˍ ꓟ ꓠꓬ ꓡꓯꓼ ꓫꓵ ꓢꓳ ꓠꓬ ꓡꓯꓼ ꓫꓵ ꓪꓴꓽ ꓡ꓾ ꓡꓯꓼ ꓫꓵ ꓢꓳ ꓠꓬ ꓡꓯꓼ ꓫꓵ ꓪꓴꓽ ꓡ ꓠꓬ ꓢꓷꓸ ꓓꓰ ꓡꓰˍ ꓟ ꓪꓴꓽ ꓓꓰ ꓡꓰˍ ꓟ ꓗꓪ ꓛꓲ ꓔꓯ ꓢꓲ ꓒꓽ ꓔꓯ ꓟꓳꓻ ꓡꓯꓽ ꓘꓳ ꓠꓬ ꓦ ꓗꓪ ꓪꓴꓽ ꓓꓰ ꓡꓰ ꓢꓴ ꓕꓱ ꓡꓱ ꓢꓲ ꓒꓬꓱꓼ ꓡ ꓫꓵꓽ꓿ ꓞꓳ ꓟꓳꓽ ꓟꓽ ꓒꓬꓱꓼ ꓡ ꓫꓵꓽ꓿ ꓖꓳ ꓡꓱ ꓠꓬꓲ ꓢꓲ ꓒꓽ ꓔꓯ ꓢꓷꓸ ꓡꓰˍ ꓟ ꓕꓲ ꓒꓳꓹ ꓗꓪ ꓠꓬ ꓟꓳꓽ ꓡꓰꓳ꓾ ꓥꓪ ꓠꓬ ꓮ ꓟꓶ ꓢꓳ ꓟꓽ ꓛꓲ ꓣꓳ ꓢꓷꓸ ꓖꓴ ꓡꓰ ꓐꓯˍ ꓟ ꓟꓽ ꓙꓳ꓿ ꓖꓳ ꓡꓱ ꓓꓵꓽ ꓙꓽ ꓢꓴ ꓠꓬ ꓟꓽ ꓢꓷꓸ ꓢꓴ ꓥ꓾ ꓢꓳ ꓠ ꓗꓹ ꓫꓵꓽ ꓥ꓿ ꓕꓲ ꓟꓳꓽ ꓢꓳ ꓡꓰ ꓢꓳ ꓖꓴ ꓟꓽ ꓓ꓿ ꓕꓲ ꓟꓳꓽ ꓥ ꓟꓲ ꓢꓷꓸ ꓖꓴ ꓟꓽ ꓓ꓿ ꓪꓴ-ꓢ ꓬꓲ ꓚꓰ ꓘꓶꓽ ꓠꓬ ꓮꓽ ꓟꓬꓹ ꓙꓳ ꓥ꓾ ꓣꓳ ꓟꓽ ꓙ ꓜꓲ ꓟ ꓟꓬ ꓟꓬꓹ ꓙꓳ꓿ ꓮꓽ ꓘꓶꓸ ꓠꓲꓹ ꓡꓱ ꓢꓲ ꓡꓯꓽ ꓫꓵ ꓢꓳ ꓠꓬ ꓡꓯꓽ ꓫꓵ ꓢꓷꓸ ꓡ ꓥꓳ꓿ ꓟꓽ ꓢꓳ ꓔꓬ ꓐꓷ ꓠꓬ ꓢꓷꓸ ꓔ ꓟ ꓡꓰ ꓟꓲ ꓡꓰ ꓫꓵꓽ ꓥ꓿ ꓟꓸ ꓟꓲ ꓠꓬ ꓟꓽ ꓵ ꓔꓬ ꓐꓷ ꓠꓬ ꓟꓲ ꓡꓰ ꓫꓵꓽ꓿ ꓟꓸ ꓟꓲ ꓠꓬꓲꓽ ꓢ ꓗꓳꓽ ꓢ ꓡꓰ ꓗꓳꓽ ꓢꓳ ꓔ ꓢꓲ ꓠꓬꓲ ꓟꓸ ꓟꓲ ꓚ ꓟꓽ ꓗꓴꓸ ꓢꓴ ꓟꓸ ꓟꓲ ꓟꓸ ꓚꓱꓹ ꓕꓲ ꓚꓱꓹ ꓤ ꓧꓶ ꓟꓽ ꓙꓳ ꓢꓴ ꓮꓽ ꓘꓶꓸ ꓙꓳ ꓥ ꓥ꓿ ꓮꓸ ꓫꓵ ꓑꓶꓸ ꓓꓴ ꓐꓯ ꓔꓯ ꓢꓳ ꓔ ꓔꓯ ꓥꓪ ꓢꓷꓸ ꓡꓳ ꓐꓯ ꓢꓲ ꓔꓲ ꓡꓳ ꓗꓷ ꓔ ꓫꓵꓽ ꓟꓽ ꓵ ꓔꓬ ꓫꓵꓽ꓿ ꓖꓳ ꓡꓱ ꓠꓬ ꓜꓻ ꓟꓽ ꓜꓽ ꓔꓬ ꓟ ꓦ ꓕꓲ ꓒꓳꓹ ꓗꓪ ꓜꓻ ꓟꓽ ꓜꓽ ꓔꓬ ꓟ ꓡꓰ ꓐꓰ ꓗꓹ ꓫꓵꓽ꓿ ꓣꓳ ꓟꓽ ꓙꓳ ꓟ ꓠꓬ ꓢꓴ ꓔꓯ ꓖꓶ ꓟꓽ ꓠ ꓫꓵꓽ꓿ ꓣꓳ ꓟꓽ ꓢꓷꓸ ꓟ ꓢꓴ ꓔꓯ ꓟꓸ ꓖꓶ ꓟꓽ ꓠ ꓫꓵꓽ꓿ ꓮ ꓕꓯ ꓟꓸ ꓟꓲ ꓗꓪ ꓟ ꓟꓽ ꓥ ꓫꓵꓽ ꓣꓳ ꓟꓽ ꓢꓷꓸ ꓟ ꓣꓳ ꓟꓽ ꓢꓳ ꓔ ꓫꓵꓽ ꓕꓲ ꓟꓸ ꓔꓬ ꓐꓯ ꓠꓬ ꓪꓴ-ꓢ ꓐꓯ ꓘꓶꓽ ꓟꓽ ꓗꓷ ꓡꓰ ꓫꓵꓽ꓿ ꓣꓳ ꓓꓵꓽ ꓙꓽ ꓟ ꓒꓬꓱꓼ ꓡ ꓫꓵꓽ꓿ ꓞꓳ ꓤ ꓡꓰ ꓚꓰꓼ ꓔ ꓟ ꓟꓸ ꓟꓲ ꓥ ꓬꓲ ꓗꓳ ꓟ ꓠꓬ꓿ ꓮ ꓡꓲ ꓣꓳ ꓠꓬ ꓦ ꓗꓪ ꓪꓴꓽ ꓡ ꓠ ꓗꓹ ꓥ꓾ ꓕꓲ ꓣꓳ ꓔꓱꓸ ꓔꓬ ꓓꓴ ꓟꓽ ꓥ꓾ ꓦ ꓡꓱ ꓢꓴ ꓐꓲ ꓙ ꓡꓯꓽ ꓘꓳ ꓠ ꓗꓹ꓾ ꓣꓱꓽ ꓙ ꓡꓯꓽ ꓘꓳ ꓠ ꓗꓹ꓾ ꓢꓯꓼ ꓖꓶ ꓡꓯꓽ ꓘꓳ ꓠ ꓗꓹ꓾ ꓟꓸ ꓖꓶ ꓡꓯꓽ ꓘꓳ ꓠ ꓗꓹ꓿ ꓮ ꓕꓯ ꓦ ꓡꓱ ꓢꓴ ꓠꓬ ꓛꓳ ꓠ ꓗꓹ꓾ ꓧꓳꓽ ꓢꓴ ꓠꓬ ꓧꓳꓽ ꓠ ꓗꓹ꓿ ꓮ ꓕꓯ ꓦ ꓗꓪ ꓪꓴꓽ ꓡ ꓢꓲ ꓠꓬꓲ ꓞꓳ ꓔꓲ ꓪꓴꓽ ꓓꓲ ꓢꓴ ꓕꓱ ꓡꓱ ꓒꓬꓱꓼ ꓡ ꓝꓲ ꓠ ꓗꓹ ꓥ ꓥ꓿ ꓟ ꓠꓯ ꓕꓲ-ꓟꓳ-ꓕꓲ-ꓪꓴ ꓠꓽ ꓠꓲ ꓮ ꓡꓲ ꓗꓹ ꓥ ꓐꓯ ꓕꓯ ꓬꓲ ꓐꓹ ꓐ ꓟ ꓠꓬ ꓦꓲ-ꓡꓲ ꓡ ꓞꓳ ꓥ ꓫꓵ꓿ ꓬꓲ ꓟꓹ ꓟ ꓟ ꓠꓲ ꓬꓴ-ꓔ ꓡ ꓞꓳ꓿ ꓮ ꓕꓯ ꓒꓳ-ꓡꓳ ꓧꓳꓽ ꓙꓰ ꓓꓴ ꓬꓰ ꓫꓵ ꓬꓲ ꓔꓯ ꓶꓼ ꓓꓳ ꓫꓱꓹ ꓓꓳ ꓟꓸ ꓖꓴ ꓗꓪ ꓧꓳꓽ ꓙꓰ ꓓꓴ ꓬꓰ ꓫꓵ꓿ ꓬꓲ ꓕꓱ ꓡꓱ ꓧꓳꓽ ꓙꓰ ꓕꓯ ꓠꓬ ꓬꓴ-ꓔ ꓡ ꓞꓳ ꓔꓬ ꓖꓴ ꓗꓷ ꓙꓰ ꓠ ꓗꓹ ꓫꓵ꓿ ꓐꓳ ꓞꓳ ꓔꓬ ꓖꓴ ꓗꓷ ꓙꓰ ꓫꓵ꓿ ꓮ ꓕꓯ ꓒꓳ-ꓡꓳ ꓚꓵ ꓚꓵ ꓐꓯ ꓕꓯ ꓒꓳ-ꓡꓳ ꓠꓬ ꓬꓴ-ꓔ ꓡ ꓞꓳ ꓔꓬ ꓖꓴ ꓟꓸ ꓓꓴ ꓠꓬ ꓟꓽ ꓥ ꓫꓵ꓿ ꓐꓶꓽ ꓞꓳ ꓔꓯ ꓡꓰ ꓟꓸ ꓠꓽ ꓟ ꓬꓲ ꓔꓯ ꓢꓲ ꓔ ꓥ ꓟꓲ ꓬꓲ ꓠꓬ ꓮ ꓡꓲ ꓗꓪ ꓛꓲ ꓥ ꓟꓲ ꓜꓲꓼ ꓓꓴ ꓬꓴ-ꓔ ꓡ ꓞꓳ ꓜꓲꓼ ꓦꓲ ꓗꓪ ꓧꓶꓸ ꓕꓯ ꓙꓰ ꓫꓵ꓿ ꓖꓳ ꓗꓪ ꓟꓸ ꓔꓯ ꓐꓶꓽ ꓬꓴ-ꓔ ꓡ ꓞꓳ ꓔꓯ ꓧꓶꓸ ꓕꓯ ꓟꓸ ꓬꓰ꓿ ꓮ ꓕꓯ ꓐꓶꓽ ꓞꓳ ꓔꓯ ꓟꓲ ꓟꓸ ꓬꓴ-ꓔ ꓡ ꓞꓳ ꓔꓯ ꓟꓲ ꓟꓸ ꓬꓰ ꓕꓯ ꓠꓬ ꓟꓽ ꓶꓻ ꓔ ꓐꓷ ꓠꓬ ꓬꓴ-ꓔ ꓡ ꓞꓳ ꓪꓴꓻ ꓟꓽ ꓘꓳ ꓣꓴ ꓡ ꓫꓵ꓿ ꓖꓳ ꓟ ꓑꓶꓸ ꓓꓴ ꓶꓻ ꓟ ꓗ ꓫꓵ ꓬꓲ ꓔꓯ ꓛꓳ ꓝꓲ ꓫꓵ꓿ ꓠꓲꓸ ꓐꓯ ꓢꓴ ꓔꓯ ꓟꓽ ꓐꓯ ꓔ ꓥ꓾ ꓕꓲ-ꓟꓳ-ꓕꓲ-ꓪꓴ ꓔꓯ ꓡꓰ ꓐꓯ ꓔ ꓫꓵ꓿ ꓕꓲ-ꓟꓳ-ꓕꓲ-ꓪꓴ ꓠꓬ ꓬꓲ ꓐꓰ ꓛꓳ ꓙꓰ ꓠ ꓗꓹ ꓟ ꓑꓶꓸ ꓓꓴ ꓬꓴ-ꓔ ꓡ ꓞꓳ ꓐꓱ ꓶ ꓛꓲ ꓕꓲ ꓓꓴ ꓟꓽ ꓗꓷ ꓡꓰ ꓠꓹ ꓟ꓾ ꓬꓴ-ꓔ ꓡ ꓞꓳ ꓐꓴ ꓡꓰ ꓘꓳ ꓣꓴ ꓡ ꓠꓹ ꓟ ꓶꓻ ꓟ ꓗ ꓫꓵ ꓬꓲ ꓔ ꓢꓲ ꓠꓬꓲ ꓧꓳꓽ ꓔꓯꓹ ꓙꓰ ꓫꓵ꓿ ꓮ ꓕꓯ ꓬꓰ ꓠ ꓗꓹ ꓥ ꓐꓯˍ ꓟ ꓕꓵꓼ ꓪꓽ ꓟꓲ ꓮ ꓗꓪ ꓡꓰ ꓟꓽ ꓟꓸ ꓔ ꓫꓵ ꓬꓰ꓿ ꓮ ꓕꓯ ꓖꓳ ꓡꓱ ꓬꓰˍ ꓟ ꓖꓶ ꓕꓲ-ꓟꓳ-ꓕꓲ-ꓪꓴ ꓔꓯ ꓡꓰ ꓐꓯ ꓔ꓾ ꓠꓲꓸ ꓐꓯ ꓢꓴ ꓔꓯ ꓟꓽ ꓐꓯ ꓔ꓿ ꓪꓴꓸ ꓡꓰ ꓠꓬꓲ ꓪꓴ-ꓢ ꓟꓬꓱꓽ ꓗꓪ ꓛꓲ ꓕꓲ ꓓꓴ ꓟꓽ ꓙꓳ ꓢꓴ ꓬꓴ-ꓔ ꓡ ꓞꓳ ꓐꓴˍ ꓟꓲ ꓘꓳ ꓣꓴˍ ꓟ ꓗꓪ ꓮꓸ ꓫꓵ ꓘꓶꓻ ꓡꓶꓽ ꓓꓴ ꓟꓽ ꓙꓳ ꓠꓹ ꓟ ꓐꓱ ꓶ ꓥ ꓕꓱ ꓡꓱ ꓡꓰ ꓐꓯ ꓠꓹ ꓥꓳ꓿ ꓖꓳ ꓟ ꓠꓬ ꓶꓻ ꓟ ꓬꓲ ꓡꓲꓽ ꓛꓳˍ ꓟ ꓥ꓿ ꓮ ꓕꓯ ꓚꓵ ꓚꓵ ꓐꓯ ꓕꓯ ꓬꓴ-ꓔ ꓡ ꓞꓳ ꓚꓵ ꓥꓳ ꓐꓯ ꓠꓬ ꓦꓰꓼ ꓠꓬꓲ ꓙꓳˍ ꓕꓯ ꓡꓰ ꓶꓻ ꓔ ꓠ ꓗꓹ ꓫꓵ꓿ ꓖꓳ ꓡꓱ ꓟꓲ ꓕꓲ-ꓟꓳ-ꓕꓲ-ꓪꓴ ꓬꓲ ꓐꓹ ꓐ ꓟ ꓠꓬ ꓐꓶꓽ ꓞꓳ ꓥ ꓟ ꓑꓶꓸ ꓓꓴ ꓬꓲ ꓔꓯ ꓟꓽ ꓶꓻ ꓖꓶ ꓔ ꓫꓵ꓿ ꓮ ꓕꓯ ꓒꓳ-ꓡꓳ ꓡꓰ ꓬꓲ ꓔꓯ ꓧꓳꓽ ꓙꓰ ꓕꓯ ꓬꓴ-ꓔ ꓡ ꓞꓳ ꓐꓴ ꓔꓯˍ ꓟꓲ ꓟꓸ ꓙꓰ ꓠ ꓗꓹ꓾ ꓬꓴ-ꓔ ꓡ ꓞꓳ ꓔꓬ ꓖꓴ ꓗꓪ ꓟꓲ ꓙꓰ ꓠ ꓗꓹ ꓟ ꓑꓶꓸ ꓓꓴ ꓘꓳ ꓣꓴ ꓗꓸ ꓘꓳꓽ ꓠꓹ ꓟ ꓐꓱ ꓶ ꓶꓻ ꓔ ꓖꓶˍ ꓥ ꓐꓯ ꓓꓴ ꓟ ꓕꓱ ꓡꓯꓼ ꓡꓰ ꓐꓯ ꓠꓹ ꓥꓳ꓿ ꓗꓳ ꓓꓱ ꓔꓬ ꓟ ꓗꓷ ꓠꓲ ꓕꓵꓼ ꓪ ꓕꓲ ꓟ ꓥ ꓥ꓿ ꓮ ꓕꓯ ꓗꓳ ꓓꓱ ꓔꓬ ꓟ ꓕꓵꓼ ꓪ ꓕꓲ ꓟ ꓖꓶ ꓔ ꓟ ꓠꓬ ꓬꓰ-ꓢꓴ ꓟꓽ ꓫꓵ ꓧꓶꓸ ꓕꓯˍ ꓟꓲ ꓗꓳ ꓓꓱ ꓔꓲꓹ ꓢꓲ ꓙꓳˍ ꓥ ꓥ꓿ ꓬꓳ-ꓦ ꓡꓰ ꓔꓲꓹ ꓖꓶˍ ꓟ ꓡꓰ ꓐꓰ ꓔꓲꓹ ꓢꓴ꓿ ꓮ ꓕꓯ ꓬꓳ-ꓦ ꓡꓰ ꓔꓲꓹ ꓔ ꓟ ꓗꓳ ꓓꓱ ꓔꓲꓹ ꓔ ꓟ ꓠꓽ ꓠꓲ ꓢꓯꓼ ꓟꓬ ꓝꓸ ꓟꓶ ꓠꓹ ꓟ ꓔꓲꓹ ꓔ ꓫꓵꓽ ꓟꓽ ꓥ꓿ ꓫꓴꓹ ꓣꓴ ꓟꓶ ꓠꓹ ꓟ ꓔꓲꓹ ꓔ ꓫꓵꓽ ꓖꓳ ꓟꓽ ꓥ꓿ ꓓꓵꓽ ꓙ ꓒꓳꓹ ꓡꓰ ꓡ ꓟ ꓬꓲ ꓢꓷꓸ ꓡꓰ ꓓꓴ ꓬꓲ ꓗꓸ ꓚꓵ ꓬꓰ ꓠꓹ ꓟ ꓔꓲꓹ ꓖꓶˍ ꓫꓵꓽ꓿ ꓮ ꓕꓯ ꓗꓸ ꓠꓯꓸ ꓬꓰ-ꓢꓴ ꓡꓰ ꓕꓵꓼ ꓪ ꓖꓶ ꓔ ꓟ ꓔꓲꓹ ꓪꓴꓸ ꓔꓴˍ ꓟ ꓠꓬ ꓝꓲ ꓓꓴ ꓕꓳ ꓶ ꓠꓬꓲꓽ ꓕꓱ ꓗꓪ ꓥ꓿ ꓢ ꓔꓴ ꓣꓳ ꓬꓲ ꓪꓴꓸ ꓦ ꓡꓱ ꓡ ꓢꓴ ꓢ ꓔꓴ ꓣꓳ ꓔꓯ ꓗꓳ ꓓꓱ ꓔꓲꓹ ꓖꓶˍ ꓡꓳ ꓐꓯˍ ꓟ ꓖꓳ ꓟ ꓗꓪ ꓠꓬ ꓒꓲ-ꓕꓱ ꓡꓰ ꓕꓵꓼ ꓪ ꓖꓶ ꓔ ꓟ ꓡꓰ ꓐꓰ ꓔꓲ ꓐꓯ ꓔ ꓥ ꓥ꓿ ꓵ ꓠꓬꓲ ꓡ ꓥ ꓝꓲ ꓓꓴ ꓕꓳ ꓶ ꓗꓪ ꓝꓲ ꓓꓴ ꓕꓳ ꓶ 2 ꓕꓱ 38 ꓝꓲꓸ ꓕꓱ ꓡꓱ ꓐꓯˍ ꓥ꓿ ꓒꓲ-ꓕꓱ ꓡꓰ ꓬꓲ ꓪꓽ ꓔꓯ ꓠꓴ ꓪꓽ ꓕꓲ ꓣꓳ ꓡꓰ ꓕꓲ ꓣꓳ ꓓꓵꓽ ꓙ ꓒꓳꓹ ꓬꓲꓼ ꓡ ꓢꓲ ꓝꓴꓲ ꓖ ꓖꓶ ꓟꓶ ꓠꓹ ꓟ ꓬꓰ-ꓢꓴ ꓙꓲ-ꓢꓴ ꓟꓬꓱ ꓗꓪ ꓐꓰ ꓖꓳ ꓓꓱ ꓔꓲ ꓠ ꓗꓹ ꓡꓳ꓿ ꓖꓳ ꓡꓱ ꓠꓬ ꓡꓯꓼ ꓫꓴ ꓫꓵꓽ ꓫꓬ ꓟ ꓦ ꓠꓴ ꓪꓽ ꓟꓶˍ ꓥꓳ꓿ ꓝꓴꓲ ꓖ ꓖꓶ ꓟꓶ ꓠꓹ ꓟ ꓔꓲ ꓠ ꓗꓹ ꓓꓴ꓾ ꓠꓴ ꓪꓽ ꓓꓵꓽ ꓙ ꓒꓳꓹ ꓬꓲꓼ ꓡ ꓢꓲ ꓔꓲ ꓠ ꓗꓹ ꓓꓴ꓾ ꓙꓲ-ꓢꓴ ꓟꓬꓱ ꓗꓪ ꓐꓰ ꓔꓲ ꓠ ꓗꓹ ꓖꓳ ꓕꓯ ꓠꓴ ꓪꓽ ꓠꓬ ꓡꓯꓼ ꓫꓴ ꓫꓵꓽ ꓫꓬ ꓟ ꓦ ꓟꓶˍ ꓥꓳ ꓕꓱ ꓡꓱ ꓐꓯˍ ꓥ꓿ ꓔꓲ ꓪꓴꓸ ꓔꓴ ꓟ ꓖꓳ ꓕꓲ ꓠꓬꓲ ꓥꓳ ꓥ꓿ ꓬꓰ-ꓢꓴ ꓟꓬꓱ ꓗꓪ ꓚꓳ ꓔꓲ ꓪꓴꓸ ꓔꓴ ꓟ ꓠꓬꓲꓸ ꓠꓬꓲ ꓗꓪ ꓛꓲˍ ꓟꓲ ꓣꓳ ꓕꓱ ꓡꓱ ꓔꓲ ꓔꓬ꓿ ꓮ ꓕꓯ ꓟ-ꓘꓳ ꓕꓳ ꓶ 16:16 ꓗꓪ ꓟꓲ ꓵ ꓠꓬꓲ ꓥ꓿ ꓬꓰ-ꓢꓴ ꓡꓰ ꓐꓯ ꓔ ꓟ ꓐꓯ ꓘꓶ ꓥꓳ ꓥ꓿ ꓟ-ꓘꓳ 16:16 ꓗꓪ ꓕꓱ ꓗꓪ ꓕꓱ ꓡꓱ ꓐꓯˍ ꓥ꓿ ꓙꓲ-ꓢꓴ ꓖꓳ ꓓꓱ ꓔꓲ ꓟꓶ ꓢꓴ ꓠꓽ ꓚꓬꓴ ꓟꓶˍ ꓥꓳ꓿ ꓟꓽ ꓙꓲ ꓢꓴ ꓠꓽ ꓚꓬ ꓒꓵꓽ ꓟꓶˍ ꓥꓳ꓿ ꓙꓲ-ꓢꓴ ꓖꓳ ꓓꓱ ꓔꓲ ꓢꓴ ꓠꓬ ꓚꓬꓴ ꓟꓶˍ ꓥꓳ꓿ ꓟꓽ ꓙꓲ ꓢꓴ ꓠꓬ ꓟꓽ ꓚꓬꓴ ꓟꓶ ꓓꓴ ꓥ꓿ ꓝꓮꓲ ꓬꓳ-ꓦ ꓕꓳ ꓶ ꓗꓪ ꓟꓲ ꓡꓳꓸ ꓠꓬꓲ ꓥ꓿ ꓬꓳ-ꓦ 5 ꓕꓱ꓾ ꓬꓳ-ꓦ 3 ꓕꓱ ꓗꓪ ꓬꓰ-ꓢꓴ ꓡꓰ ꓐꓯ ꓔ ꓟ ꓬꓳ-ꓦ 3 ꓕꓱ 3 ꓝꓲꓸ ꓗꓪ ꓕꓱ ꓡꓱ ꓐꓯˍ ꓥ꓿ ꓬꓰ-ꓢꓴ ꓡꓰ ꓬꓲ ꓔꓯ ꓥꓪ ꓔꓱꓹ ꓔꓱꓹ ꓠꓴ ꓔꓯ ꓐꓯ ꓖꓶˍ ꓠꓬꓲ ꓫꓬꓹ ꓦꓵ ꓔ ꓢꓴ ꓟꓽ ꓥ ꓠꓬꓲ ꓮꓽ ꓟˍ ꓟꓲ ꓪꓴ-ꓢ ꓗꓴꓷꓼ ꓟꓳꓻ ꓟꓽ ꓓ ꓐꓯ ꓖꓶˍ ꓡꓳ꓿ ꓮ ꓕꓯ 5 ꓝꓲꓸ ꓥ꓾ 5 ꓝꓲꓸ ꓗꓪ ꓕꓱ ꓡꓱ ꓐꓯˍ ꓥ꓿ ꓬꓰ-ꓢꓴ ꓡꓰ ꓒꓳꓹ ꓖꓶ ꓢꓲ ꓥꓪ ꓔꓱꓹ ꓔꓱꓹ ꓠꓴ ꓔꓯ ꓐꓯ ꓖꓶˍ ꓠꓬꓲ ꓮꓽ ꓟ ꓥ ꓟꓲ ꓬꓲꓻ ꓙꓬ ꓐꓰ ꓦ ꓡꓰ ꓟꓽ ꓦꓵ ꓔ ꓠꓬꓲ ꓪꓴ-ꓢ ꓗꓴꓷꓼ ꓗꓪ ꓓꓵꓽ ꓡꓰ ꓟꓽ ꓓ꓿ ꓕꓱ ꓟ ꓗꓪ ꓖꓳ ꓓꓱ ꓔꓬ ꓟ ꓔꓯ ꓐꓯ ꓔꓬ ꓥ꓿ ꓫꓬꓹ ꓦꓵ ꓐꓯˍ ꓟ ꓠꓬꓲ ꓦ ꓗꓪ ꓫꓬꓹ ꓦꓵ ꓟ ꓠꓬꓲ ꓖꓳ ꓓꓱ ꓔꓬ ꓟ ꓔꓯ ꓐꓯ ꓠꓬꓲ꓿ ꓪꓴꓸ ꓠꓬꓲ ꓕꓲ ꓐꓱ ꓠꓽ ꓠꓲ ꓖꓳ ꓓꓱ ꓔꓬ ꓟ ꓗꓪ ꓐꓰ ꓚꓬꓴ ꓟꓶˍ ꓟ ꓟꓽ ꓥ ꓕꓱ ꓡꓱ ꓐꓯ ꓠꓬꓲ꓿ ꓖꓳ ꓡꓱ ꓟꓲ ꓕꓱ ꓗꓪ ꓖꓳ ꓓꓱ ꓔꓲꓹ ꓕꓯ ꓚꓬꓴ ꓟꓶˍ ꓥꓳ ꓡꓰ ꓟꓽ ꓐꓯ ꓔ ꓥ꓿ ꓙꓲ ꓢꓲ ꓖꓳ ꓓꓱ ꓔꓲꓹ ꓢꓴ ꓕꓱ ꓡꓱ ꓐꓯ ꓠꓬꓲ꓿ ꓙꓲ ꓢꓲ ꓖꓳ ꓓꓱ ꓔꓬ ꓠꓬ ꓝꓴꓲ ꓖꓽ ꓖꓶ ꓟꓶˍ ꓥꓳ ꓙꓳ꓿ ꓝꓴꓲ ꓖꓽ ꓖꓶ ꓟꓶˍ ꓟ ꓡꓰ ꓟꓽ ꓞꓲ ꓢꓲꓽ ꓫꓬ ꓟ ꓦ ꓟꓶˍ ꓥꓳ ꓙꓳ꓿ ꓖꓳ ꓡꓱ ꓐꓯ ꓔ ꓠꓬ ꓡ ꓞꓳ ꓕꓲ ꓒꓳꓹ ꓗꓪ ꓟꓲ ꓓꓵꓽ ꓙ ꓛꓱ ꓡ ꓥ꓿ ꓟꓲ ꓠꓯ ꓕꓱ ꓟ ꓗꓪ ꓟꓽ ꓦꓵ ꓦꓵ ꓓꓵꓽ ꓡ ꓠ ꓟꓽ ꓠ꓾ ꓓꓵꓽ ꓡ ꓟꓽ ꓠ꓿ ꓬꓰ-ꓢꓴ ꓡꓰ ꓦꓵ ꓢꓲ ꓓꓵꓽ ꓡ ꓥ ꓥ꓿ ꓖꓳ ꓟ ꓡꓰ ꓐꓰ ꓪꓴ-ꓢ ꓗꓴꓷꓼ ꓗꓪ ꓟꓲ ꓟꓽ ꓦꓵ ꓦꓵ ꓓꓵꓽ ꓙꓰ ꓟꓽ ꓠ ꓐꓯ ꓠꓬꓲ꓿ ꓟꓽ ꓦꓵ ꓔ ꓐꓷˍ ꓠꓬ ꓪꓴ-ꓢ ꓗꓴꓷꓼ ꓟꓳꓻ ꓟꓽ ꓓ ꓠꓬꓲ꓿ ꓟꓽ ꓦꓵ ꓔ ꓐꓷˍ ꓠꓬ ꓪꓴ-ꓢ ꓗꓴꓷꓼ ꓗꓪ ꓓꓵꓽ ꓙꓰ ꓟꓽ ꓓ ꓠꓬꓲ꓿ ꓖꓳ ꓡꓱ ꓠꓬꓲ ꓦ ꓗꓪ ꓫꓬꓹ ꓦꓵˍ ꓟ ꓠꓬ ꓖꓳ ꓓꓱ ꓔꓲꓹˍ ꓟ ꓕꓱ ꓟ ꓔꓯ ꓐꓯ ꓫꓵ꓿ ꓙꓲ ꓢꓲ ꓔꓲꓹ ꓠ ꓗꓹ ꓫꓵ꓿ ꓮꓽ ꓔꓳ ꓔꓳ ꓔꓲꓹ ꓐꓯ ꓫꓵ ꓟꓽ ꓥ ꓫꓵ ꓥ꓿ ꓮꓽ ꓔꓳ ꓔꓳ ꓟꓽ ꓙꓲ ꓙꓲ ꓔꓬ ꓠꓬ ꓬꓲꓻ ꓙꓬ ꓢꓸ ꓔ ꓟ ꓕꓲ ꓡꓰ ꓥꓳ꓾ ꓗꓳ ꓓꓱ ꓞꓲꓽˍ ꓟ ꓕꓲ ꓡꓰ ꓛꓲˍ ꓥꓳ꓿ ꓖꓳ ꓡꓱ ꓟꓲ ꓙꓲ ꓢꓲ ꓗꓳ ꓓꓱ ꓔꓬ ꓠꓬ ꓕꓲ ꓗꓪ ꓐꓯ ꓕꓯ ꓚꓲꓸ ꓟꓶˍ ꓥꓳ꓿ ꓬꓰ-ꓢꓴ ꓡꓰ ꓐꓯ ꓔ ꓫꓵꓽ꓿ ꓮ ꓕꓯ ꓝꓴꓲˍ ꓟꓲ ꓖꓽ ꓖꓶ ꓟꓶˍ ꓥꓳ ꓙꓳ꓾ ꓢꓲꓽ ꓫꓬ ꓟ ꓦ ꓟꓲ ꓟꓶˍ ꓥꓳ꓿ ꓮ ꓟꓶ ꓕꓲ ꓐꓱ ꓠꓬ ꓮꓸ ꓫꓵ ꓑꓶꓸ ꓓꓴ ꓕꓱ ꓡꓱ ꓐꓯˍ ꓐꓯ ꓕꓯ ꓡꓯꓼ ꓐꓳ ꓔꓶꓸ ꓓꓴ ꓗꓪ ꓬꓰ-ꓢꓴ ꓐꓰ ꓕꓲ ꓪꓺꓼ ꓠꓬꓲꓽ ꓣꓳ ꓫꓬꓹ ꓥ ꓥ꓿ ꓬꓰ-ꓢꓴ ꓐꓰ ꓕꓲ ꓪꓺꓼ ꓠꓬꓲꓽ ꓣꓳ ꓫꓬꓹ ꓫꓵꓽ꓾ ꓠꓬꓲꓽ ꓣꓳ ꓡꓱꓸꓼ ꓠꓬ ꓞꓳ ꓘꓴꓽ ꓒ ꓥ ꓫꓵꓽ꓿ ꓮ ꓡꓲ ꓟꓲ ꓕꓲ ꓣꓳ ꓟ ꓠꓬ ꓬꓰ-ꓢꓴ ꓔꓯ ꓙꓲ꓾ ꓕꓲ ꓣꓳ ꓟ ꓬꓰ-ꓢꓴ ꓔꓯ ꓟꓽ ꓙꓲ ꓫꓵꓽ꓿ ꓙꓲ ꓢꓴ ꓕꓲ ꓣꓳ ꓟ ꓡꓰ ꓐꓯ ꓠꓬ ꓠꓴ ꓗꓴꓷꓼ ꓗꓪ ꓥꓪ ꓔꓯ ꓕꓽ ꓟꓲ ꓡꓰ ꓐꓯˍ ꓥ꓾ ꓠꓴ ꓪ ꓔꓲ ꓣꓱꓽ ꓡ ꓕꓯ ꓥꓪ ꓔꓯ ꓟꓲ ꓓꓵꓽ ꓙꓽ ꓔ ꓐꓯ ꓕꓯ ꓬꓰ-ꓢꓴ ꓡꓰ ꓐꓯˍ ꓟ ꓠꓬ ꓙꓲ ꓢꓴ ꓖꓳ ꓕꓲ ꓣꓳ ꓔꓯ ꓠꓬ ꓠꓬꓲꓸ ꓠꓬꓲ ꓠꓴ ꓐꓱ ꓥꓪ ꓠꓬ ꓒ-ꓣ-ꓓꓲ ꓗꓪ ꓙꓰˍ ꓥꓳ ꓕꓱ ꓡꓱ ꓐꓯˍ ꓥ꓿ ꓒ-ꓣ-ꓓꓲ ꓐꓯˍ ꓖꓳ ꓟ ꓠꓬ ꓦ ꓡꓱ ꓢꓴ ꓐꓴ ꓬꓲ ꓦ ꓔꓬ ꓖꓴ ꓪꓴꓽ ꓧꓶ ꓠꓽ ꓖꓴ ꓖꓳ ꓟ ꓔꓯ ꓐꓯˍ ꓫꓵꓽ꓿ ꓖꓳ ꓗꓪ ꓙꓰˍ ꓥꓳ ꓐꓯˍ ꓕꓯ ꓕꓱ ꓕꓲ ꓣꓳ ꓟ ꓗꓳ ꓓꓱꓽ ꓟꓽ ꓔꓲꓹ ꓦ ꓐꓯ ꓫꓵꓽ ꓠꓽ꓿ ꓮ ꓪꓽ ꓠꓬ ꓕꓱ ꓡꓱ ꓐꓯˍ ꓫꓵꓽ꓿ ꓖꓳ ꓡꓱ ꓟꓸ ꓢꓴ ꓠꓬ ꓮ ꓡꓲ ꓟꓲ ꓖꓳ ꓡꓱ ꓟꓸ ꓔꓬ ꓟ ꓠꓬ ꓟꓸ ꓟꓲ ꓔꓯ ꓜꓲ ꓟꓽ ꓙꓽ ꓜꓲꓼ ꓐꓯˍ ꓟ ꓐꓯ ꓓꓴ ꓟꓲ ꓙꓳˍ ꓫꓵꓽ꓿ ꓮꓸ ꓫꓵ ꓑꓶꓸ ꓓꓴ ꓥ ꓐꓯˍ ꓕꓯ ꓕꓱ ꓟ ꓔꓯ ꓔꓱꓹ ꓠꓬꓲ ꓥ꓿ ꓬꓰ-ꓢꓴ ꓫꓬꓹ ꓟ ꓔꓴ ꓗꓪ ꓐꓯ ꓡꓰ ꓥ꓿ ꓕꓱ ꓗꓪ ꓠꓯ ꓮꓸ ꓓꓯ ꓮ-ꓐ-ꓡ-ꓦ ꓐꓯ ꓡꓰ ꓥ꓿ ꓬꓲꓼ ꓠꓽ ꓗꓪ ꓚꓬꓴˍ ꓟꓲ ꓐꓯ ꓛꓴ ꓡꓰ ꓥ꓿ ꓮ ꓐꓱꓽ ꓔꓯˍ ꓟꓲ ꓐꓯ ꓛꓴ꓿ ꓪꓴꓸ ꓕꓲ ꓣꓳ ꓟ ꓠꓬ ꓮ ꓐꓱꓽ ꓥꓳ ꓥ꓿ ꓬꓰ-ꓢꓴ ꓠꓯꓸꓼ ꓗꓪ ꓪꓴ-ꓢ ꓔꓯ ꓙꓲ-ꓢꓴ ꓫꓵꓻ ꓢꓴ꓿ ꓮ ꓕꓯ ꓕꓲ ꓧꓳꓽ ꓟ ꓮ ꓐꓱꓽ ꓗꓪ ꓚꓬꓴ ꓮ-ꓐ-ꓡ-ꓦ꓾ ꓮ-ꓐ-ꓡ-ꓦ ꓗꓪ ꓚꓬꓴ ꓟꓳ-ꓫꓲ꓾ ꓟꓳ-ꓫꓲ ꓗꓪ ꓚꓬꓴ ꓕꓱ ꓡꓯꓼ ꓐꓳ ꓔꓶꓸ ꓓꓴ ꓗꓪ ꓬꓰ-ꓢꓴ ꓐꓰ ꓕꓲ ꓪꓺꓼ ꓫꓵꓽ ꓢꓴ ꓟ ꓕꓱ ꓟ ꓠꓯꓸꓼ ꓗꓪ ꓗꓳ ꓓꓱ ꓔꓲꓹ ꓦ ꓟꓽ ꓔꓲꓹ ꓦ꓾ ꓟꓳ-ꓫꓲ ꓗꓳ ꓓꓱ ꓔꓲꓹ ꓦ꓾ ꓮ-ꓐ-ꓡ-ꓦ ꓔꓲꓹ ꓦ꓾ ꓠꓳ-ꓪ ꓔꓲꓹ ꓦ꓾ ꓬꓲꓼ ꓠꓽ ꓟꓽ ꓫꓵ ꓫꓵ ꓓꓯ ꓢꓴ ꓬꓲ-ꓡꓲ-ꓬ ꓟꓽ ꓫꓵ ꓫꓵ ꓓꓯ ꓙꓰ ꓢꓴ ꓐꓴ ꓗꓳ ꓓꓱ ꓔꓲꓹ ꓦ ꓟꓽ ꓔꓲꓹ ꓦ꓿ ꓔꓲꓹ ꓠꓹ ꓟ ꓕꓵꓼ ꓪ ꓖꓶ ꓟꓽ ꓖꓶ ꓔ꓿ ꓮ ꓡꓲ ꓟꓲ ꓔꓲꓹ ꓠꓹ ꓟ ꓕꓵꓼ ꓪ ꓖꓶˍ ꓟ ꓠꓬ ꓬꓰ-ꓢꓴ ꓫꓵꓻ ꓢꓲ ꓢꓯꓸ ꓡ ꓗꓸ ꓠꓯ ꓟꓲ ꓠꓯ ꓗꓪ ꓟꓬ ꓠꓬꓲ ꓔꓬ 40 ꓠꓬꓲ꓾ ꓬꓰ-ꓢꓴ ꓠꓬ 40 ꓠꓬꓲ ꓔꓬ ꓢꓲ ꓠꓬꓲ ꓶꓼ ꓓꓳ ꓫꓱꓹ ꓓꓳ ꓚ ꓙꓰ꓿ ꓶꓼ ꓓꓳ ꓫꓱꓹ ꓓꓳ ꓔꓯ ꓘꓳ ꓣꓴ ꓢꓴ ꓔꓯ ꓠꓬꓲ ꓐꓹ ꓐ ꓮ ꓐꓲ ꓢꓲꓽ ꓫꓬ ꓟ ꓦ ꓟꓲ ꓗꓪ ꓐꓰ ꓗꓳ ꓓꓱ ꓔꓲꓹ ꓖꓶ ꓐꓯˍ ꓟ ꓕꓵꓼ ꓪ ꓖꓶ ꓔ ꓫꓵꓽ꓿ ꓮ ꓕꓯ ꓕꓵꓼ ꓪ ꓕꓱ ꓟ ꓣꓱꓽ ꓪꓴꓸ ꓔꓴ ꓟ ꓠꓬ ꓮ ꓡꓲ ꓕꓯ ꓥ꓿ 50 ꓠꓬꓲ ꓑꓮꓲ ꓗꓪ ꓢꓲꓽ ꓫꓬ ꓟ ꓦ ꓡ ꓟ ꓖꓳ ꓕꓲ ꓠꓬꓲ ꓬꓰ-ꓢꓴ ꓟꓴꓽ ꓗꓪ ꓓꓯ ꓙꓰ ꓗꓸ ꓠꓯꓸ 10 ꓠꓬꓲ꓾ 50 ꓠꓬꓲ ꓕꓱ ꓟ ꓗꓪ ꓚꓳ ꓢꓲꓽ ꓫꓬ ꓟ ꓦ ꓡ ꓕꓲ ꓠꓬꓲ ꓗꓪ ꓚꓳ ꓒꓲ-ꓕꓱ ꓡꓰ ꓶꓼ ꓓꓳ ꓫꓱꓹ ꓓꓳ ꓚ ꓪꓴꓸ ꓔꓴ ꓢꓲ ꓠꓬꓲ ꓡ ꓞꓳ 3000 ꓣꓳ ꓔꓯ ꓟꓲ ꓗꓳ ꓓꓱ ꓔꓲꓹ ꓖꓶ ꓗꓷ ꓫꓵꓽ꓿ ꓮ ꓕꓯ ꓖꓳ ꓕꓲ ꓠꓬꓲ ꓗꓪ ꓐꓰ ꓗꓳ ꓓꓱ ꓔꓲꓹ ꓩꓴ ꓡ ꓟ ꓠꓬ ꓠꓬꓲꓸ ꓠꓬꓲ ꓗꓪ ꓛꓲˍ ꓟꓲ ꓔꓲꓹ ꓔꓯ ꓟ ꓠꓬ ꓙꓲ-ꓢꓴ ꓬꓲ ꓕꓵꓼ ꓪ ꓥ ꓫꓵꓽ꓿ ꓖꓳ ꓡꓱ ꓠꓬꓲ ꓕꓵꓼ ꓪ ꓕꓱ ꓟ ꓠꓬꓲ ꓬꓯꓼ ꓟꓲ ꓓ ꓟꓽ ꓬꓯꓼ ꓟꓲ ꓓ ꓛꓳꓺ ꓟꓲ ꓓ ꓟꓽ ꓛꓳꓺ ꓟꓲ ꓓ ꓥ ꓟꓽ ꓥ꓿ ꓟꓽ ꓥ꓿ ꓛꓳ ꓠ ꓗꓹ ꓫꓵꓽ꓿ ꓙꓲ-ꓢꓴ ꓕꓵꓼ ꓪ ꓥ ꓫꓵꓽ꓿ ꓶꓼ ꓓꓳ ꓫꓱꓹ ꓓꓳ ꓚꓬ ꓠꓹ ꓟ ꓖꓶ ꓕꓵꓼ ꓪ ꓥ ꓫꓵꓽ꓿ ꓐꓹ ꓐ ꓮ ꓐꓲ ꓢꓲꓽ ꓫꓬ ꓟ ꓦ ꓟꓲ ꓗꓪ ꓐꓰ ꓔꓲꓹ ꓖꓶ ꓠꓹ ꓟ ꓖꓶ ꓕꓵꓼ ꓪ ꓥ ꓫꓵꓽ꓿ ꓮ ꓕꓯ ꓔꓲꓹ ꓖꓶ ꓢꓴ ꓔꓯ ꓟꓸ ꓟꓲ ꓟꓸ ꓖꓶ ꓢꓴ ꓒꓵꓽ ꓛꓳ ꓗꓴꓸ ꓠꓹ ꓟ ꓬꓰ-ꓢꓴ ꓡ ꓗꓪ ꓛꓲ ꓟꓸ ꓖꓶ ꓠꓹ ꓟ ꓟꓲ ꓕꓵꓼ ꓪ ꓖꓶ ꓔ ꓫꓵꓽ꓿ ꓮ ꓕꓯ ꓖꓳ ꓟ ꓡꓰ ꓐꓰ ꓬꓰˍ ꓟ ꓠꓬ ꓟꓽ ꓛꓬ ꓡꓰ ꓕꓵꓼ ꓪ ꓔꓯ ꓒꓵꓽ ꓛꓳ ꓔꓬ ꓟ ꓥ꓿ ꓖꓳ ꓡꓱ ꓠꓬꓲ ꓖꓳ ꓓꓱ ꓔꓲꓹ ꓟꓽ ꓛꓲ ꓐꓯˍ ꓟ ꓠꓬ ꓞꓳ ꓤ ꓓꓵꓽ ꓙ ꓚꓱꓹ ꓥ꓿ ꓕꓱ ꓕꓲ ꓣꓳ ꓟꓽ ꓔꓲꓹ ꓔ ꓐꓯˍ ꓟ ꓟꓲ ꓬꓲ ꓗꓷ ꓫꓵꓽ ꓡꓱ ꓗꓪ ꓕꓲ ꓡꓶꓸ ꓢꓴ ꓔꓯ ꓬꓲ ꓟꓽ ꓙꓽ ꓜꓲꓼ ꓟ ꓑꓶꓸ ꓓꓴ ꓥ꓿ ꓗꓳ ꓫꓵꓽ ꓡꓱ ꓕꓲ ꓡꓱꓸ ꓟ ꓟꓽ ꓡꓰ ꓟꓽ ꓔꓲꓹ ꓗꓷ ꓔ꓿ ꓖꓳ ꓡꓱ ꓟꓲ ꓬꓲ-ꓢꓷ-ꓡꓰ ꓐꓴ ꓫꓵꓽ ꓣꓱꓽ ꓡꓴꓽ ꓐꓱ ꓗꓪ ꓗꓳꓸ ꓡ ꓟ ꓔꓯ ꓠꓬ ꓖꓳ ꓓꓱ ꓔꓲꓹ ꓟ ꓔꓯ ꓔꓯꓺ ꓔ ꓥ꓿ ꓖꓳ ꓕꓯ ꓘꓶꓽ ꓫꓵꓽ ꓡꓱ ꓗꓪ ꓶˍ ꓟ ꓗ ꓫꓵ ꓛꓳ ꓗꓷ ꓢꓴ ꓐꓴ ꓔꓯ ꓟꓲ ꓖꓳ ꓓꓱ ꓔꓲꓹ ꓟ ꓔꓯ ꓔꓯꓺ ꓔ ꓥ꓿ ꓠꓬꓲꓸ ꓠꓬꓲ ꓣꓳ ꓘꓶꓽ ꓫꓵꓽ ꓫꓵꓽ ꓗꓪ ꓠꓬ ꓙꓲ-ꓢꓴ ꓕꓵꓼ ꓪ ꓔꓯ ꓛꓳ ꓢꓴ ꓔꓲꓹ ꓠ ꓗꓹ ꓥ꓿ ꓙꓲ-ꓢꓴ ꓔꓲꓹ ꓢꓴ ꓠꓬ ꓚꓬꓴ ꓟꓶˍ ꓥꓳ꓾ ꓝꓴꓲ ꓟꓲ ꓖꓽ ꓖꓶ ꓟꓶˍ ꓥꓳ꓾ ꓢꓲꓽ ꓫꓬ ꓟ ꓦ ꓟꓲ ꓟꓶˍ ꓥꓳ ꓐꓯˍ ꓟ ꓠꓬ ꓟꓸ ꓟꓲ ꓗꓪ ꓙꓳˍ ꓥ ꓥ꓿ ꓖꓳ ꓡꓱ ꓠꓬꓲ ꓕꓱ ꓟ ꓔꓯ ꓣꓳ ꓙꓲ-ꓢꓴ ꓠꓬꓲ ꓛꓳ ꓠ ꓗꓹ ꓥ ꓥ꓿ ꓮ ꓙꓬ ꓟꓲ ꓖꓳ ꓡꓱ ꓪꓽ ꓘꓴ ꓡꓯ ꓥ꓿ ꓥꓪ ꓠꓴꓽ ꓔꓯ ꓠꓲꓹ ꓠꓵ ꓢꓴ ꓥꓪ ꓠꓴꓽ ꓐꓹ ꓐ ꓠꓴ ꓔꓯ ꓫꓸ ꓟꓳ꓿ ꓠꓬꓲꓸ ꓠꓬꓲ ꓥꓪ ꓠꓴꓽ ꓠꓴ ꓐꓯ ꓘꓶꓽ ꓗꓪ ꓐꓰ ꓢꓳ ꓠꓹ ꓟ ꓬꓲ ꓙꓲ ꓘꓴꓽ ꓣꓴ ꓟꓶˍ ꓠꓬꓲ ꓠꓬꓲꓸ ꓠꓬꓲ ꓥꓪ ꓠꓴꓽ ꓢꓳ ꓗꓷ ꓟ ꓟꓸ ꓟꓲ ꓔꓯ ꓥꓪ ꓠꓴꓽ ꓠꓲꓹ ꓟ ꓗꓪ ꓚꓲ ꓔ ꓢꓲ ꓠꓬꓲ ꓢꓲꓽ ꓫꓬ ꓟ ꓦ ꓥꓪ ꓠꓴꓽ ꓠꓯꓸꓼ ꓗꓪ ꓓꓯꓹ ꓢꓲ ꓟꓬ ꓠꓬꓲꓸ ꓙ ꓜꓲꓼ ꓡꓰ ꓠꓹ ꓟ ꓥꓪ ꓠꓴꓽ ꓔꓯ ꓠꓴ ꓡꓰ ꓬꓲꓼ ꓠꓬꓲꓸ ꓖꓶ ꓡꓯ ꓟꓸ ꓖꓶ ꓑꓱꓹ ꓖꓶ ꓡꓯ꓿ ꓖꓳ ꓡꓱ ꓢꓲ ꓠꓬꓲ ꓘꓴ ꓜꓲ ꓞꓳ ꓗꓪ ꓟ ꓢꓲ ꓤ ꓐꓴ ꓕꓲ ꓣꓳ ꓡꓰ ꓕꓲ ꓣꓳ ꓥ ꓟꓲ ꓦ ꓗꓪ ꓪꓴꓽ ꓡ ꓢꓲ ꓠꓬꓲ ꓢꓲ ꓒꓽ ꓠꓴ ꓔꓯ ꓟꓬꓽ ꓠꓬꓲ ꓕꓲ ꓡꓰ ꓝꓲ ꓧꓳꓽ ꓢꓴ ꓐꓴ ꓥ ꓟꓲ ꓕꓲ ꓕꓲ ꓡꓰ ꓡꓯꓼ ꓫꓴ ꓔꓯ ꓛꓳ ꓢꓲ ꓧꓳꓽ ꓐ ꓡ ꓝꓲ꓿ ꓮꓽ ꓟ ꓔꓯ ꓡꓯꓼ ꓫꓴ ꓮ ꓡꓲ ꓫꓵꓽ ꓖꓶ ꓔ ꓠꓬ ꓘꓴ ꓜꓲ ꓞꓳ ꓐꓱ ꓶ ꓣꓱꓽ ꓢꓲ ꓠꓬꓲ ꓘꓴ ꓜꓲ ꓞꓳ ꓔꓯ ꓟꓬꓽ ꓠꓬꓲ ꓪꓴꓽ ꓡ ꓟꓴ ꓡ ꓝꓲ꓿ ꓠꓴ ꓠꓯꓸꓼ ꓗꓪ ꓶꓼ ꓙꓳ ꓫꓱꓹ ꓙꓳ ꓝꓲ꓿ ꓬꓰ-ꓢꓴ ꓟꓲ ꓗꓪ ꓐꓰ ꓓꓰꓽˍ ꓥꓳ꓿ ꓬꓲ ꓒꓬꓹ ꓝꓲ꓿